ꓘꓳ ꓫꓵꓽ ꓧꓪ ꓧꓪ ꓠꓬꓲ ꓟꓲ ꓘꓳ ꓪꓴꓸ ꓬꓲ ꓪꓴꓸ ꓗꓪ ꓪꓴ-ꓢ ꓡꓰ ꓣꓳ ꓔꓯ ꓡꓳꓹ ꓙ ꓢꓲ ꓠꓬꓲ ꓕꓱ ꓡꓱ ꓐꓰ ꓗꓳꓹ ꓪ ꓝꓸ ꓠꓬꓲ ꓪꓴ-ꓢ ꓔꓯ ꓫꓸ ꓟꓳ꓿ ꓟꓲ ꓠꓯ ꓕꓱ ꓟ ꓠꓯꓸꓼ ꓗꓪ ꓜꓲꓼ ꓦꓲ ꓗꓪ ꓜꓲꓼ ꓟꓽ ꓪ ꓟ ꓪꓴ-ꓢ ꓔꓯ ꓫꓱꓸ ꓖꓶ ꓟꓽ ꓪ ꓟ ꓬꓲ ꓟꓸ ꓟꓲ ꓠ ꓠꓹ ꓟꓽ ꓪ ꓟ ꓛꓳꓽ ꓒꓯꓹ ꓛꓳꓽ ꓜꓽ ꓐꓰ ꓕꓲ ꓪꓺꓼ ꓕꓲ ꓛꓳꓼ ꓜꓲꓻ ꓡꓯꓽ ꓘꓳ ꓟꓽ ꓠ ꓟ ꓐꓯ ꓡꓲ ꓐꓯ ꓖꓴ ꓟꓽ ꓓ ꓖꓳ ꓡꓱ ꓙꓳˍ ꓥꓳ꓿ ꓪꓽ ꓘꓴ ꓬꓲꓼ ꓗꓪ ꓙꓰ ꓠꓲꓹ ꓫꓵˍ ꓟꓲ ꓙꓰ ꓪ ꓟꓽ ꓓ꓿ ꓮꓽ ꓙꓵ ꓢꓴˍ ꓐꓰ ꓟꓴ ꓡꓯꓽ ꓘꓳ ꓠꓲꓹ ꓫꓵˍ ꓟꓲ ꓟꓴ ꓡꓯꓽ ꓘꓳ ꓟꓽ ꓓ ꓟ ꓦꓬꓼ ꓠꓬꓲ ꓕꓱ ꓡꓱ ꓙꓳˍ ꓥꓳ꓿ ꓖꓳ ꓡꓱ ꓥ ꓟꓲ ꓪꓴ-ꓢ ꓡꓰ ꓣꓳ ꓔꓯ ꓠꓬꓲꓸ ꓟꓲ ꓗꓪ ꓛꓲ ꓕꓱ ꓡꓱ ꓪꓴ-ꓢ ꓔꓯ ꓫꓱꓸ ꓖꓶ ꓠꓹ ꓟ ꓜꓲꓼ ꓦꓲ ꓗꓪ ꓜꓲꓼ ꓐ ꓡ ꓠꓹ ꓟ ꓪꓴ-ꓢ ꓬꓲꓻ ꓙ ꓠꓬꓲ ꓫꓸ ꓟꓳ꓿ ꓖꓳ ꓡꓱ ꓠꓬꓲ ꓦꓬꓼ ꓠꓬꓲ ꓙꓵꓹ ꓕꓱ ꓟ ꓠꓽ ꓫꓸ ꓠꓯ ꓪꓯꓼ ꓠꓬꓲ ꓧꓪ ꓡꓰ ꓧꓪ ꓟꓴ ꓟꓽ ꓓꓻ ꓫꓵꓽ ꓦꓬꓼ ꓠꓬꓲ ꓗꓳꓸ ꓡ ꓗꓴ ꓥ꓿ ꓖꓳ ꓡꓱ ꓠꓬꓲ ꓙꓲꓻ ꓙꓳˍ ꓕꓯ ꓠꓽ ꓟꓽ ꓓ ꓟꓽ ꓢ ꓟꓽ ꓘꓶꓻ ꓡꓶꓽ ꓠꓬ ꓮ ꓡꓲ ꓥ ꓟꓲ ꓕꓲ ꓠꓲꓹ ꓕꓲ ꓪꓽ ꓪꓴ-ꓢ ꓔꓯ ꓫꓱꓸ ꓖꓶˍ ꓟ ꓗꓪ ꓥ ꓟꓲ ꓢꓯꓼ ꓕꓽ ꓐ ꓡꓰ ꓝꓲ꓿ ꓟꓽ ꓥ ꓕꓯ ꓠꓬ ꓮ ꓟꓶ ꓫꓸ ꓠꓯ ꓪ ꓠꓬꓲ ꓢꓲ ꓠꓲ ꓠꓴ ꓦꓬꓼ ꓙꓳ ꓕꓲ ꓘꓶꓹ ꓕꓽ ꓓꓴ ꓥꓪꓽ ꓞꓲ ꓑꓯꓸ ꓗꓪ ꓙꓳ ꓓꓴ ꓟꓽ ꓓ ꓐꓯ ꓓꓴ ꓟ ꓙꓵꓽ ꓗ ꓟ ꓔꓶ ꓡ ꓕꓽ ꓠꓽ ꓠꓴ ꓮꓽ ꓔꓲ ꓗꓪ ꓢꓲꓽ ꓙꓬ ꓟ ꓫꓵꓻ ꓡ ꓟꓲ ꓟꓽ ꓪ ꓡ꓿ ꓖꓳ ꓡꓱ ꓗꓹ ꓟ ꓑꓶꓸ ꓓꓴ ꓣꓳ ꓬꓲ ꓙꓲꓻ ꓙꓳˍ ꓕꓯ ꓟꓽ ꓙꓽ ꓖꓴ ꓠꓹ ꓟ ꓘꓶꓻ ꓧꓪꓸ ꓛꓲ ꓓꓴ ꓬꓰ ꓡꓯ ꓐꓯ ꓓꓴ ꓕꓲ ꓢꓯꓼ ꓖꓶ ꓠꓲꓹ ꓫꓸ꓿ ꓖꓳ ꓟ ꓡꓰ ꓟꓽ ꓞꓲ ꓘꓳ ꓫꓵꓽ ꓠꓯꓸꓼ ꓗꓪ ꓛꓲ ꓡ ꓕꓯ ꓣꓳ ꓓꓵꓽ ꓙꓽ ꓠꓬꓲ ꓣꓳ ꓜꓴꓻ ꓔꓲ ꓗꓪ ꓔꓬ ꓢꓴ ꓠꓬ ꓮ ꓡꓲ ꓥ ꓟꓲ ꓜꓶꓻ ꓟ ꓠꓬ ꓔꓱꓹ ꓫꓵ ꓗꓪ ꓛꓲ ꓖꓴ ꓫꓬꓼ ꓓꓰꓽ ꓔꓲ ꓥꓳ ꓟꓽ ꓥ꓿ ꓠꓴ ꓠꓬꓲ ꓢꓯꓸ ꓔꓯ ꓘꓴꓻ ꓓꓵꓽ ꓙˍ ꓡ꓿ ꓠꓴ ꓗꓴꓸ ꓞꓲ ꓘꓳꓼ ꓛꓲ ꓓꓻ ꓥ ꓠꓴ ꓢꓯꓸ ꓔꓬ ꓐ ꓡ ꓥꓳ ꓐꓰ ꓓꓵꓽ ꓙˍ ꓡ꓿ ꓕꓱ ꓡꓱ ꓔ ꓪꓳ ꓫꓵꓽ ꓥ ꓪ꓿ ꓕꓱ ꓡꓱ ꓔ ꓪꓳ ꓑꓶꓸ ꓓꓴ ꓣꓳ ꓜꓶꓻ ꓢ ꓞꓲ ꓡꓲ ꓞꓲ ꓕꓲ ꓙꓳ ꓟ ꓥꓪꓽ ꓞꓲ ꓛꓲ ꓡ ꓕꓽ ꓠꓽ ꓬꓲ ꓔꓱꓽ ꓫꓵ ꓛꓲ ꓣꓳ ꓟ ꓢ ꓞꓲ ꓡꓲ ꓞꓲ ꓥꓪꓽ ꓞꓲ ꓛꓲ ꓡ ꓕꓽ ꓠꓽ ꓥꓪꓽ ꓞꓲ ꓥꓳ ꓐꓯ ꓠꓴ ꓕꓲ ꓦꓬꓼ ꓘꓳꓼ ꓢꓯꓸ ꓔꓬ ꓥꓳ ꓐꓯ ꓬꓲ ꓔꓲ ꓫꓵˍ ꓥꓳ꓿ ꓫꓵꓽ ꓞꓲ ꓘꓳꓼ ꓥꓳ ꓐꓯ ꓬꓲ ꓢ ꓞꓲ ꓥꓪꓽ ꓘꓳꓼ ꓥꓪ ꓠꓬ ꓬꓲ ꓔꓲ ꓫꓵˍ ꓥꓳ꓿ ꓕꓱ ꓡꓱ ꓔ ꓤ ꓣꓳ ꓜꓶꓻ ꓟ ꓕꓱ ꓡꓱ ꓕꓱ ꓡꓱ ꓖꓰ ꓠꓬꓹ ꓟ ꓤ ꓟꓶ ꓠꓬꓲ ꓠꓯꓸꓼ ꓗꓪ ꓣꓳ ꓥ ꓟꓲ ꓦ ꓦ ꓕꓲ ꓔꓬ ꓢꓲ ꓠꓲ ꓦꓬꓼ ꓠꓬꓲ ꓟ ꓔꓳ ꓗꓳꓸ ꓬꓲ ꓥꓳ ꓐꓯ ꓠꓬ ꓫꓸ ꓠꓯ ꓪ ꓠꓬꓲ ꓛꓲ ꓡ ꓕꓲ ꓠꓬꓲ ꓟ ꓢꓲ ꓠꓽ ꓙ ꓖꓳ ꓫꓵˍ ꓟꓲ ꓮꓽ ꓔꓳ ꓮ ꓣꓳ ꓠꓲꓹ ꓘꓪ ꓟꓽ ꓫꓵˍ ꓟꓲ ꓮꓽ ꓔꓳ ꓗꓷ ꓡꓰ ꓡ ꓗꓴ ꓥ꓿ ꓠꓬꓲ ꓟꓲ ꓣꓳ ꓙꓻ ꓡꓯꓽ ꓘꓳ ꓠꓲꓹ ꓫꓵˍ ꓟ ꓪꓴ-ꓢ ꓬꓲ ꓟꓸ ꓟꓲ ꓠꓬ ꓙꓲ ꓡꓱꓸ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥ꓿ ꓙꓲ ꓡꓱꓸ ꓐꓯˍ ꓟ ꓠꓬ ꓧꓪꓽ ꓙꓲ ꓟ ꓬꓲ ꓕꓴ ꓕꓴ ꓫꓵꓻ ꓢꓲ ꓠꓲ ꓬꓲ ꓡꓱꓸ ꓥ ꓠꓬ ꓮꓸ ꓙꓬ ꓗꓷ ꓠ ꓔ ꓡ꓾ ꓥ ꓠꓬ ꓕꓱ ꓗꓪ ꓧꓪꓽ ꓞꓷꓹ ꓗꓷ ꓠ ꓔ ꓡ꓾ ꓛꓱꓼ ꓡꓱꓼ ꓙꓲ ꓗꓷ ꓠ ꓔ ꓡ꓾ ꓮꓽ ꓠꓱ ꓗꓪ ꓠꓬ ꓪꓰꓸ ꓗ ꓫꓬꓹ ꓟꓽ ꓗꓴꓸ ꓠꓱꓸ ꓡꓯꓼ ꓐꓰ ꓓꓰꓽ ꓫꓬꓹ ꓗꓴꓸ ꓥ꓿ ꓠꓱꓸ ꓡꓯꓼ ꓐꓰ ꓟ ꓠꓬ ꓮꓽ ꓘꓶꓸ ꓟꓯꓻ ꓚꓳ ꓖꓶ ꓡꓲꓽ ꓥ꓿ ꓖꓳ ꓠꓬꓲ ꓬꓲ ꓪꓽ ꓕꓲ ꓖ ꓖ ꓓꓵꓽ ꓓꓳ ꓙꓰˍ ꓕꓯ ꓟꓯꓻ ꓚꓳ ꓓꓴ ꓟ ꓠꓽ ꓠꓲ ꓧꓪꓽ ꓙꓲ ꓡꓵꓸ ꓐꓯˍ ꓟ ꓮ ꓣꓳ ꓟ ꓬꓲ ꓕꓴ ꓕꓴ ꓫꓵꓻ ꓢꓲ ꓠꓲ ꓥꓪꓸ ꓡꓽ ꓫꓵ ꓡꓰ ꓫꓵꓻ ꓬꓲ ꓕꓴ ꓕꓴ ꓫꓵꓻ ꓢꓲ ꓧꓶꓽ ꓢꓲ ꓠꓲ ꓮꓸ ꓙꓰ ꓟꓽ ꓓꓵꓽ ꓡ ꓠ ꓬꓲ ꓡꓽ ꓧꓳꓹ ꓝꓲꓸ ꓢꓲ ꓠꓲ ꓪꓴꓸ ꓡꓰ ꓟꓯꓼ ꓚꓳꓸ ꓫꓵꓽ ꓮꓸ ꓛꓲ ꓗꓳ ꓓꓱꓽ ꓟ ꓮ ꓣꓳ ꓗꓳ ꓓꓱꓽ ꓟ ꓬꓲ ꓧꓪꓽ ꓟ ꓮꓽ ꓙꓵ ꓣꓴ ꓩꓴ ꓪꓴ ꓢꓲ ꓬꓲ ꓗꓪ ꓙꓲꓽ ꓟ ꓬꓲ ꓕꓴ ꓕꓴ ꓬꓰ ꓢꓲ ꓠꓲ ꓕꓱ ꓡꓱ ꓬꓲꓻ ꓙꓬ ꓗꓷ ꓥ꓾ ꓧꓪꓽ ꓞꓷꓹ ꓗꓷ ꓥ꓾ ꓕꓱ ꓡꓱ ꓙꓵꓻ ꓗꓷ ꓥ꓾ ꓕꓱ ꓡꓱ ꓔꓳꓸ ꓫꓬꓹ ꓐꓷ ꓙꓲ ꓡꓵꓸ ꓐꓯˍ ꓟ ꓠꓬ ꓖꓳ ꓡꓱ ꓫꓵꓽ ꓔꓯ ꓐꓯ ꓔꓬ ꓥ꓿ ꓟ-ꓕꓲ 9 ꓕꓱ 17 ꓝꓲꓸ ꓗꓪ꓾ ꓟ-ꓕꓲ ꓕꓳ ꓶ 9 ꓕꓱ 17 ꓝꓲꓸ꓾ ꓕꓱ ꓡꓱ ꓙꓵꓻ ꓫꓵꓻˍ ꓟꓲ ꓧꓪꓽ ꓙꓲ ꓡꓵꓸ ꓐꓲꓽ ꓗꓪ ꓧꓳꓽ ꓗꓷ ꓢꓴ ꓟꓽ ꓙꓳ꓿ ꓟꓽ ꓥ ꓠꓬ ꓧꓪꓽ ꓙꓲ ꓡꓵꓸ ꓐꓶꓽ ꓡꓰ ꓢꓲ ꓕꓱ ꓡꓱ ꓙꓵꓻˍ ꓟꓲ ꓧꓳꓸ ꓡꓰˍ ꓥꓳ꓿ ꓧꓪꓽ ꓙꓲ ꓡꓵꓸˍ ꓟꓲ ꓐꓬ ꓡꓰˍ ꓥꓳ꓿ ꓕꓱ ꓡꓱ ꓙꓵꓻ ꓫꓵꓼ ꓠꓽ ꓧꓪꓽ ꓙꓲ ꓡꓵꓸ ꓫꓵꓼ ꓗꓪ ꓧꓳꓽ ꓗꓷˍ ꓠꓬ ꓠꓬꓲꓽ ꓫꓵꓽ ꓡꓱꓸꓼ ꓟꓽ ꓐꓬ ꓡꓰ ꓐꓯ ꓖꓶˍ ꓡꓳ꓿ ꓠꓬꓲꓸ ꓟꓲ ꓬꓰ-ꓢꓴ ꓔꓬ ꓟ ꓦꓬꓼ ꓠꓬꓲ ꓗꓪ ꓮꓽ ꓘꓶꓸ ꓣꓱꓽˍ ꓟ ꓠꓬ ꓕꓱ ꓡꓱ ꓙꓵꓻ ꓥ꓿ ꓢꓶꓹ ꓢꓶꓽ ꓬꓲꓻ ꓮ ꓔꓯ ꓢꓶꓹ ꓢꓶꓽ ꓬꓲꓻ ꓕꓱ ꓟ ꓠꓽ ꓠꓲ ꓟꓶ ꓫꓵ ꓫꓵ ꓦ ꓐ ꓛꓳꓽ ꓟ ꓛꓲ ꓦ ꓐ ꓡꓲꓸ ꓟ ꓛꓲ ꓛꓬꓻ ꓗꓷ ꓥꓳ ꓐꓯ ꓠꓬ ꓙꓲ ꓒꓶꓽ ꓒꓬꓱꓼ ꓡꓳ ꓫꓵꓽ ꓥ꓿ ꓬꓲꓼ ꓡ ꓪꓴꓸ ꓡ ꓟꓯꓹ ꓡ ꓕꓱ ꓡꓱ ꓔꓳꓸ ꓫꓵꓽ ꓥ꓿ ꓖꓳ ꓡꓱ ꓥ ꓟꓲ ꓦ ꓐ ꓕꓲ ꓟ ꓛꓲ ꓥ ꓠꓬ ꓕꓲ ꓠꓬꓲꓽ ꓠꓽ ꓛꓲ ꓠꓽ ꓢꓶꓹ ꓢꓶꓽ ꓬꓲꓻ ꓕꓱ ꓡꓱ ꓫꓵꓽ ꓕꓱ ꓡꓱ ꓢꓶꓽ ꓪꓴꓽ ꓬꓲꓻ ꓥ꓿ ꓮ ꓡꓲ ꓟꓽ ꓗ ꓡ ꓮꓽ ꓘꓶꓸ ꓓꓳ ꓠꓽ ꓮꓽ ꓘꓶꓸ ꓓꓳ ꓙꓲ ꓕꓱ ꓡꓱ ꓔꓳꓸ ꓫꓵꓽ ꓥ ꓪ꓿ ꓬꓰ-ꓢꓴ ꓓꓳꓽˍ ꓟ ꓖꓳ ꓕꓲ ꓫꓵꓽ ꓠꓬ ꓟꓽ ꓣꓱꓽ ꓡ ꓟ ꓕꓲ ꓫꓵꓽ ꓟ ꓓꓳ ꓥ꓿ ꓕꓱ ꓡꓱ ꓙꓲ ꓠꓽ ꓕꓱ ꓡꓱ ꓙꓲ ꓥꓳ꓿ ꓖꓳ ꓡꓱ ꓥ ꓟꓲ ꓟꓽ ꓛꓵꓽ ꓡꓰˍ ꓟ ꓬꓲ ꓫꓵꓽ ꓟ ꓓꓳꓻ ꓫꓵꓽ꓿ ꓒ-ꓡꓲ-ꓢꓷ ꓐꓴ ꓓꓳꓽˍ ꓟ ꓠꓬ ꓙ ꓟꓶ ꓤ ꓜꓽ ꓛꓬ ꓢꓲ ꓠꓲ ꓠꓬ ꓢꓶꓽ ꓡꓲ ꓢꓲꓽ ꓢꓲ ꓗ ꓡ ꓓꓴ ꓫꓵꓽ ꓟ ꓳꓸ ꓟ ꓠꓬ ꓬꓲ ꓡꓵꓽ ꓟ ꓪꓴꓸ ꓡꓰ ꓥ ꓟ ꓑꓶꓸ ꓓꓴ ꓣꓳ ꓗꓳ ꓓꓵꓽ ꓔꓲꓹ ꓗꓷ ꓢꓴ ꓣꓳ ꓦ ꓔꓯ ꓐꓯˍ ꓟ ꓠꓬ ꓙꓲ ꓐꓬꓱ ꓙꓲ ꓪꓴꓸ ꓗꓷ ꓕꓽ ꓓꓳ ꓬꓲ ꓚ ꓗꓪ ꓠꓳꓽ ꓞꓹ ꓟ ꓕꓽ ꓜꓽ ꓐꓯˍ ꓟ ꓡꓰ ꓐꓰ ꓬꓲꓼ ꓡ ꓟ ꓟꓯꓹ ꓟꓯꓹ ꓗ ꓡ ꓟ ꓔꓯ ꓥ ꓥ ꓗ ꓡ ꓟ ꓠꓲ ꓕꓽ ꓣꓱꓽ ꓐꓯˍ ꓟ ꓬꓲ ꓟꓸ ꓟꓲ ꓥ ꓐꓷ꓿ ꓕꓲ ꓗꓪ ꓙꓲ ꓡꓵꓸ ꓗꓪ ꓡꓳꓸ ꓠꓬ ꓕꓯ ꓙꓲ ꓡꓵꓸ ꓬꓲ ꓫꓵꓼ ꓗꓪ ꓠꓬ ꓕꓱ ꓡꓱ ꓙꓲ ꓬꓲ ꓫꓵꓼ ꓟ ꓗꓶ ꓠ ꓔ ꓥ꓿ ꓪꓴꓸ ꓕꓽ ꓢꓲ ꓠꓲ ꓟꓽ ꓐꓬ ꓡꓰ ꓙꓳ꓿ ꓧꓪꓽ ꓙꓲ ꓡꓵꓸ ꓟ ꓠꓽ ꓬꓲ ꓫꓵꓼ ꓖꓽ ꓖꓽ ꓫꓬꓹ ꓢꓲ ꓠꓲ ꓕꓱ ꓡꓱ ꓙꓲ ꓟ ꓬꓲ ꓐꓲꓽ ꓟ ꓗꓷ ꓐꓯ ꓠꓬ ꓬꓲ ꓢꓯꓼ ꓟ ꓒꓴꓽ ꓡ ꓢꓲ ꓠꓲ ꓧꓪꓽ ꓙꓲ ꓡꓵꓸ ꓟ ꓐꓶꓽ ꓬꓰ ꓥ ꓙꓳ꓿ ꓖꓳ ꓡꓱ ꓥ ꓟ ꓑꓶꓸ ꓓꓴ ꓬꓲ ꓡꓵ ꓗꓪ ꓠꓬ ꓬꓲ ꓡꓵ ꓗꓷ꓾ ꓧꓪꓽ ꓙꓲ ꓡꓵꓸ ꓐꓲꓽ ꓗꓪ ꓠꓬ ꓕꓱ ꓡꓱ ꓙꓲ ꓟ ꓬꓲ ꓡꓵ ꓟ ꓗꓷ꓾ ꓕꓱ ꓡꓱ ꓙꓲ ꓫꓵꓼ ꓗꓪ ꓠꓬ ꓧꓪꓽ ꓙꓲ ꓡꓵꓸ ꓫꓵꓼ ꓗꓪ ꓠꓬ ꓕꓱ ꓡꓱ ꓙꓲ ꓫꓵꓽ ꓟ ꓪꓴꓸ ꓗꓪ ꓗꓷ ꓐꓰ ꓣꓳ ꓔꓯ ꓕꓱ ꓡꓱ ꓟꓸ ꓩꓴ ꓡ ꓐꓷ꓿ ꓕꓱ ꓡꓱ ꓗꓽ ꓟ ꓑꓶꓸ ꓓꓴ ꓠꓬꓲꓸ ꓟꓲ ꓧꓪꓽ ꓙꓲ ꓡꓱꓸ ꓟ ꓠꓬ ꓗꓳ ꓓꓱꓽ ꓟ ꓥꓳ꓿ ꓣꓳ ꓮꓽ ꓙꓵ ꓢꓴ ꓠꓬ ꓠꓴ ꓡꓰ ꓕꓲ ꓙꓲ ꓡꓱꓸ ꓥ ꓡꓰ ꓕꓲ ꓙꓲ ꓡꓱꓸ ꓗꓳ ꓓꓱꓽ ꓟ ꓠꓬ ꓧꓪꓽ ꓙꓲ ꓡꓱꓸ ꓐꓯˍ ꓟ ꓠꓬ ꓧꓪꓽ ꓗꓳ ꓓꓱꓽ ꓠꓬꓲꓸ ꓟꓲ ꓣꓳ ꓗꓳ ꓓꓱꓽ ꓕꓱ ꓟ ꓥ ꓪ ꓐꓰ ꓙꓽ ꓜꓲꓼ ꓠꓽ ꓔ ꓡꓳ ꓟ ꓥ ꓪ꓿ ꓛꓱꓼ ꓡꓱꓼ ꓙꓲ ꓠꓬ ꓫꓵꓽ ꓥ ꓡ ꓐꓯ ꓕꓯ ꓛꓱꓼ ꓡꓱꓼ ꓙꓲ ꓠꓬ ꓪꓴ-ꓢ ꓐꓯ ꓘꓶ ꓥ꓿ ꓪꓴ-ꓢ ꓐꓯ ꓘꓶ ꓐꓰ ꓢꓲꓽ ꓫꓬ ꓟ ꓠꓬ ꓕꓲ ꓟ ꓥꓳ꓿ ꓪꓴ-ꓢ ꓬꓲ ꓐꓯ ꓘꓶ ꓔꓯ ꓠꓬ 2 ꓕꓲ-ꓟꓳ-ꓕꓲ-ꓪꓴ ꯊꓳ ꓶ 3 ꓕꓱ 16 ꓝꓲꓸ ꓗꓪ ꓡꓳꓸ ꓠꓬ ꓕꓯ ꓢꓲꓽ ꓫꓬ ꓕꓳ ꓶ ꓮꓽ ꓙꓵ ꓟ ꓔꓯ ꓠꓬ ꓪꓴ-ꓢ ꓢꓯꓼ ꓦ ꓧꓳꓽ ꓔ ꓥ ꓐꓯꓳ ꓡꓯ꓿ ꓪꓴ-ꓢ ꓦ ꓧꓳꓽ ꓔ ꓙꓳ ꓟꓸ ꓟꓲ ꓑꓶ ꓪꓴ-ꓢ ꓐꓯ ꓘꓶ ꓔꓯ ꓖꓳ ꓕꓯ ꓠꓬ ꓪꓴ-ꓢ ꓬꓲ ꓦ ꓠꓬ ꓣꓳ ꓠꓯꓸꓼ ꓗꓪ ꓔꓬ꓿ ꓢꓲꓽ ꓫꓬ ꓟ ꓦ ꓐꓯˍ ꓟ ꓠꓬ ꓪꓴ-ꓢ ꓐꓯ ꓘꓶ꓾ ꓪꓴ-ꓢ ꓐꓯ ꓘꓶ ꓐꓯˍ ꓟꓲ ꓢꓲꓽ ꓫꓬ ꓟ ꓳꓸ ꓟ ꓠꓬ ꓕꓲ ꓔꓼ ꓔꓼ ꓕꓲ ꓣꓳ ꓫꓵꓽ ꓥ ꓪ꓿ ꓘꓶꓽ ꓥꓳ ꓐꓯ ꓕꓱ ꓡꓱ ꓖꓶ ꓘꓶꓽ ꓠꓸ ꓢꓲꓽ ꓫꓬ ꓟ ꓦ ꓐꓰ ꓪꓴ-ꓢ ꓐꓯ ꓘꓶ ꓖꓶ ꓐꓱꓽ ꓠꓸ ꓖꓳ ꓡꓱ ꓖꓶ ꓕꓲ ꓟ ꓕꓲ ꓜꓱꓽ ꓬꓲ ꓜꓱꓽ ꓬꓲ ꓜꓱꓽ ꓬꓲ ꓜꓱꓽ ꓖꓰ ꓕꓲ ꓣꓳ ꓫꓵꓽ ꓐꓯ ꓘꓶ ꓕꓲ ꓟ ꓥ ꓐꓷ꓿ ꓪꓴ-ꓢ ꓐꓯ ꓘꓶ ꓠꓴ ꓠꓯꓸꓼ ꓗꓪ ꓙꓳ ꓢꓲ ꓠꓲ ꓪꓴ-ꓢ ꓐꓯ ꓘꓶ ꓐꓯˍ ꓟ ꓡꓰ ꓐꓰ ꓠꓴ ꓒꓵꓽ ꓛꓳˍ ꓠꓬ ꓪꓴ-ꓢ ꓦ ꓠꓴ ꓠꓯꓸꓼ ꓗꓪ ꓐꓲ ꓞꓹ ꓟ ꓥꓳ꓿ ꓪꓴ-ꓢ ꓐꓯ ꓘꓶ ꓔꓯ ꓟꓽ ꓛꓳˍ ꓠꓬ ꓢꓲꓽ ꓫꓬ ꓟ ꓟꓲ ꓠꓴ ꓠꓯꓸꓼ ꓗꓪ ꓟꓽ ꓓꓯ ꓕꓱ ꓡꓱ ꓡꓺꓳ ꓫꓵꓽ ꓥ ꓐꓷ꓿ ꓖꓳ ꓡꓱ ꓥ ꓟ ꓑꓶꓸ ꓓꓴ ꓧꓪꓽ ꓙꓲ ꓡꓱꓸ ꓬꓲ ꓫꓵꓼ ꓐꓯˍ ꓟ ꓠꓬ ꓠꓬꓲꓸ ꓟꓲ ꓦ ꓡꓱ ꓢꓴ ꓔꓯ ꓐꓯ ꓥ꓿ ꓦ ꓡꓱ ꓢꓴ ꓠꓬ ꓠꓲ-ꓗꓳ-ꓓꓲ-ꓟꓴ ꓔꓯ ꓬꓰ-ꓢꓴ ꓡꓰ ꓐꓯ ꓖꓶˍ ꓟ ꓔꓯ ꓓꓵꓽ ꓙ ꓠꓬꓲ ꓬꓳ-ꓦ ꓕꓳ ꓶ 3 ꓕꓱ 3 ꓝꓲꓸ 5 ꓝꓲꓸ ꓗꓪ ꓮ ꓟ ꓡꓰ ꓦꓵꓻ ꓔ ꓟ ꓠꓬ ꓧꓪꓽ ꓥ ꓡꓳ꓿ ꓮ ꓟ ꓡꓰ ꓦꓵꓻ ꓔ ꓟ ꓠꓬ ꓪꓴ-ꓢ ꓗꓴꓷꓼ ꓗꓪ ꓓꓵꓽ ꓡꓰ ꓟꓽ ꓓ꓿ ꓖꓳ ꓡꓱ ꓠꓬꓲ ꓠꓴ ꓠꓬ ꓝꓮꓲ ꓕꓲ ꓧꓪꓹ ꓦꓵꓻ ꓢꓲꓽ ꓠ ꓔ ꓡꓳ ꓐꓰ ꓐꓯ ꓖꓶˍ ꓕꓯ ꓠꓲ-ꓗꓳ-ꓓꓲ-ꓟꓴ ꓓꓵꓽ ꓙ ꓟꓶ ꓡꓰꓳ꓿ ꓮ ꓡꓲ ꓦꓵꓻ ꓠ ꓢꓰꓽ꓿ ꓬꓰ-ꓢꓴ ꓡꓰ ꓟꓸ ꓖꓶ ꓡ ꓕꓲ ꓬꓲꓻ ꓙꓬ ꓠꓬꓲꓽ ꓦ ꓡꓰ ꓦꓵ꓾ ꓬꓲꓻ ꓙꓬ ꓐꓰ ꓦ ꓡꓰ ꓦꓵ ꓔ ꓢꓴ ꓟꓽ ꓥ ꓠꓬ ꓪꓴ-ꓢ ꓗꓴꓷꓼ ꓗꓪ ꓓꓵꓽ ꓡꓰ ꓟꓽ ꓓ ꓐꓰ ꓠꓲ-ꓗꓳ-ꓓꓲ-ꓟꓴ ꓔꓯ ꓕꓱ ꓡꓱ ꓐꓯ ꓖꓶˍ꓿ ꓳ ꓡꓱ ꓠꓬꓲ ꓬꓲꓻ ꓙꓬ ꓐꓯˍ ꓟ ꓠꓬ ꓐꓹ ꓐ ꓮ ꓐꓲ ꓢꓲꓽ ꓫꓬ ꓟ ꓟꓲ ꓗꓪ ꓐꓰ ꓠꓬꓲꓸ ꓟꓲ ꓗꓪ ꓚꓴꓸ ꓠꓬ ꓥꓪ ꓠꓬ ꓪꓴ-ꓢ ꓡ ꓞꓳ ꓬꓰˍ ꓥꓳ꓿ ꓪꓴ-ꓢ ꓬꓲ ꓡꓬꓽ ꓡꓰ ꓝꓲˍ ꓠꓬ ꓖꓳ ꓡꓱ ꓠ ꓠꓹ ꓥꓳ꓿ ꓪꓴ-ꓢ ꓐꓯ ꓘꓶ ꓔꓯ ꓡꓰ ꓠ ꓠꓹ ꓥꓳ ꓐꓯ ꓢꓲ ꓠꓲ ꓗꓳ ꓓꓱ ꓔꓲꓹ ꓔ ꓕꓲ ꓠꓬꓲ ꓟ ꓠꓬ ꓦ ꓡꓰ ꓦꓵꓻ ꓟ ꓥ ꓡꓳ꓿ ꓬꓲꓻ ꓙꓬ ꓡꓰ ꓦꓵꓻ ꓟ ꓥ ꓡꓳ꓿ ꓖꓳ ꓕꓯ ꓠꓬ ꓬꓲꓻ ꓙꓬ ꓡꓰ ꓗꓳ ꓓꓱ ꓔꓲꓹ ꓗꓷ ꓗꓸ ꓠꓯꓸ ꓠꓬ ꓢꓲꓽ ꓫꓬ ꓟ ꓡꓰ ꓠꓴ ꓔꓯ ꓓꓵꓽ ꓙ ꓛꓲ ꓡ ꓝꓲˍ ꓟ ꓪꓴ-ꓢ ꓐꓯ ꓘꓶ ꓗꓪ ꓠꓴ ꓛꓳ ꓫꓱꓽ ꓬꓰˍ ꓟ ꓠꓬ ꓦ ꓡꓰ ꓦꓵꓻ ꓟ ꓥ ꓪ꓿ ꓖꓳ ꓡꓱ ꓥ ꓟ ꓑꓶꓸ ꓓꓴ ꓙꓲꓻ ꓡꓱꓸ ꓫꓵꓼ ꓠꓬꓲꓸ ꓟꓲ ꓣꓳꓽ ꓙꓵꓽ ꓗꓳ ꓓꓱ ꓔꓲꓹ ꓔ ꓢꓴ ꓠꓬ ꓙꓲꓻ ꓡꓱꓸ ꓫꓵꓼ ꓓꓰꓽ ꓥ ꓪ꓿ ꓬꓲ ꓐꓲꓽ ꓟꓽ ꓥ꓾ ꓬꓲ ꓫꓵꓼ ꓥꓳ꓿ ꓮꓽ ꓙꓵ ꓬꓲ ꓫꓵꓼ ꓓꓰꓽ ꓥ ꓪ꓿ ꓟꓽ ꓦ ꓡꓱ ꓢꓴ ꓠꓬ ꓙꓲ ꓡꓱꓸ ꓐꓲꓽ ꓥ ꓪ꓿ ꓬꓰ-ꓢꓴ ꓔꓯ ꓟꓽ ꓘꓳ ꓣꓴ ꓢꓴ ꓖꓳ ꓓꓱ ꓟꓽ ꓔꓲꓹ ꓢꓴ ꓟꓽ ꓫꓬꓹ ꓦꓵ ꓢꓴ ꓠꓬ ꓙꓲ ꓡꓱꓸ ꓬꓲ ꓐꓲꓽ ꓥ꓿ ꓠꓬꓲ ꓟꓲꓽ ꓙꓲ ꓡꓱꓸ ꓫꓵꓼ ꓗꓪ ꓞꓳ ꓙꓳ ꓢꓴ ꓔꓯ ꓟꓳꓻ ꓡꓳꓸ ꓠꓬ ꓕꓯ ꓙꓲ ꓡꓱꓸ ꓫꓵꓼ ꓗꓪ ꓠꓬ ꓕꓱ ꓡꓱ ꓙꓲ ꓬꓲ ꓫꓵꓼ ꓧꓳꓽ ꓠ ꓔ ꓥ ꓐꓯˍ ꓟ ꓖꓳ ꓡꓱ ꓧꓳꓽ ꓔꓬ ꓢꓴ ꓔꓯ ꓡꓳꓸ ꓠꓬ ꓕꓯ ꓮꓽ ꓠꓱ ꓗꓪ ꓟ ꓡꓱ-ꓔꓲ-ꓬ꓾ ꓡꓱ-ꓔꓲ-ꓬ ꓐꓯˍ ꓟ ꓕꓲ ꓦꓲ ꓔꓯ ꓡꓳꓸ ꓟꓳ ꓓ꓿ ꓝꓲ ꓓꓴ 16 ꓕꓱ 15 ꓝꓲꓸ ꓗꓪ꓾ ꓝꓲ ꓓꓴ 16 ꓕꓱ 15 ꓝꓲꓸ ꓗꓪ ꓕꓱ ꓡꓱ ꓐꓳ ꓔ ꓡꓳ꓿ ꓬꓲˍ ꓐꓰ ꓬꓲ ꓕꓲ ꓦꓲ ꓢꓴ ꓖꓳ ꓓꓱ ꓔꓲꓹ ꓟꓶ ꓗꓷ ꓠꓬ ꓬꓲ ꓡꓰ ꓥꓪ ꓠꓴꓽ ꓔꓯ ꓥꓪ ꓠꓬ ꓢꓲ ꓒꓽ ꓔꓯ ꓙꓲ-ꓢꓴ ꓕꓲ ꓣꓳ ꓥꓳ ꓐꓰ ꓠꓴ ꓪꓽ ꓚꓬꓹ ꓔ ꓠꓬ ꓥꓪ ꓦꓲ ꓗꓪ ꓔꓬ ꓡꓯ ꓐꓰ ꓟꓽ ꓓ ꓟꓽ ꓢ ꓓꓰꓽˍ ꓠꓬꓲ ꓥꓪ ꓠꓴꓽ ꓠꓬ ꓬꓲ ꓦꓲ ꓗꓪ ꓔꓬ ꓗꓷꓳ꓿ ꓒꓳ-ꓡꓳˍ ꓐꓰ ꓫꓵꓻ-ꓡ ꓒꓲ-ꓡꓲ-ꓒꓲ ꓗꓪ ꓙꓰˍ ꓕꓯ ꓠꓲ ꓛꓵꓽ ꓟ ꓟꓶ ꓪꓽ ꓢꓴ ꓤ ꓟꓶ ꓤ ꓶꓻ ꓡꓯꓼ ꓬꓰ ꓟ ꓞꓳ ꓐꓳ ꓓꓽ ꓟ ꓕꓲ ꓟ ꓕꓷ ꓬꓯꓼ ꓕꓷ ꓡ ꓗꓪ ꓐꓰ ꓡ ꓢꓴ ꓕꓲ ꓣꓳ ꓙꓳˍ ꓐꓷ꓿ ꓮ ꓘꓶꓸ ꓒꓵꓹ ꓫꓵꓽ ꓪꓰ ꓜꓲ ꓟꓶ ꓪꓴꓽ ꓢꓴ ꓤ ꓟꓶ ꓤ ꓞꓳ ꓐꓳ ꓟ ꓕꓲ ꓟ ꓙꓳˍ꓿ ꓒꓳ-ꓡꓳ ꓡꓰ ꓶꓼ ꓓꓳ ꓫꓱꓹ ꓓꓳ ꓟꓸ ꓖꓶˍ ꓕꓯ ꓬꓰ-ꓢꓴ ꓔꓯ ꓘꓳ ꓣꓴ ꓗꓷꓳ꓿ ꓐꓹ ꓐ ꓐꓰ ꓢꓲꓽ ꓫꓬ ꓟ ꓟꓲ ꓗꓪ ꓐꓰ ꓖꓳ ꓓꓱ ꓔꓲꓹ ꓗꓷꓳ꓿ ꓪꓴꓸ ꓕꓽ ꓧꓪꓽ ꓙꓲ ꓡꓱꓸ ꓟ ꓬꓲ ꓫꓵꓼ ꓒꓬꓱꓼ ꓡꓳ꓿ ꓬꓲ ꓫꓵꓼ ꓒꓬꓱꓼ ꓡ ꓕꓯ ꓮ ꓡꓲ ꓐꓯˍ ꓒꓳ-ꓡꓳˍ ꓐꓰ ꓫꓵꓻ-ꓡ ꓥ ꓠꓬ ꓪꓴꓸ ꓗꓪ ꓛꓳꓽ ꓒꓯꓹ ꓐꓴ ꓔꓯ ꓠꓴ ꓪꓽ ꓶꓼ ꓓꓳ ꓫꓱꓹ ꓓꓳ ꓚꓬꓹ ꓕꓽ ꓥꓪ ꓦꓲ ꓗꓪ ꓔꓬ ꓢꓲ ꓚ ꓡꓯ꓿ ꓠꓯꓼ ꓠꓯꓼ ꓠꓬ ꓜ ꓜꓽ ꓓꓳ ꓡꓰ ꓠꓬ ꓚ ꓖꓰ ꓦ ꓑ ꓦꓲ ꓟꓶ ꓡ ꓟꓯ ꓡꓽ ꓡ ꓪꓴꓸ ꓗꓪ ꓠꓬ ꓒꓲ-ꓡꓲ-ꓒꓲ ꓗꓪ ꓠꓬ ꓪꓽ ꓘꓴ ꓦꓲ ꓟꓽ ꓙꓳˍ ꓟ ꓑꓶꓸ ꓓꓴ ꓘꓶꓽ ꓛꓲ ꓓꓰ ꓗꓪ ꓕꓱ ꓡꓱ ꓡꓳ ꓙꓽ ꓓꓰ ꓤ ꓗꓪ ꓢꓲ ꓡꓲ ꓔꓳꓸ ꓫꓵꓽ ꓗꓪ ꓚ ꓔꓬ ꓓꓴ ꓟ ꓥ ꓪ꓿ ꓤ ꓟꓶ ꓤ ꓕꓲ ꓣꓳ ꓠꓲ ꓥ ꓟꓲ ꓠꓲꓽ ꓓꓵꓽ ꓞꓹ ꓟ ꓤ ꓫꓵ ꓠꓲꓽ ꓓꓵꓽ ꓞꓹ ꓟ ꓤ ꓟꓶ ꓡꓯꓸ ꓤ ꓕꓲ ꓟ ꓠꓲ ꓥ ꓟꓲ ꓒꓳ-ꓡꓳˍ ꓐꓰ ꓫꓵꓻ-ꓡ ꓐꓱ ꓶ ꓘꓶꓻ ꓢꓷꓸ ꓙ ꓟꓶ ꓙ ꓥ꓿ ꓕꓱ ꓕꓲ ꓜꓴꓻ ꓟ ꓕꓲ ꓠꓬꓲꓽ ꓣꓳ ꓟ ꓐꓯ ꓘꓶꓽ ꓔꓯ ꓙꓲ ꓙꓲ ꓠ ꓓꓹ ꓕꓱ ꓟ ꓠꓬ ꓟꓴꓽ ꓗꓪ ꓙꓰ ꓚꓱꓹ ꓥ꓾ ꓕꓱ ꓟ ꓠꓬ ꓢꓯꓼ ꓟꓬ ꓝꓸ ꓟꓶ ꓚꓱꓹ ꓥ ꓐꓯˍ ꓟ ꓡꓲ ꓡꓲ ꓤ ꓟꓶ ꓤ ꓟ ꓠꓲ ꓥ ꓟꓲ ꓬꓲ ꓟꓲꓽ ꓕꓯ ꓗꓪ ꓙꓰ ꓢꓲ ꓕꓱ ꓡꓱ ꓢꓷꓸ ꓙ ꓟꓳ ꓙ ꓢꓲ ꓮꓽ ꓙꓵ ꓢꓴˍ ꓟꓲ ꓠ ꓠꓽ ꓡ ꓡ ꓕꓱ ꓡꓱ ꓬꓰ ꓙꓳ ꓫꓵꓽ ꓕꓲ ꓣꓳˍ ꓐꓷ꓿ ꓖꓳ ꓡꓱ ꓠꓬꓲ ꓤ ꓟꓶ ꓤ ꓠꓯꓸꓼ ꓗꓪ ꓠꓬ ꓠꓲꓽ ꓓꓯꓹ ꓠꓲꓽ ꓥ ꓟꓲ ꓪꓴ-ꓢ ꓐꓯ ꓘꓶ ꓔꓱꓹ ꓚꓵˍ ꓟ ꓐꓯ ꓘꓶ ꓟꓸ ꓞꓳ ꓠꓬ ꓒꓳ-ꓡꓳˍ ꓐꓰ ꓫꓵꓻ-ꓡ ꓥ ꓪ ꓐꓯ ꓓꓳ ꓡ꓿ ꓕꓱ ꓡꓱ ꓮꓽ ꓟꓬꓹ ꓠꓬꓲ ꓗꓷ ꓡꓰ ꓐꓯ ꓥ꓿ ꓮ ꓡꓲ ꓠꓬ ꓟꓬ ꓠꓬꓲ ꓡ ꓟꓽ ꓢꓲ ꓮꓽ ꓟꓬꓹ ꓐꓯ ꓕꓽ ꓠꓽ ꓠꓲ ꓕꓲ ꓠꓬꓲꓽ ꓧꓪꓸ ꓖꓶ ꓟꓽ ꓞꓲ꓿ ꓕꓱ ꓡꓱ ꓔ ꓓꓳꓹ ꓕꓽ ꓠꓬ ꓠꓲꓽ ꓟ ꓢꓲ ꓣꓳ ꓐꓱ ꓶ ꓶꓼ ꓓꓳ ꓫꓱꓹ ꓓꓳ ꓢꓷꓸ ꓙ ꓟꓳ ꓙ ꓪ ꓡꓰ ꓣꓳ ꓐꓱ ꓶ ꓢꓷꓸ ꓙ ꓟꓳ ꓙ ꓔꓯ ꓕꓯ ꓟꓽ ꓗꓹ ꓛꓲ ꓡ꓿ ꓒꓳ-ꓡꓳ ꓠꓲꓹ ꓜꓲ ꓡ ꓢꓲ ꓠꓲꓽ ꓓꓯ ꓖꓼ ꓓꓳ ꓩꓴˍ ꓟ ꓖꓳ ꓗꓪ ꓥꓳ꓿ ꓖꓳ ꓡꓱ ꓗꓷ ꓡꓰ ꓗꓸ ꓠꓯꓸ ꓦ ꓡꓱ ꓢꓴ ꓮꓽ ꓟꓬꓹ ꓟꓬꓽ ꓡ ꓕꓯ ꓡꓱ-ꓔꓲ-ꓬ ꓠꓲ ꓐꓯˍ ꓟ ꓠꓬ ꓟꓸ ꓒ ꓒꓳ-ꓡꓳ ꓐꓴ ꓠꓴ ꓪꓽ ꓥꓪ ꓔꓯ ꓪꓴ-ꓢ ꓤ ꓠꓱ ꓕꓲ ꓣꓳ ꓔꓲ ꓚꓬꓹ ꓔ ꓥꓳ ꓐꓯ ꓠꓬ ꓥꓪ ꓦꓲ ꓗꓪ ꓔꓬ ꓡꓯ꓿ ꓕꓲ ꓗꓪ ꓔꓬ ꓢꓲ ꓪꓴ-ꓢ ꓟꓲꓽ ꓟ ꓬꓲ ꓤ ꓠꓬꓲ ꓓꓳ ꓠꓬꓲ ꓥ ꓠꓬ ꓠꓴ ꓪꓽ ꓣꓱꓽ ꓛꓬ ꓟ ꓗꓪ ꓐꓴ ꓞꓶꓽ ꓥ ꓡ꓾ ꓛꓲ ꓠꓲ ꓥ ꓡ꓾ ꓮꓸ ꓫꓵ ꓥ ꓡ꓾ ꓑꓸ ꓑꓸ ꓥ ꓡ꓾ ꓕꓱ ꓟ ꓧꓪꓽ ꓘꓴ ꓕꓲ ꓛꓱꓽ ꓗꓪ ꓥꓪ ꓠꓲ ꓢꓯꓼ ꓕꓵꓼ ꓓꓴ ꓥ ꓪ꓿ ꓦ ꓟꓲꓽ ꓟ ꓬꓲ ꓠꓴ ꓪꓽ ꓙꓳ ꓙꓰ ꓙꓰ ꓬꓰ ꓐꓯ ꓓꓴ ꓟ ꓕꓱ ꓡꓱ ꓐꓯ ꓡꓳ꓿ ꓬꓰ-ꓢꓴ ꓙꓲ ꓡꓱꓸ ꓟ ꓬꓲ ꓐꓲꓽ ꓗꓪ ꓔꓬ ꓕꓯ ꓬꓲ ꓶꓻ ꓡꓯꓼ ꓬꓰ ꓔꓬ ꓕꓯ ꓪꓴꓸ ꓡꓰ ꓐꓯ ꓗꓴꓸ ꓔꓯ ꓐꓯ ꓟꓽ ꓗꓴꓸ ꓡꓯ꓿ ꓡꓱ-ꓔꓲ-ꓬ ꓐꓴ ꓠꓽ ꓮ ꓡꓲ ꓢꓲ ꓠꓲꓹ ꓐꓵꓽ ꓐꓵꓽ ꓡ ꓥ꓾ ꓕꓲ ꓒꓯꓼ ꓟ ꓗꓪ ꓠꓬꓲꓽ ꓒꓯꓼ ꓐꓶꓹ ꓟꓶ ꓠꓹ ꓟ ꓶꓻ ꓡꓯꓼ ꓟ ꓮ ꓡꓲ ꓢꓲ ꓟꓬꓽ ꓡ ꓥ꓾ ꓟꓬꓽ ꓡ ꓥ ꓐꓯˍ ꓟ ꓔꓯ ꓥꓳꓽ ꓡꓳꓸ ꓢꓴ ꓟꓽ ꓔꓯ ꓪꓴꓸ ꓓꓵ ꓠꓬꓲꓽ ꓐꓶꓽ ꓕꓱ ꓬꓰ ꓕꓱ ꓡ ꓗꓪ ꓡꓰ ꓟꓽ ꓔꓬ ꓔꓬ ꓒꓲ-ꓡꓲ-ꓒꓲ ꓗꓪ ꓔꓶꓽ ꓡ ꓢꓲ ꓠꓲ ꓢꓯꓼ ꓩꓴ ꓔꓬ ꓫꓵꓽ ꓥ ꓪ꓿ ꓖꓳ ꓡꓱ ꓥ ꓟꓲ ꓪꓴ-ꓢ ꓤ ꓠꓱ ꓒꓬꓱꓼ ꓡ ꓢꓲ ꓠꓲ ꓧꓪꓽ ꓙꓲ ꓡꓱꓸ ꓫꓵꓽ ꓗ ꓡ ꓕꓽ ꓓꓵꓽ ꓙꓽ ꓚꓱꓹ ꓟ ꓬꓲ ꓫꓵꓽ ꓡꓶꓸ ꓑ ꓡꓳ꓿ ꓓꓵꓽ ꓙꓽ ꓚꓱꓹ ꓬꓰ ꓓꓳ ꓡ ꓟ ꓬꓲ ꓫꓵꓽ ꓪꓴ-ꓢ ꓶꓼ ꓓꓳ ꓫꓱꓹ ꓓꓳ ꓟꓲꓽ ꓗꓪ ꓔ ꓙꓰˍ ꓟ ꓡꓱ-ꓔꓲ-ꓬ ꓐꓴ ꓕꓲ ꓦꓲ ꓕꓱ ꓡꓱ ꓒꓬꓱꓼ ꓡ ꓪ꓿ ꓳꓸ ꓟ ꓠꓬ ꓙꓲ ꓡꓱꓸ ꓫꓵꓽ ꓗꓪ ꓠꓬ ꓛꓱꓼ ꓡꓱꓼ ꓙꓲ ꓬꓲ ꓫꓵꓽ ꓧꓳꓽˍ ꓟ ꓕꓱ ꓟ ꓥ ꓪ꓿ ꓕꓱ ꓟ ꓣꓳ ꓧꓪꓸ ꓛꓲ ꓓꓴ ꓥ꓿ ꓬꓳ-ꓦ 4 ꓕꓱ 28 ꓝꓲ ꓠꓯꓸꓼ ꓗꓪ꓾ ꓬꓳ-ꓦ ꓕꓳ ꓶ 4 ꓕꓱ 28 ꓝꓲ ꓠꓯꓸꓼ ꓗꓪ ꓢ-ꓟ-ꓡꓲ ꓗꓪ ꓟ ꓤ ꓟꓶ ꓤ ꓕꓲ ꓣꓳ ꓙꓳˍ꓿ ꓤ ꓟꓶ ꓤ ꓖꓳ ꓟ ꓠꓬ ꓞꓳ ꓙꓳ ꓟꓽ ꓗꓴˍ ꓟ ꓡꓽ ꓞꓳ ꓣꓱꓽ ꓟꓽ ꓗꓴˍ ꓟ ꓤ ꓟꓶ ꓤ ꓕꓲ ꓣꓳ ꓥꓳ꓿ ꓚꓽ ꓚꓽ ꓐꓯ ꓥꓳ ꓐꓯ ꓠꓬ ꓤ ꓚ ꓪꓴꓽ ꓚ ꓝꓲꓸ ꓠꓬ ꓠꓯꓼ ꓠꓯꓼ ꓢꓲ ꓥ ꓟꓶ ꓘꓶꓽ ꓢꓲ ꓥ ꓮꓸ ꓙꓬ ꓘꓳꓼ ꓡ ꓖꓶ ꓖꓪ ꓡ ꓑ ꓠ ꓐꓴ ꓦꓲ ꓗꓪ ꓙꓳ ꓮ-ꓐ-ꓡ-ꓦ ꓠꓲ ꓬꓲ-ꓢ ꓐꓱ ꓶ ꓤ ꓟꓶ ꓓꓰꓽ ꓝꓸ ꓓꓽ ꓖꓶ ꓟꓶ ꓘꓶꓽ ꓢꓲ ꓠꓲ ꓤ ꓟꓶ ꓡꓯꓸ ꓐꓴ ꓮꓸ ꓙꓬ ꓘꓳꓼ ꓡ ꓢꓲ ꓠꓲ ꓖꓶ ꓪꓴꓸ ꓗꓪ ꓢꓲ ꓤ ꓐꓱ ꓘꓹ ꓔꓯ ꓟꓳꓻ ꓧꓪ ꓐꓯˍ ꓡꓯ꓿ ꓕꓱ ꓗꓪ ꓠꓽ ꓠꓲ ꓟꓳꓼ ꓡꓳ ꓔꓱꓹ ꓫꓵ ꓗꓪ ꓟꓳꓼ ꓡꓳ ꓗꓳꓸ ꓐꓯ ꓕꓽ ꓠꓽ ꓠꓲ ꓟꓶ ꓘꓶꓽ ꓕꓲ ꓙꓵꓹ ꓗꓪ ꓟꓳꓼ ꓡꓳ ꓐꓯ ꓠꓬ ꓔꓱꓹ ꓫꓵ ꓬꓲ ꓗꓳꓸ ꓐꓯ ꓠꓬ ꓮ ꓡꓲ ꓥ ꓟꓲ ꓮ ꓔꓯ ꓤ ꓗꓳꓸ ꓕꓽ ꓕꓲ ꓙꓵꓹ ꓐꓯˍ ꓟ ꓗꓪ ꓛꓲ ꓣꓱꓽ ꓥ ꓪ꓿ ꓪꓴꓸ ꓗꓪ ꓛꓲ ꓡ ꓕꓽ ꓮ ꓡꓲ ꓟ ꓡꓰ ꓠꓲ ꓟꓶꓽ ꓞ ꓞ ꓠꓲ ꓦꓲ ꓘꓴꓽ ꓓꓳ ꓟꓽ ꓑꓶꓸ ꓔ ꓤ ꓟꓶ ꓤ ꓟ ꓪꓴꓸ ꓗꓪ ꓔꓶ ꓡ ꓮꓸ ꓙꓬ ꓘꓳꓼ ꓡ ꓕꓱ ꓡꓱ ꓔꓳ꓿ ꓳꓸ ꓟ ꓬꓲ ꓛꓳꓽ ꓬꓲ ꓠꓽ ꓡꓰ ꓥ ꓬꓲ ꓠꓯꓸꓼ ꓗꓪ ꓠꓬ ꓫꓸ ꓔꓳꓸ ꓟ ꓟꓲ ꓐꓲ ꓞꓹ ꓞꓳ ꓤ ꓔꓯ ꓡꓰ ꓟꓳꓻ ꓟꓽ ꓑꓶꓸ ꓬꓲ ꓦꓲ ꓢꓲ ꓒꓽ ꓡꓰ ꓥꓪꓽ ꓣꓳ ꓙꓳ ꓠꓬꓲ ꓮ ꓟꓶ ꓙꓳˍ ꓟ ꓡꓰ ꓠꓴ ꓦꓲ ꓢꓲ ꓒꓽ ꓟꓽ ꓥ ꓐꓯ ꓗꓪ ꓛꓲ ꓕꓱ ꓡꓱ ꓐꓯ ꓠ ꓔꓳꓸ ꓫꓵꓽ ꓞꓳ ꓤ ꓕꓲ ꓣꓳ ꓥ ꓪ꓿ ꓖꓳ ꓡꓱ ꓥ ꓟꓲ ꓬꓰ-ꓢꓴ ꓖꓳ ꓗꓪ ꓛꓲ ꓢꓲ ꓠꓲ ꓬꓰ-ꓢꓴ ꓟꓸ ꓟꓲ ꓕꓱ ꓟ ꓟꓲ-ꓢ-ꓬ ꓮ ꓡꓲ ꓥ ꓟ ꓮꓽ ꓙꓵ ꓡꓱꓸꓼ ꓕꓱ ꓡꓱ ꓐꓯ ꓫꓬꓼ ꓩꓴ ꓕꓯ ꓢꓲꓽ ꓫꓬ ꓕꓳ ꓶ ꓗꓪ ꓜꓲ ꓜꓲ ꓟꓳꓻ ꓟ ꓐꓳ ꓖꓴ ꓟꓽ ꓓ꓿ ꓬꓲ ꓙꓽ ꓜꓲꓼ ꓡꓰꓳ꓾ ꓬꓲ ꓢꓷꓸ ꓡꓰꓳ꓾ ꓬꓲ ꓫꓬꓹ ꓦꓵ ꓟꓶ ꓡꓰꓳ꓿ ꓧꓪꓽ ꓙꓲ ꓡꓱꓸ ꓟ ꓬꓲ ꓫꓵꓼ ꓒꓬꓱꓼ ꓡꓳ꓿ ꓖꓳ ꓡꓱ ꓗꓷ ꓡꓰ ꓕꓯ ꓬꓲ ꓫꓵꓼ ꓗꓪ ꓠꓬ ꓬꓲ ꓫꓵꓼ ꓧꓳꓽ ꓡ ꓕꓽ ꓮꓽ ꓢꓳ ꓐ ꓬꓲ ꓔꓯꓹ ꓡ ꓓꓴ ꓠꓱꓸ ꓡꓯꓼ ꓐꓲ ꓟ ꓔꓯ ꓡꓰ ꓟꓲ ꓡꓰ ꓖꓴ ꓪ꓿ ꓳ ꓟ ꓛꓬꓻ ꓬꓰ ꓢꓲ ꓠꓲ ꓢꓲ ꓛꓰꓹ ꓘꓹ ꓗꓪ ꓔꓬ ꓢꓴ ꓔꓯ ꓔꓷꓹ ꓙꓰ ꓢꓲ ꓠꓲ ꓢꓲ ꓒꓽ ꓬꓰ-ꓢꓴ ꓶꓼ ꓓꓳ ꓫꓱꓹ ꓓꓳ ꓐꓯ ꓖꓶ ꓙꓳ꓿ ꓟꓲ-ꓢ-ꓬ꓾ ꓟꓲ-ꓢ-ꓬ ꓥ ꓐꓯ ꓚꓪ ꓢꓲ ꓬꓴ-ꓓ ꓡ ꓞꓳ ꓕꓲ ꓣꓳ ꓔꓬ ꓥ꓿ ꓥꓪ ꓕꓲ ꓜꓶꓻ ꓡꓱꓸꓼ ꓬꓰ ꓗꓷ ꓟ ꓮꓽ ꓙꓵ ꓐꓯ ꓖꓶ ꓡ ꓢꓴ ꓥ ꓪ꓿ ꓣꓳ ꓡꓳꓸ ꓠꓬꓲ ꓙꓰ ꓡꓯ ꓐꓯ ꓕꓯ ꓢꓲ ꓛꓰꓹ ꓘꓹ ꓢꓴ ꓮꓽ ꓙꓵ ꓔꓷꓹ ꓩꓴ ꓡ ꓕꓯ ꓟꓸ ꓟꓲ ꓡꓰ ꓑ ꓙꓽ ꓡꓰ ꓠꓻ ꓢꓴ ꓡꓰ ꓓꓻ ꓡꓰ ꓖꓳ ꓢꓲ ꓠꓲ ꓗꓹ ꓛꓲ ꓟ ꓒꓬꓱꓼ ꓡꓳ꓿ ꓬꓲ ꓬꓰ-ꓢꓴ ꓔꓯ ꓟꓽ ꓣꓳ ꓟꓶ ꓕ ꓑꓳꓸ ꓶꓼ ꓓꓳ ꓫꓱꓹ ꓓꓳ ꓟꓽ ꓘꓳ ꓣꓳ ꓟꓶ ꓕ ꓑꓳꓸ ꓠꓬ ꓧꓪꓽ ꓙꓲ ꓡꓱꓸ ꓐꓲꓽ ꓗꓪ ꓔꓬ ꓢꓴ ꓥꓳ꓿ ꓖꓳ ꓕꓯ ꓬꓲ ꓫꓵꓻ ꓡꓰ ꓞꓳ ꓜꓴꓻ ꓟꓲꓽ ꓙꓬ ꓫꓸ ꓪ ꓕꓱ ꓡꓰ ꓢꓳ ꓟꓽ ꓒꓵꓽ ꓠꓻ ꓡꓰ ꓟꓽ ꓠ ꓠꓹ ꓡ ꓬꓲ ꓟꓲ ꓕꓱ ꓠꓲꓹ ꓟꓽ ꓫꓵ ꓮꓸ ꓙꓰ ꓟ ꓡꓰ ꓟꓳꓼ ꓡꓳꓽ ꓢꓲ ꓗꓳꓽ ꓛꓳ ꓡ ꓕꓲ ꓠꓬꓲ ꓔ ꓟ ꓗꓪ ꓙꓲꓻ ꓡꓱꓸ ꓗꓪ ꓙꓲꓻ ꓫꓵꓽ ꓧꓳꓽ ꓪ ꓡꓰ ꓕꓯ ꓕꓱ ꓟ ꓙꓲꓽ ꓒꓲꓼ ꓖꓳ꓿ ꓬꓰ-ꓢꓴ ꓶꓼ ꓓꓳ ꓫꓱꓹ ꓓꓳ ꓐꓯ ꓖꓶ ꓠꓹ ꓟ ꓧꓪꓽ ꓗꓴ ꓓꓵ ꓬꓲꓻ ꓙꓬ ꓚꓵꓹ ꓡ ꓟ ꓕꓯꓽ ꓢꓲ ꓒꓵꓽˍ ꓟ ꓚꓬꓹ ꓗꓷꓳ꓿ ꓳꓸ ꓟ ꓠꓬ ꓙꓲꓻ ꓡꓱꓸ ꓗꓪ ꓙꓲꓻ ꓫꓵꓽ ꓧꓳꓽ ꓢꓴ ꓐꓯˍ ꓟ ꓠꓬ ꓕꓱ ꓡꓱ ꓫꓵꓽ ꓔꓯ ꓐꓯ ꓔꓬ ꓥ꓿ ꓡꓴꓽ ꓘꓹ 19 ꓕꓱ 8 ꓝꓲꓸ ꓗꓪ꓾ 19 ꓕꓱ 8 ꓝꓲꓸ ꓗꓪ ꓕꓱ ꓗꓪ ꓢ-ꓘꓰ-ꓬꓴ ꓟꓲ ꓔ ꓟ ꓕꓲ ꓣꓳ ꓙꓳ꓿ ꓢ-ꓘꓰ-ꓬꓴ ꓠꓬ ꓝꓲꓸ ꓫꓬ ꓢꓴ ꓪꓴꓸ ꓓꓵ ꓣꓱꓽ ꓢꓴ꓾ ꓝꓲꓸ ꓫꓬ ꓢꓴ ꓐꓯˍ ꓟ ꓠꓬ ꓟꓲ ꓠꓯ ꓢꓲꓽ ꓒ ꓐꓱ ꓶ ꓒꓴ ꓝꓲꓸ ꓢꓴ ꓒꓴ ꓖꓼ ꓢꓴ꓿ ꓮ ꓕꓯ ꓠꓬ ꓠꓬꓲ ꓚꓳ ꓙꓵꓽ ꓪ ꓟ ꓠꓲ ꓕꓲ ꓦꓲ ꓕꓲ ꓒꓯꓼ ꓖꓼ ꓐꓯ ꓥꓳ ꓐꓯ ꓠꓬ ꓕꓲ ꓒꓯꓼ ꓕꓳ ꓡꓰ ꓖꓼ ꓕꓲ ꓕꓳ ꓡꓰ ꓟ ꓬꓲ ꓚ ꓛꓬ ꓦ ꓕꓲ ꓡꓰ ꓔꓯ ꓫꓵꓽ ꓟ ꓟꓽ ꓔꓱꓹ ꓟꓽ ꓜꓳꓽ ꓢꓴ ꓮ ꓡꓲ ꓒꓯꓸ ꓐ ꓡ ꓖꓳ ꓡꓱ ꓒꓯꓸ ꓤ ꓢꓴ ꓕꓲ ꓣꓳ ꓟ ꓥ ꓪ꓿ ꓢ-ꓘꓰ-ꓬꓴ ꓠꓬ ꓖꓳ ꓕꓯ ꓡꓰ ꓐꓯˍ ꓢꓲ ꓒꓽ ꓬꓰ-ꓢꓴ ꓔꓯ ꓟꓳꓻ ꓠꓲꓹ ꓫꓵˍ ꓟ ꓐꓯ ꓖꓴ ꓟꓽ ꓓ ꓬꓰ ꓕꓽ ꓬꓰ-ꓢꓴ ꓬꓲ ꓦꓬꓼ ꓓꓵꓽ ꓡꓺꓳ꓿ ꓬꓲ ꓧꓪꓽ ꓙꓲ ꓡꓱꓸ ꓟ ꓠꓽ ꓬꓲ ꓐꓲꓽ ꓟ ꓟꓽ ꓥ ꓬꓳ꓿ ꓬꓰ-ꓢꓴ ꓔꓯ ꓘꓳ ꓣꓴ ꓟꓶ ꓗꓸ ꓠꓬ ꓧꓪꓽ ꓙꓲ ꓡꓱꓸ ꓟ ꓬꓲ ꓫꓵꓼ ꓒꓬꓱꓼ ꓡꓳ꓿ ꓬꓲ ꓫꓵꓼ ꓒꓬꓱꓼ ꓡ ꓕꓽ ꓡꓰ ꓔ ꓬꓲ ꓐꓲꓽ ꓫꓱꓽ ꓟ ꓠꓽ ꓗꓴ ꓥ ꓮꓽ ꓟ ꓔꓯ ꓘꓳꓹ ꓤ ꓗꓷ ꓠꓬ ꓡꓲ ꓚ ꓡꓲ ꓖꓶ ꓓꓴ ꓥ ꓐꓯ ꓓꓳ ꓡ ꓪ꓿ ꓥꓪ ꓖꓴ ꓙꓳ ꓕꓲ ꓐꓶꓽ ꓫꓸ ꓜꓴ ꓔꓯ ꓖꓶ ꓧꓶꓸ ꓕꓯ ꓡꓰ ꓖꓶ ꓡ ꓟꓽ ꓖꓶ꓾ ꓧꓶꓸ ꓕꓯ ꓟꓽ ꓘꓳꓹ ꓙ ꓡ ꓘꓳꓹ ꓙ ꓥꓳ꓿ ꓖꓳ ꓡꓱ ꓥ ꓟꓲ ꓧꓪꓽ ꓙꓲ ꓡꓱꓸ ꓬꓲ ꓫꓵꓼ ꓗ ꓡ ꓕꓽ ꓛꓱꓼ ꓡꓱꓼ ꓙꓲ ꓬꓲ ꓫꓵꓼ ꓧꓳꓽ ꓓꓳ ꓡ ꓕꓽ ꓛꓱꓼ ꓡꓱꓼ ꓙꓲ ꓬꓲ ꓫꓵꓼ ꓟ ꓐꓲ ꓡ ꓢꓲ ꓠꓲ ꓧꓶꓸ ꓕꓯ ꓐꓲꓽ ꓟ ꓗꓪ ꓖꓬ ꓡꓰ ꓟꓽ ꓢꓷꓸ ꓪ꓾ ꓮ ꓗꓪ ꓒꓲꓼ ꓬꓰ ꓡꓰ ꓟꓽ ꓢꓷꓸ ꓪ꓿ ꓖꓳ ꓟ ꓡꓰ ꓐꓰ ꓠꓬꓲꓸ ꓟꓲ ꓣꓳ ꓪꓴ-ꓢ ꓤ ꓠꓱ ꓬꓰˍ ꓟ ꓠꓯꓸꓼ ꓗꓪ ꓮꓸ ꓫꓵ ꓗꓪ ꓥ ꓟꓲ ꓠꓲꓹ ꓔꓱꓹ ꓠꓲꓹ ꓓꓰ ꓓꓰ ꓬꓰ ꓠꓹ ꓟ ꓮꓽ ꓘꓶꓸ ꓣꓳ ꓚꓲ ꓥ꓿ ꓮ ꓟꓶ ꓣꓳ ꓖꓳ ꓓꓱ ꓠꓬ ꓬꓲ ꓫꓵꓼ ꓟ ꓥꓳ꓾ ꓧꓪꓽ ꓙꓲ ꓡꓱꓸ ꓫꓵꓼ ꓟ ꓥꓳ꓾ ꓬꓲ ꓐꓲꓽ ꓟ ꓕꓽ ꓗꓷ ꓔꓬ꓿ ꓕꓲ ꓧꓪꓹ ꓕꓲ ꓧꓪꓹ ꓓꓵꓽ ꓙꓽ ꓕꓽ ꓕꓱ ꓡꓱ ꓔꓺꓳ ꓥ꓿ ꓕꓱ ꓗꓪ ꓔꓯ ꓥꓳꓽ ꓕꓲ ꓟ ꓐꓯ ꓗꓹ ꓕꓽ ꓮꓽ ꓙꓵ ꓢꓴ ꓠꓲꓹ ꓡꓱ ꓢꓴ ꓠꓬ ꓟꓴꓽ ꓖꓪꓽ ꓖꓪ ꓡꓯ꓾ ꓟꓴꓽ ꓖꓪꓽ ꓖꓪ ꓡꓰ ꓐꓯ ꓢꓲ ꓮꓽ ꓘꓶꓻ ꓐꓯˍ ꓥ ꓣꓳ ꓜꓴꓻ ꓗꓪ ꓕꓲ ꓗꓪ ꓟꓴꓽ ꓖꓪꓽ ꓖꓪ ꓡ ꓕꓽ ꓕꓲ ꓣꓳ ꓣꓳ ꓟ ꓔꓯ ꓠꓲꓹ ꓞꓹ ꓡꓰ ꓐꓳ꓾ ꓠꓲꓹ ꓞꓹ ꓡꓰ ꓐꓳ꓿ ꓥ ꓔꓯ ꓖꓳ ꓡꓰ ꓮꓽ ꓘꓶꓻ ꓐꓯˍ ꓟꓸ ꓒ ꓣꓳ ꓫꓴꓸ ꓠꓲ ꓥ ꓔꓯ ꓮꓽ ꓘꓶꓻ ꓪꓴꓸ ꓡ꓿ ꓥ ꓔꓴ ꓟꓽ ꓓ ꓓꓽ ꓔꓳ ꓬꓰ ꓠꓯ ꓔꓲ ꓗꓪ ꓢꓴ ꓠꓲ ꓪꓴꓸ ꓔ ꓢꓲ ꓔꓴ ꓡ ꓢꓲ ꓖꓪ ꓡ ꓟ ꓕꓯꓽ ꓢꓲ ꓚꓲ ꓛꓬ ꓠꓲꓹ ꓟ ꓠꓯꓸꓼ ꓗꓪ ꓠꓲꓹ ꓡꓱ ꓢꓲ ꓠꓲ ꓢꓴ ꓟꓽ ꓪꓴꓸ ꓡ ꓥ ꓟꓲ ꓗꓴꓸ ꓟꓽ ꓗꓴꓸ ꓡꓰ ꓪꓴ-ꓢ ꓠꓯꓸꓼ ꓗꓪ ꓥ ꓗꓹ ꓛꓲ ꓛꓲ ꓕꓲ ꓡꓰ ꓐꓰ ꓢꓴ ꓟꓽ ꓢꓲ ꓠꓲ ꓟꓽ ꓓ ꓟꓽ ꓢ ꓚꓵꓹ ꓓꓰ ꓡ ꓢꓴ ꓟ ꓡꓯꓼ ꓫꓴ ꓟ ꓔꓯ ꓠꓴ ꓢꓪꓸ ꓠꓬ ꓮ ꓡꓲ ꓕꓲ ꓟ ꓟ ꓠꓬꓽ ꓠ ꓪꓴꓽ ꓠ ꓔ ꓠꓴ ꓓꓵꓽ ꓙ ꓠꓬꓲ ꓢꓲ ꓒꓽ ꓠꓬ ꓮ ꓡꓲ ꓟꓳꓻ ꓟ ꓬꓲ ꓛꓳꓽ ꓒꓯꓹ ꓟ ꓖꓳ ꓖꓳ ꓢꓲ ꓠꓽ ꓔꓳ ꓪꓴꓸ ꓡꓰ ꓔꓲ ꓗꓷ ꓡ ꓥꓳ ꓡꓯ ꓥ꓿ ꓪꓴꓸ ꓡꓰ ꓮ ꓔꓯ ꓤ ꓔꓲ ꓞꓰꓻ ꓡ ꓥꓳ ꓐꓯ ꓓꓴ ꓘꓶꓽ ꓟ ꓠꓯꓸ ꓥ꓿ ꓚꓲ ꓛꓬ ꓠꓲꓹ ꓟ ꓗꓪ ꓙꓳ ꓓꓵꓽ ꓓꓵꓽ ꓠꓬꓲ ꓬꓰˍ ꓟ ꓠꓽ ꓠꓲ ꓪꓴꓸ ꓟ ꓔꓲ ꓪ ꓜꓲ ꓒꓵꓽ ꓥ ꓡꓯ꓿ ꓣꓱꓽ ꓙ ꓟ ꓟꓸ ꓟꓲ ꓗꓪ ꓥ 2 ꓘꓳ ꓡꓱ ꓕꓴ ꓕꓳ ꓶ 9 ꓕꓱ 6 ꓝꓲ 7 ꓝꓲ ꓠꓯꓸꓼ ꓗꓪ ꓡꓳꓸ ꓠꓬ ꓕꓯ ꓖꓶ ꓟ ꓬꓰ ꓬꓰ ꓟꓽ ꓥ꓾ ꓟꓽ ꓓ ꓟꓽ ꓢ ꓟꓽ ꓥ꓿ ꓮ ꓐꓶ ꓔꓲ ꓒꓴ ꓟ ꓘꓳ ꓡ ꓪ ꓕꓲ ꓑ ꓮ ꓡꓲ ꓥ ꓢꓲ ꓙꓳ ꓥ ꓚ ꓥ ꓛꓳꓽ ꓒꓯꓹ ꓥ ꓑ ꓕꓲ ꓠꓬꓲ ꓢꓴ ꓟ ꓖꓶ ꓠꓲ ꓕꓲ ꓦꓯꓻ ꓒꓯꓼ ꓕꓲ ꓗꓷ ꓐꓷ꓿ ꓳ ꓢꓲ ꓥ ꓠꓬꓲ ꓞꓲ ꓐꓯ ꓕꓲ ꓗꓷ ꓐꓯ ꓮ ꓔꓯ ꓛꓱꓽ ꓟ ꓖꓶ ꓞꓲ ꓢꓲ ꓕꓲ ꓗ ꓡ ꓠꓹ ꓮ ꓔꓯ ꓗꓹ ꓟ ꓘꓳ꓿ ꓪꓴꓸ ꓡꓰ ꓓꓵꓽ ꓙꓽ ꓢꓲ ꓗꓷ ꓓꓴ ꓟ ꓐꓰ ꓥ ꓡꓯꓼ ꓙꓳ ꓖꓶ ꓪꓴ-ꓢ ꓥꓪ ꓠꓲꓹ ꓟ ꓔꓯ ꓠꓴ ꓢꓲ ꓥꓪ ꓥꓪ ꓡꓯꓼ ꓐ ꓡ ꓔꓯ ꓡꓯꓼ ꓡꓳ ꓡꓳ ꓗꓷ ꓓꓴ ꓟ ꓛꓳꓽ ꓒꓯꓹ ꓔꓯ ꓖꓪ ꓠꓬꓲ ꓠꓹ ꓡꓳ ꓠꓲ ꓥ ꓟꓽ ꓫꓸ ꓔꓳ ꓠꓹ ꓟ ꓓꓵꓽ ꓙꓽ꓿ ꓳꓸ ꓟ ꓡꓯꓼ ꓫꓴ ꓟ ꓟꓲ ꓙꓳˍ ꓙꓳˍ ꓠꓯ ꓳ ꓡꓱ ꓥ ꓟꓲ ꓚꓲ ꓛꓬ ꓠꓯꓸꓼ ꓗꓪ ꓕꓱ ꓡꓱ ꓓꓵꓽ ꓙꓽ ꓢꓲ ꓠꓲ ꓠꓲꓹ ꓟ ꓠꓯꓸꓼ ꓗꓪ ꓢꓲ ꓒꓽ ꓔꓯ ꓠꓵꓻ ꓠꓲꓹ ꓗꓪ ꓐꓰ ꓣꓱꓽ ꓙˍ ꓟ ꓕꓱ ꓟ ꓟꓬꓽ ꓠꓬꓲ ꓔꓲ ꓠꓲ ꓟꓴ ꓥꓳ ꓡꓯ ꓥ꓿ ꓳ ꓡꓱ ꓟꓴ ꓫꓵꓽ ꓥ ꓪ꓿ ꓕꓱ ꓡꓱ ꓗꓹ ꓕꓲ ꓫꓵꓽ ꓫꓵꓽ ꓗꓪ ꓡꓰ ꓗꓷ ꓡ ꓕꓽ ꓠꓽ ꓠꓲ ꓧꓪꓽ ꓙꓲ ꓡꓱꓸ ꓫꓵꓽ ꓗꓪ ꓠꓬ ꓛꓱꓼ ꓡꓱꓼ ꓙꓲ ꓫꓵꓽ ꓟ ꓧꓳꓽ ꓐꓯ ꓕꓽ ꓠꓲ ꓛꓱꓼ ꓡꓱꓼ ꓙꓲ ꓫꓵꓽ ꓠꓬ ꓪꓴ-ꓢ ꓐꓯ ꓘꓶ꓾ ꓪꓴ-ꓢ ꓐꓯ ꓘꓶ ꓗꓪ ꓧꓳꓽ ꓐꓯ ꓕꓽ ꓠꓬ ꓪꓴ-ꓢ ꓐꓯ ꓘꓶ ꓙꓳˍ ꓟ ꓡꓰ ꓐꓰ ꓠꓴ ꓛꓳ ꓖꓰ ꓐꓯˍ ꓟ ꓬꓲ ꓟꓸ ꓟꓲꓽ ꓟ ꓪꓴꓸ ꓡꓰ ꓡ ꓪꓴꓸ ꓫꓵꓽ ꓥ ꓪ꓿ ꓕꓲ ꓧꓪꓹ ꓕꓲ ꓧꓪꓹ ꓫꓸ ꓢꓴ ꓟꓶꓽ ꓢꓴ ꓔꓯ ꓮꓽ ꓘꓶꓻ ꓬꓰ ꓙ ꓣꓳ ꓖꓶ ꓠꓲ ꓬꓰ ꓙ ꓠꓬꓹ ꓥꓳ꓿ ꓮ ꓣꓳ ꓥ ꓕꓲ ꓧꓪꓹ ꓕꓲ ꓧꓪꓹ ꓕꓲ ꓡꓰ ꓓꓵꓽ ꓙ ꓥ ꓠꓴ ꓣꓳ ꓬꓰ-ꓢꓴ ꓠꓲ ꓠꓲ ꓟ-ꓕꓲ-ꓕꓳ 6 ꓕꓱ ꓗꓪ ꓠꓲ ꓐꓽ ꓡ ꓟ ꓕꓽ ꓟꓵ ꓐꓯ ꓪ꓿ ꓮ ꓕꓯ ꓣꓳ ꓠꓲ ꓠꓽ ꓠꓲ ꓮ ꓡꓲ ꓬꓲꓼ ꓙ ꓟ ꓗꓪ ꓜꓽ ꓟꓶ ꓠꓳ ꓤ ꓙꓽ ꓙꓽ ꓝꓮꓲ ꓦ ꓢꓲ ꓠꓲ ꓥ ꓕꓱ ꓡꓰ ꓬꓲ ꓙꓱꓽ ꓓꓱꓽ ꓠꓲ ꓕꓱ ꓡꓰ ꓒꓯꓹ ꓢꓳ ꓐꓴ ꓙ ꓡꓳ ꓠꓲ ꓕꓱ ꓡꓰ ꓩ ꓡꓰ ꓥ꓿ ꓪꓴꓸ ꓡꓲ ꓩꓴ ꓢꓴ ꓟ ꓢꓲ ꓘꓳ ꓫꓱ ꓫꓱ ꓖꓰ ꓢꓲ ꓠꓲ ꓮ ꓡꓲ ꓕꓲ ꓟ ꓟꓽ ꓪꓴꓸ ꓙꓽ ꓙꓽ ꓦ ꓪꓴꓸ ꓡꓲꓽ ꓐꓯ ꓢꓴ ꓟ ꓡꓯꓼ ꓫꓴˍ ꓐꓰ ꓩꓯꓸ-ꓢꓲ-ꓐꓴ ꓡꓳꓽˍ ꓢꓴ ꓟ ꓡꓯꓼ ꓫꓴ ꓟ ꓠꓴ ꓞꓰꓻ ꓠꓬꓲ ꓕꓽ ꓮ ꓡꓲ ꓔ꓿ ꓬꓰ-ꓢꓴ ꓠꓲ ꓐꓽ ꓡ ꓕꓽ ꓟꓵ ꓕꓱ ꓡꓱ ꓐꓯ ꓓꓽ ꓠꓽ ꓠꓲ ꓣꓳ ꓠꓲ ꓟꓵ ꓗꓹ ꓠꓬꓲ ꓮ ꓣꓳ ꓥ ꓖꓶ ꓫꓸ ꓟꓲ ꓠꓯ ꓠꓬꓽ ꓖꓶ ꓫꓸ ꓢꓴ ꓔꓯ ꓖꓶ ꓙꓲ ꓙꓲ ꓔꓲ ꓬꓲꓻ ꓙ ꓦ ꓟꓯ꓿ ꓮꓽ ꓘꓶꓸ ꓟꓽ ꓐꓯ ꓖꓶ ꓥꓪ ꓛꓳꓼ ꓣꓳ ꓔꓯ ꓙꓲ ꓙꓲ ꓔꓲ ꓬꓲꓻ ꓙ ꓦ ꓡꓯ ꓠꓴ ꓓꓵꓽ ꓙ ꓡ꓿ ꓖꓪ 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 ꓡꓰ ꓠꓴ ꓟꓲ ꓓꓳꓽ ꓟ ꓚ ꓚꓳ ꓕꓽ ꓳꓸ ꓟ ꓠꓲ ꓜꓽ ꓣꓳ ꓡꓯ꓿ ꓪꓴꓸ ꓡꓰ ꓗꓹ ꓟ ꓑꓶꓸ ꓓꓴ ꓕꓱ ꓡꓱ ꓫꓵꓽ ꓥ ꓟꓲ ꓣꓳ ꓠꓽ ꓮꓽ ꓟꓬꓹ ꓥꓳ ꓡꓳꓸ ꓔꓬ ꓥ ꓟꓲ ꓢꓲ ꓒꓽ ꓠꓲ ꓢꓪꓸ ꓪꓴ ꓡ ꓕꓽ ꓮ ꓐꓶ ꓥ ꓢꓲ ꓒꓽ ꓖꓯ ꓪꓴꓸ ꓣꓳ ꓟ ꓓꓯꓽ ꓢ ꓥ ꓔꓲ ꓥ ꓔꓲ ꓡꓲ ꓔꓲ ꓩꓴ ꓦ ꓡꓰ ꓗꓷ ꓐꓯ ꓮ ꓐꓶ ꓕꓱ ꓠꓴ ꓔꓯ ꓕꓲ ꓬꓲ ꓧꓶ ꓬꓲ ꓧꓶ ꓟ ꓕꓲ ꓟ ꓬꓲ ꓞꓰꓻ ꓬꓰ ꓠꓯ ꓕꓲ ꓟ ꓬꓲ ꓖꓪ ꓬꓰ ꓠꓯ ꓕꓲ ꓡꓰ ꓐꓯ ꓡ ꓗꓴ ꓥ꓿ ꓖꓳ ꓡꓱ ꓥ ꓟ ꓑꓶꓸ ꓓꓴ ꓧꓪꓽ ꓙꓲ ꓡꓱꓸ ꓬꓲ ꓫꓵꓼ ꓦ ꓡꓱ ꓢꓴ ꓒꓬꓱꓼ ꓡ ꓕꓯ ꓪꓴ-ꓢ ꓠꓲꓹ ꓡꓶꓽ ꓛꓳˍ ꓟ ꓗꓪ ꓪꓴ-ꓢ ꓕꓵꓼ ꓪꓽ ꓛꓳˍ ꓟ ꓗꓪ ꓠꓽ ꓠꓲ ꓮꓽ ꓚꓵ ꓐꓰ ꓢꓲꓽ ꓫꓬ ꓕꓳ ꓠꓯꓸꓼ ꓗꓪ ꓙ ꓜꓲ ꓜꓲˍ ꓡꓰ ꓟꓲꓽ ꓟ ꓪꓴꓸ ꓡꓰ ꓛꓳ ꓪ ꓡꓰ ꓕꓯ ꓠꓲꓹ ꓗꓪꓽ ꓫꓵ ꓓꓴ ꓥ꓿ ꓮꓽ ꓠꓱ ꓗꓪ ꓟ ꓡꓱ ꓔꓲ ꓬꓹ ꓪꓴ-ꓢ ꓘꓰ ꓣꓳ ꓐꓴ ꓢ-ꓟ-ꓡꓲ ꓗꓪ ꓟ ꓤ ꓟꓶ ꓤ ꓐꓴ ꓕꓱ ꓜꓴ ꓟ ꓔꓯ ꓮ ꓡꓲ ꓟ ꓡꓰ ꓟꓽ ꓩꓴ ꓔ꓿ ꓡꓱ ꓔꓲ ꓬꓹ ꓠꓴ ꓪꓽ ꓕꓲ ꓦꓲ ꓟ ꓒꓳꓹ ꓡꓳꓽ ꓢꓲ ꓪꓴ-ꓢ ꓟꓲꓽ ꓬꓰ ꓢꓴ ꓪꓴ-ꓢ ꓚꓳ ꓑꓸ ꓟ ꓔꓯ ꓙꓲ ꓙꓲ ꓦꓱ ꓖꓶ ꓤ ꓮ ꓡꓲ ꓟ ꓡꓰ ꓟꓽ ꓐꓯ ꓦ꓿ ꓬꓲ ꓓꓽ ꓬꓲ ꓠꓲꓹ ꓟ ꓗꓪ ꓝꓴ ꓔꓴ ꓡ ꓢꓲ ꓬꓰ ꓓꓳ ꓡ ꓟ ꓟꓲꓽ ꓥ꓿ ꓢ-ꓘꓰ-ꓬꓴ ꓥ ꓟꓲ ꓢꓲ ꓒꓽ ꓬꓰ-ꓢꓴ ꓠꓲ ꓠꓴ ꓘꓳꓹ ꓤ ꓐꓷ ꓥ ꓠꓴ ꓝꓴꓲ ꓟꓽ ꓬꓲ ꓟꓽ ꓐꓯ꓿ ꓠꓴ ꓖꓴꓽ ꓙꓴꓽ ꓟ ꓟꓬꓽ ꓜꓴ ꓕꓲ ꓐꓶꓽ ꓖꓶ ꓟꓽ ꓐꓯ ꓟ꓿ ꓖꓳ ꓡꓱ ꓥ ꓟꓲ ꓬꓲ ꓓꓽ ꓬꓲ ꓠꓲꓹ ꓟ ꓠꓯꓸꓼ ꓗꓪ ꓗꓹ ꓛꓲ ꓠꓲ ꓠꓲꓹ ꓟ ꓠꓯꓸꓼ ꓗꓪ ꓬꓰ-ꓢꓴ ꓠꓲꓹ ꓠꓴ ꓟ ꓑꓶꓸ ꓕꓱ ꓮꓳ ꓕꓽ ꓠꓬ ꓪꓴꓸ ꓜꓴꓽ ꓟ ꓡꓯꓼ ꓫꓴ ꓠꓽ ꓮꓽ ꓘꓶꓹ ꓙꓳꓽ ꓓꓴ ꓟ ꓥ ꓪ ꓐꓯ ꓓꓴ ꓟ꓿ ꓬꓲ ꓪꓴꓸ ꓕꓲ ꓘꓶꓽ ꓟ ꓕꓱ ꓗꓪ ꓥꓳ꓿ ꓠꓬꓲ ꓘꓶꓻ ꓕꓲ ꓘꓶꓻ ꓠꓬꓲ ꓘꓶꓻ ꓕꓲ ꓘꓶꓻ ꓠꓯꓸꓼ ꓗꓪ ꓠꓬ ꓙꓲ ꓡꓱꓸ ꓫꓵꓼ ꓗꓪ ꓛꓱꓼ ꓡꓱꓼ ꓙꓲꓹ ꓐꓲꓽ ꓟ ꓧꓳꓽ ꓢꓴ ꓟ꓿ ꓙꓲ ꓡꓱꓸ ꓫꓵꓼ ꓗꓪ ꓛꓱꓼ ꓡꓱꓼ ꓙꓲꓹ ꓐꓲꓽ ꓟ ꓧꓳꓽ ꓔꓬ꓿ ꓕꓱ ꓟ ꓠꓬ ꓮ ꓡꓲ ꓟ ꓥ ꓐꓯ ꓕꓯ ꓮ-ꓠ-ꓠꓲ-ꓬ ꓐꓰ ꓢ-ꓒꓲ-ꓡ ꓝꓲ ꓓꓴ ꓕꓳ ꓶ 5 ꓕꓱ ꓠꓯꓸꓼ ꓗꓪ ꓡꓳꓸ ꓠꓬ ꓕꓯ ꓬꓲ ꓪꓽ ꓠꓬ ꓦ ꓡꓱ ꓢꓴ ꓥꓳ꓾ ꓙꓵꓻ ꓠꓲꓹ ꓙꓳ ꓢꓴ ꓥꓳ꓿ ꓮ-ꓠ-ꓠꓲ-ꓬ ꓐꓰ ꓢ-ꓒꓲ-ꓡ ꓠꓲꓹ ꓒꓵꓽ ꓠꓲꓹ ꓡꓱ ꓢꓴ ꓐ-ꓠ-ꓐ ꓐꓯ ꓢꓴ ꓟ ꓢ-ꓑꓴ-ꓡ ꓗꓪ ꓔꓬ ꓟ ꓐ-ꓠ-ꓐ ꓕꓱ ꓟ ꓠꓽ ꓠꓲ ꓮꓽ ꓘꓶꓸ ꓠꓲꓹ ꓒꓵꓽ ꓠꓲꓹ ꓡꓱ ꓠꓬꓲ ꓬꓲ ꓦ ꓟꓲ ꓖꓴ ꓪꓴꓽ ꓪꓴ ꓢꓲ ꓠꓲ ꓝꓲ ꓓꓴ ꓐꓴ ꓟꓲꓽ ꓙꓬ ꓗꓪ ꓔꓯꓹ ꓡꓳ ꓣꓳ ꓒꓴ ꓟ ꓮ ꓕꓯ ꓮ-ꓠ-ꓠꓲ-ꓬ ꓢꓲ ꓢ-ꓒꓲ-ꓡ ꓖꓶ ꓠꓲ ꓮ ꓡꓲ ꓐꓯˍ ꓐꓰ ꓕꓯ ꓮ ꓣꓳ ꓠꓬꓲ ꓟ ꓖꓶ ꓦ ꓟꓲ ꓕꓲ ꓛꓬ ꓙꓳˍ ꓥ꓿ ꓟꓸ ꓑ ꓒꓲ ꓕꓱ ꓥꓪ ꓠꓴꓽ ꓦ ꓟꓲ ꓕꓲ ꓛꓬ ꓙꓳˍ ꓥ꓿ ꓥꓪ ꓠꓴꓽ ꓦ ꓟꓲ ꓟ ꓖꓶ ꓪꓴꓽ ꓘꓶ ꓢꓲ ꓠꓲ ꓬꓲ ꓒꓵꓽ ꓟ ꓒ ꓫꓵꓸ ꓗꓪ ꓔꓯꓹ ꓡ ꓥꓳ꓿ ꓪꓴꓽ ꓡꓰ ꓟꓽ ꓪꓴꓽ ꓕꓽ ꓡꓰ ꓟꓷꓽ ꓠꓷꓼ ꓟ ꓟꓶ ꓕꓯ ꓕꓱ ꓞꓽ ꓩꓴ ꓗꓪ ꓮ ꓕꓯ ꓗꓸ ꓠꓬꓲ ꓕꓽ ꓚꓽ ꓚꓽ ꓕꓲ ꓪꓴꓽ ꓟꓶ ꓡꓰꓳ꓿ ꓪꓴꓽ ꓟꓶˍ ꓪꓴꓽ ꓟꓶ ꓡꓰ ꓠꓲ ꓬꓲ ꓒꓵꓽ ꓕꓲ ꓐꓶꓽ ꓟ ꓛꓬꓻ ꓦ ꓕꓯ ꓐꓶꓽ ꓟ ꓔꓯꓹ ꓢꓲ ꓠꓲ ꓣꓳ ꓡꓰ ꓬꓰ ꓡꓰ ꓐꓯ ꓐꓯ ꓔꓯ ꓥ ꓬꓲ ꓢꓴ ꓟꓳ ꓟꓸ ꓒ ꓒꓲ-ꓕꓱ ꓚ ꓛꓲ ꓕꓽ ꓠꓲ ꓮꓽ ꓙꓵ ꓕꓱ ꓡꓯꓸ ꓡꓰ ꓥꓳ ꓐꓯ ꓟ ꓥ꓿ ꓪꓴꓸ ꓕꓽ ꓢꓲ ꓜꓳꓽ ꓡ ꓟ ꓠꓴ ꓕꓲ ꓘꓶꓽ ꓥ ꓕꓲ ꓘꓶꓽ ꓗꓷ ꓥꓳ ꓐꓯ ꓟꓽ ꓜꓳꓽ ꓡ ꓟ ꓗꓶꓸ ꓠꓴ ꓬꓲ ꓚꓬꓹ ꓪ ꓡꓰ ꓥꓳ ꓐꓯ ꓠꓴ ꓟ ꓕꓱ ꓡꓱ ꓖꓪ ꓙꓱ ꓮꓽ ꓧꓳ ꓔꓶ ꓙꓰ ꓕꓽ ꓮ ꓠꓽ ꓠꓲꓹ ꓬꓯꓼ ꓔꓷꓹ ꓙꓰ ꓪ꓿ ꓟꓸ ꓒꓳ ꓥꓪ ꓠꓴꓽ ꓓꓰ ꓟꓲ ꓪꓴꓽ ꓟꓶ ꓟ ꓦ ꓟꓲ ꓪꓴꓽ ꓟꓶ ꓟ ꓬꓲ ꓒꓵꓽ ꓒꓬꓽ ꓕꓱ ꓡꓯꓸ ꓥꓳ ꓟ ꓮ ꓠꓯ ꓢꓲꓽ ꓫꓬ ꓟ ꓔꓯ ꓫꓵꓽ ꓪꓴꓸ ꓠꓬꓲ ꓗꓷ ꓡ꓿ ꓠꓴ ꓦꓲ ꓗꓷ ꓕꓲ ꓐꓱ ꓛꓬ ꓦ ꓢ ꓡꓰ ꓮꓽ ꓙꓵ ꓕꓱ ꓡꓯꓸ ꓥꓪ ꓕꓽ ꓐꓯ ꓦꓲ ꓘꓪ ꓗꓷ ꓕꓲ ꓐꓶꓽ ꓛꓬ ꓐꓯ ꓐꓯ ꓡꓰ ꓟꓽ ꓫꓵ ꓡꓰ ꓟꓽ ꓢꓷ꓿ ꓓꓴ ꓠꓴ ꓢꓲꓽ ꓫꓬ ꓟ ꓔꓯ ꓗꓶꓸ ꓢꓴ ꓠꓴ ꓮꓽ ꓟꓲ ꓫꓵꓸ ꓟꓬ ꓒ ꓫꓬꓸ ꓔꓯꓹ ꓡ ꓙꓳ ꓒ ꓫꓬꓸ ꓪꓵꓽ ꓞꓰꓻ ꓠꓬꓲꓸ ꓟꓲ ꓠꓽ ꓠꓲ ꓗꓪ ꓕꓲ ꓐꓶꓽ ꓔꓯꓹ ꓡ ꓢꓲ ꓮꓽ ꓙꓵ ꓕꓱ ꓡꓯꓸ ꓗꓶꓸ ꓓꓴ ꓟ ꓠꓴ ꓪꓴꓸ ꓗꓪ ꓒꓲ-ꓕꓱ ꓟꓲꓽ ꓙꓬ ꓖꓽ ꓬꓲ ꓢꓯꓼ ꓟꓬ ꓟ ꓞꓹ ꓡꓰ ꓪꓴꓸ ꓥ ꓟꓲ ꓦꓲ ꓢꓲ ꓒꓽ ꓔꓯ ꓠꓴ ꓦꓲ ꓢꓲ ꓒꓽ ꓕꓱ ꓡꓱ ꓫꓵꓻ ꓐꓰ ꓮꓽ ꓟ ꓐꓯ ꓖꓶ ꓢꓴ ꓟꓽ ꓙꓳ꓿ ꓜꓽ ꓖꓴ ꓡꓯꓸ ꓢꓯꓼ ꓙꓳ ꓒ ꓐꓴ ꓡ ꓢꓲ ꓠꓲ ꓫꓵꓻ ꓟꓳ ꓖꓳ ꓓꓳ ꓬꓰ ꓔꓵꓸ ꓩꓴ ꓔꓵꓸ ꓩꓴ ꓗꓷ ꓗꓸ ꓠꓯ ꓠꓻ ꓡꓰ ꓢ ꓙꓵꓹ ꓕꓽ ꓢ ꓒꓲꓸ ꓡ ꓛꓲ ꓡ ꓪ꓿ ꓢ ꓒꓲꓸ ꓡ ꓛꓲ ꓡ ꓕꓽ ꓠꓽ ꓠꓬ ꓡꓰ ꓐꓯ ꓟꓸ ꓒ ꓒꓲ-ꓕꓱ ꓠꓲ ꓠ ꓠꓬꓲ ꓠꓴ ꓪꓽ ꓠꓬꓲꓽ ꓫꓸ ꓢꓴ ꓑꓹ ꓔꓯ ꓡ ꓠꓴ ꓒꓴ ꓟꓽ ꓖꓴ ꓡꓯꓸ ꓡꓰ ꓥ ꓡ꓿ ꓓꓰ ꓟꓲ ꓪꓴꓽ ꓟꓶ ꓓꓴ ꓟ ꓦ ꓟꓲ ꓪꓴꓽ ꓟꓶ ꓐ ꓥꓳ ꓟꓸ ꓒꓳ ꓕꓲ ꓡꓯꓸ ꓓꓰꓽ ꓔꓲ ꓪꓴꓽ ꓟꓶ ꓥꓳ ꓟ ꓐꓯꓳ꓿ ꓮꓽ ꓢꓳꓸ ꓡꓰ ꓖꓪ ꓙꓱ ꓦ ꓪꓴꓸ ꓫꓵꓽ ꓠꓲ ꓠꓴ ꓦꓲ ꓢꓲ ꓒꓽ ꓔꓯ ꓔꓵꓸ ꓣꓳ ꓕꓱ ꓬꓲ ꓛꓲ ꓒꓯꓹ ꓟ ꓗꓹ ꓘꓶꓽ ꓓꓴꓽ ꓗꓪ ꓕꓳ ꓡꓳ꓿ ꓠꓴ ꓔꓯ ꓟꓲ ꓑꓱꓸ ꓓꓳ ꓙꓬ ꓥꓳ꓿ ꓠꓬꓲꓸ ꓣꓳ ꓡꓱꓸ ꓧꓪꓽ ꓙꓲ ꓡꓱꓸ ꓫꓵꓼ ꓟ ꓗꓪ ꓛꓱꓼ ꓡꓱꓼ ꓙꓰ ꓐꓲꓽ ꓟ ꓗꓷ ꓗꓹ ꓠꓬꓲ ꓣꓳ ꓤ ꓠꓯ ꓪꓴꓸ ꓠꓬꓲ ꓟ ꓟ ꓗꓷ ꓟ ꓟ ꓗꓷ ꓟ ꓦꓯꓸ ꓠꓲꓹ ꓙꓵꓽ ꓟ ꓬꓰ ꓪꓴ-ꓢ ꓠꓲꓹ ꓡꓶꓽ ꓟꓽ ꓥ ꓥꓳ ꓢꓯ ꓢꓲꓽ ꓫꓬ ꓕꓳ ꓶ ꓟꓽ ꓙꓳ ꓥꓳ ꓢꓯ ꓪꓴꓸ ꓕꓽ ꓢꓲꓽ ꓫꓬ ꓕꓳ ꓶ ꓟꓽ ꓙꓳ ꓟ ꓠꓬ ꓛꓱꓼ ꓡꓱꓼ ꓙꓰ ꓐꓲꓽ ꓟ ꓗꓪ ꓗꓷ ꓠꓬꓹ ꓕꓽ ꓐꓶꓽ ꓡꓰꓳ꓿ ꓮ ꓠꓽ ꓠꓲꓹ ꓬꓯꓼ ꓗꓳ ꓓꓱꓽ ꓟ ꓐꓶꓽ ꓬꓰ ꓧꓪꓽ ꓙꓲ ꓡꓱꓸ ꓟ ꓐꓶꓽ ꓬꓰ ꓢ ꓒꓲꓹ ꓡ ꓐꓴ ꓐꓶꓽ ꓬꓰ ꓮꓽ ꓙꓵ ꓡꓱꓸ ꓐꓶꓽ ꓡꓰꓳ ꓟꓽ ꓥ ꓡ꓿ ꓠꓬꓲꓸ ꓟꓲ ꓦ ꓡꓱ ꓢꓴ ꓗꓳꓸ ꓡꓳ ꓗꓪ ꓥ ꓟꓲ ꓕꓱ ꓡꓱ ꓔ ꓢ ꓟꓬꓽ ꓟꓬꓹ ꓙꓳ ꓢꓲ ꓥ꓿ ꓮ ꓟꓶ ꓕꓲ ꓣꓳ ꓔꓯ ꓬꓴ-ꓓ꓾ ꓬꓴ-ꓓ ꓠꓬ 12 ꓣꓳ ꓗꓳꓸ ꓡꓳ ꓗꓪ ꓟ ꓓꓻ ꓒ ꓕꓲ ꓟ ꓥ꓿ ꓬꓳ-ꓦ ꓕꓳ ꓶ 12 ꓕꓱ 6 ꓝꓲꓸ ꓗꓪ ꓐꓳ ꓔ ꓡꓳ꓿ ꓕꓲ ꓘꓶꓽ ꓵ ꓠꓬꓲ ꓢꓲ ꓡꓯ꓿ ꓬꓳ-ꓦ ꓕꓳ ꓶ 12 ꓕꓱ 6 ꓝꓲꓸ 5 ꓝꓲꓸ ꓗꓪ ꓚꓬꓴ ꓵ ꓠꓲ ꓫꓱ ꓠꓱ ꓞꓶꓽ ꓕꓱ ꓟ ꓠꓬ ꓕꓲ ꓘꓳꓼ ꓪꓽ ꓒꓵꓽ ꓛꓲ ꓥ ꓡꓳ꓿ ꓮꓸ ꓫꓵ ꓪꓴꓸ ꓠꓬꓲ ꓓ-ꓣꓲ-ꓠ ꓢ ꓦꓬꓼ ꓒꓯꓼ ꓑ ꓗꓷ ꓢꓲ ꓞꓳ ꓫꓸ ꓔꓯ ꓟꓽ ꓖꓶˍ ꓡ ꓐꓯˍ ꓡꓳ꓿ ꓬꓲ ꓕꓱ ꓡꓱ ꓐꓯˍ ꓟ ꓠꓬ ꓞꓳ ꓫꓸ ꓔꓯ ꓙꓽ ꓗꓳ ꓠꓬꓲ ꓟꓽ ꓥ꓿ ꓬꓲ ꓠꓽ ꓒꓴ ꓫꓬꓻ ꓢꓴ ꓥ ꓢꓲ ꓒꓴ ꓗꓶ ꓕꓴꓽ ꓗꓪ ꓗꓶ ꓔ ꓟ ꓒꓴ ꓘꓴꓽ ꓚꓳ ꓡꓰ ꓠꓬꓲ ꓥ ꓡꓳ꓿ ꓕꓱ ꓒꓴ ꓟ ꓘꓴꓽ ꓚꓳ ꓢꓲ ꓬꓲ ꓐ ꓬꓰ-ꓢꓴ ꓛꓳꓽ ꓒꓯꓹ ꓬꓲ-ꓢꓷ-ꓡꓰ ꓜꓳ ꓗꓪ ꓙꓳ ꓠꓻ ꓐ ꓕꓲ ꓓꓻ ꓒ ꓟ ꓬꓰ-ꓢꓴ ꓠꓲ ꓢꓲ ꓓꓳ ꓡ ꓟ 12 ꓣꓳ ꓢꓲ ꓓꓳ ꓡꓳ ꓡꓯ ꓗꓷ꓿ 12 ꓣꓳ ꓘꓴꓻ ꓡꓰ ꓠꓻ ꓐ ꓕꓲ ꓓꓻ ꓢꓴ ꓟ ꓬꓴ-ꓓ ꓔꓲ ꓥ꓿ ꓮꓸ ꓫꓵ ꓪꓴꓸ ꓠꓬꓲ ꓓ ꓬꓲ ꓔꓯ ꓒꓴ ꓟꓯꓻ ꓢꓴ ꓟ ꓬꓲ ꓝꓲ ꓙꓳ ꓒꓴ ꓮꓽ ꓙꓵ ꓟ 12 ꓣꓳ ꓗꓪ ꓥ꓿ ꓪꓴꓸ ꓡꓰ ꓬꓰ-ꓢꓴ ꓖꓳ ꓡꓱ ꓗꓪ ꓑ ꓔ ꓑꓳꓸ ꓙꓰ ꓚꓪ ꓕꓽ ꓗꓷ ꓛꓳꓽ ꓒꓯꓹ ꓛꓳꓽ ꓤ ꓕꓲ ꓣꓳ ꓣꓳ ꓠꓲ ꓥ ꓒꓴ ꓙꓳ ꓫꓵꓻ ꓙꓳ ꓢꓲ ꓠꓲ ꓟꓸ ꓒ ꓐꓴ ꓠꓴ ꓪꓽ ꓖꓶ ꓠꓲ ꓑ ꓑꓹ ꓤ ꓪꓴꓻ ꓓꓴ ꓮꓸ ꓙꓰ ꓤ ꓪꓴꓻ ꓓꓴ ꓓꓴ ꓕꓲ ꓒꓯꓼ ꓕꓲ ꓒꓯꓼ ꓔꓯꓹ ꓡ ꓟ ꓙꓵ ꓠꓲ ꓬꓴ-ꓓ ꓠꓲ ꓫꓬꓻ ꓠꓬꓲ ꓪꓰ꓿ ꓪꓴꓸ ꓔꓯ ꓬꓰ ꓬꓴ-ꓓ ꓠꓬ ꓪꓴꓸ ꓗꓪ ꓕꓲ ꓠꓶꓸ ꓕꓲ ꓠꓶꓸ ꓕꓲ ꓠꓶꓸ ꓚꓵꓹ ꓤ ꓠꓬꓲ ꓪꓰ ꓘꓴꓽ ꓞꓳ ꓡꓰ ꓬꓰ ꓪꓴꓸ ꓟ ꓡꓶꓸ ꓟꓽ ꓫꓳ ꓫꓵꓽ ꓬꓴ-ꓓ ꓠꓯꓸꓼ ꓗꓪ ꓕꓱ ꓡꓱ ꓫꓵꓽ ꓬꓲ ꓫꓱꓹ ꓕꓲ ꓟ ꓙꓳ ꓐꓷ꓿ ꓞꓳ ꓤ ꓠꓲ ꓬꓲꓻ ꓡꓳꓸ ꓠꓬ ꓥꓳ ꓐꓯ ꓠꓬ ꓮꓸ ꓓꓲꓽ ꓦ ꓡꓱ ꓐꓳ꓿ ꓠꓴ ꓞꓳ ꓘꓴꓽ ꓚꓬꓹ ꓟꓶ ꓢꓲ ꓠꓴ ꓒꓴ ꓫꓬ ꓝꓲ ꓠꓲꓹ ꓫꓵˍ ꓡ꓿ ꓮ ꓠ ꓕꓲ ꓣꓳ ꓟꓽ ꓙꓲ ꓙꓲ ꓔꓱꓹ ꓮ ꓣꓳ ꓮꓽ ꓙꓵ ꓓꓯꓽ ꓢ 12 ꓣꓳ ꓟ ꓗꓪ ꓠꓻ ꓐ ꓕꓲ ꓔꓱꓹ ꓢꓲ ꓟ ꓬꓴ-ꓓ ꓔꓲ ꓥ ꓐꓷ꓿ ꓪꓴꓸ ꓠꓲ ꓬꓴ ꓠꓽ ꓦ ꓡꓱ ꓐꓳ ꓓꓴ ꓬꓰ ꓡꓯ꓿ ꓖꓳ ꓡꓱ ꓠꓬꓲ ꓬꓴ-ꓓ ꓔꓯ ꓒꓴ ꓫꓬ ꓝꓲ ꓡꓰ ꓥ ꓐꓯ ꓓꓴ ꓟ ꓬꓲ ꓪꓽ ꓕꓲ ꓟꓽ ꓐꓯ ꓛꓲ ꓫꓬ ꓥ꓿ ꓖꓳ ꓡꓱ ꓐꓯ ꓠꓬ ꓥꓳ꓿ ꓮ ꓔꓯ ꓔꓯ ꓘꓴꓻ ꓫꓵꓽ ꓚꓬꓹ ꓟꓶˍ ꓐꓯ ꓠꓴ ꓒꓴ ꓟ ꓪꓴꓸ ꓗꓪ ꓚꓬꓹ ꓠ ꓠꓹ ꓬꓲ ꓟꓳꓻ ꓟꓳˍ ꓠꓴ ꓒꓴ ꓡꓰ ꓟꓲꓹ ꓟꓽ ꓑꓶꓸ ꓟꓽ ꓥ꓿ ꓮ ꓑ ꓘꓴꓽ ꓬꓲ ꓥꓪ ꓦ ꓑ ꓙꓳ ꓟꓶ ꓠꓲ ꓒꓴ ꓫꓬ ꓒꓴ ꓘꓴꓽ ꓘꓴꓽ ꓟ ꓚꓬꓹ ꓟꓶ ꓢꓴ ꓔꓯ ꓮ ꓡꓲ ꓟ ꓡꓰ ꓠꓲ ꓒꓴ ꓟꓽ ꓡꓯꓽ ꓘꓪ ꓡ ꓟ꓿ ꓬꓰ-ꓢꓴ ꓛꓳꓽ ꓒꓯꓹ ꓗꓳ ꓡꓳ ꓗꓪ ꓥ ꓟꓲ ꓡ ꓞꓳ ꓠꓲ ꓡꓳꓸ ꓠꓬ ꓔꓯ ꓛꓳꓽ ꓒꓯꓹ ꓐꓴ ꓠꓲ ꓡꓳꓸ ꓠꓬ ꓔꓯ ꓮ ꓠꓯ ꓣꓳ ꓜꓴꓻ ꓮꓽ ꓙꓵ ꓕꓯ ꓢ ꓦ ꓡꓱ ꓐꓳˍ ꓟ ꓣꓳ ꓓꓽ ꓔꓬ ꓐꓷ꓿ ꓪꓴꓸ ꓠꓲ ꓣꓳ ꓒꓴ ꓮꓽ ꓙꓵ ꓟ ꓠꓯ ꓬꓲ ꓔꓯ ꓡꓯꓼ ꓚꓱꓹ ꓦ ꓡꓯ ꓐꓯ ꓢꓲ ꓠꓲ ꓪꓴꓸ ꓡꓰ ꓡꓯꓼ ꓚꓱꓹ ꓦ ꓪ꓿ ꓞꓳ ꓤ ꓠꓲ ꓟꓳꓻ ꓠꓬ ꓮꓸ ꓓꓲꓽ ꓔꓱꓹˍ ꓟ ꓟꓳꓻ ꓖꓳ ꓡꓱ ꓥ ꓟꓲ ꓬꓲ ꓠꓯꓸꓼ ꓗꓪ ꓘꓴꓽ ꓫꓱꓹ ꓣꓳ ꓦ ꓕꓳ ꓶ ꓐꓳ ꓢꓴ ꓠꓲ ꓐꓯ ꓤ ꓞꓳ ꓫꓸ ꓔꓯ ꓙꓽ ꓗꓴ ꓠꓬꓲ ꓟꓽ ꓥ꓿ ꓤ ꓟꓶ ꓤ ꓠꓻ ꓔꓶ ꓞꓶ ꓟꓲ ꓖꓶˍ ꓟ ꓔꓯ ꓙꓽ ꓖꓴˍ ꓟ ꓟꓽ ꓥ꓿ ꓫꓱꓸ ꓤˍ ꓟ ꓟꓽ ꓥ꓿ ꓒꓴ ꓘꓴꓽ ꓚꓳ ꓠꓲ ꓠꓬ ꓘꓴꓽ ꓐꓯ ꓘꓶꓽ ꓟ ꓐꓲ ꓫꓵꓽ ꓥ ꓐꓯ ꓓꓴ ꓟ ꓣꓳ ꓦ ꓕꓳ ꓶ 12 ꓕꓱ 6 ꓝꓲ ꓠꓯꓸꓼ ꓗꓪ ꓕꓱ ꓟꓳ ꓧꓪꓽ ꓙꓲ ꓡꓱꓸ ꓟ ꓠꓽ ꓬꓲ ꓫꓵꓽ ꓖꓽ ꓥꓳ ꓡꓯ꓿ ꓬꓰ-ꓢꓴ ꓦꓬꓼ ꓠꓬꓲ ꓗꓪ 12 ꓣꓳ ꓗꓳꓸ ꓡꓳ ꓗꓪ ꓬꓰ-ꓢꓴ ꓠꓲ ꓒꓲ ꓢꓯꓼ ꓢꓲ ꓑꓯ ꓫꓬ ꓢꓲ ꓓꓳ ꓡ ꓓꓴ ꓟ ꓥꓳ ꓡꓯꓼ ꓗꓷ꓿ ꓬꓲ ꓫꓵꓽ ꓕꓯ ꓢ ꓡꓰ ꓬꓲ ꓫꓵꓽ ꓕꓲ ꓝꓸ ꓔꓬ ꓢ ꓠꓯ ꓪꓴꓸ ꓠꓬꓲ ꓗꓪ ꓛꓲ ꓩꓴ ꓧꓪ ꓓꓴ ꓟ ꓢ ꓘꓳꓼ ꓟꓽ ꓞꓲ ꓟꓸ ꓧꓪ ꓓꓴ ꓟ ꓮꓸ ꓫꓵ ꓗꓷ ꓥ ꓢꓲ ꓐꓷˍ ꓙꓲ ꓡꓱꓸ ꓫꓵꓽ ꓟ ꓗꓪ ꓠꓽ ꓬꓲ ꓐꓲꓽ ꓟ ꓔꓲ ꓠꓲ ꓘꓴꓽ ꓫꓱꓹ ꓟ ꓦꓯꓸ ꓠꓲꓹ ꓙꓵꓽˍ ꓟ ꓫꓱꓹ ꓟ ꓗꓷ ꓚꓳ ꓦ ꓐꓴ꓿ ꓟ-ꓕꓲ 27 ꓕꓱ 5 ꓝꓲ ꓗꓪ ꓬꓴ-ꓓ ꓠꓬ ꓘꓶꓽ ꓛꓲ ꓔꓳꓹ ꓫꓵ ꓢꓲ ꓠꓲ ꓥ ꓞꓰꓻ ꓡ ꓢꓲ ꓠꓲ ꓬꓲ ꓦꓲ ꓟ ꓐꓶꓽ ꓡꓰꓳ꓿ ꓮ ꓡꓲ ꓔ ꓙꓲ ꓡꓱꓸ ꓫꓵꓽ ꓗꓷ ꓡ ꓥ ꓟꓲ ꓮ-ꓠ-ꓠꓲ-ꓬ ꓗꓷˍ ꓟꓲ ꓮ-ꓠ-ꓠꓲ-ꓬ ꓐꓶꓽ ꓡꓰ꓾ ꓬꓴ-ꓓ ꓗꓷˍ ꓟꓲ ꓬꓴ-ꓓ ꓐꓶꓽ ꓡꓰ꓾ ꓝꓮꓲ ꓕꓲ ꓫꓵꓽ ꓐꓯ ꓓꓴ ꓙꓳˍ꓿ ꓑ ꓫꓬꓼ ꓵ 14 ꓕꓱ 29꓾ 30 ꓝꓲ ꓗꓪ ꓬꓲ-ꓢꓷ-ꓡꓰ ꓡ ꓞꓳ ꓐꓴ ꓠꓬ ꓬꓲ-ꓙꓲ ꓟꓵꓽ ꓗꓪ 430 ꓘꓳꓼ ꓚꓳ ꓑꓸ ꓬꓰ ꓔꓬ ꓟ ꓠꓬ ꓙꓲ ꓡꓵꓸ ꓐꓲꓽ ꓟ ꓥꓳ꓿ ꓬꓲ ꓐꓲꓽ ꓛꓵꓽ ꓟ ꓢꓳ ꓚꓳ ꓑꓸ ꓬꓰ ꓔꓬ ꓢꓲ ꓟꓯꓻ ꓟꓽ ꓘꓴ ꓡ ꓢꓲ ꓪꓴ-ꓢ ꓡꓰ ꓟꓳ-ꓫꓲ ꓝꓲ ꓪꓴ ꓡ ꓢꓲ ꓚꓬꓴ ꓙ ꓡ ꓕꓯ ꓬꓲ ꓡꓴꓽ ꓐꓰ ꓠꓲ ꓗꓶꓸ ꓡꓳ ꓗꓳꓸ ꓡꓳ꓿ ꓬꓲ ꓡꓴꓽ ꓐꓰ ꓠꓲ ꓐꓯˍ ꓟ ꓠꓽ ꓠꓴ ꓪꓽ ꓜꓴˍ ꓡꓰ ꓕꓲ ꓗꓪ ꓙꓳ ꓓꓳ ꓢꓲ ꓗꓬ ꓶꓻ ꓠꓽ ꓮ ꓟꓽ ꓞꓲ ꓫꓵꓽ ꓘꓳ ꓥ ꓖꓶ ꓙꓲ ꓙꓲ ꓟꓽ ꓙ ꓠꓬꓲ ꓫꓬ ꓠꓴ ꓪꓽ ꓖꓶ ꓙꓱꓽ ꓟ ꓗꓪ ꓙ ꓗ ꓠꓬꓲ ꓥ ꓠꓴ ꓔꓯ ꓟꓸ ꓡ ꓟꓲ ꓦꓲ ꓕꓶꓻ ꓥ ꓠꓬ ꓞꓲ ꓕꓶꓻ ꓗ ꓡꓯ ꓗ ꓙꓲ ꓬꓲꓻ ꓡꓯꓼ ꓚꓵꓹ ꓤ ꓠꓯ ꓥ ꓮ ꓔꓯ ꓢꓲ ꓔꓯ ꓡꓰ ꓣꓳ ꓣꓳ ꓗ ꓬꓰ ꓟ ꓗꓪ ꓪꓴꓸ ꓗꓪ ꓙ ꓙ ꓖꓴ ꓫꓱꓽ ꓖꓶ ꓫꓬ ꓠꓯ ꓟꓲ ꓦꓲ ꓕꓶꓻ ꓐꓰ ꓞꓲ ꓕꓶꓻ ꓠꓯꓸꓼ ꓗꓪ ꓬꓲꓻ ꓙꓬ ꓘꓴꓽ ꓗꓪ ꓔꓯ ꓡꓰ ꓡꓱꓸꓼ ꓖꓬ ꓟ ꓡꓰ ꓐꓰ ꓕꓱ ꓗꓷ ꓢꓲ ꓪꓴꓸ ꓗꓪ ꓗꓳ ꓣꓳ ꓪꓴꓸ ꓗꓪ ꓚꓬꓴ ꓬꓲ-ꓙꓲ ꓡ ꓞꓳ ꓟꓳꓻ ꓡꓰ ꓟꓳꓻ ꓟꓽ ꓓꓻꓳ꓿ ꓗꓳ ꓪꓴꓸ ꓟ ꓠꓯ ꓮꓽ ꓠꓱ ꓬꓲ-ꓢꓷ-ꓡꓰ ꓐꓴ ꓔꓯ ꓠꓬ ꓗꓳ ꓓꓵꓽ ꓔꓬ ꓟ ꓔꓯ ꓔꓯꓺ ꓔ ꓟ ꓪꓴꓸ ꓗꓪ ꓥꓳ꓿ ꓟꓳ-ꓫꓲ ꓦꓬꓼ ꓠꓬꓲ ꓗꓪ ꓬꓲ ꓡꓴꓽ ꓐꓱ ꓠꓲ ꓗꓳꓸ ꓙꓰ ꓟ ꓗꓪ ꓪꓴꓸ ꓗꓪ ꓚꓬꓴ ꓗꓳ ꓐ ꓛꓲ ꓕꓽ ꓧꓪꓽ ꓙꓲ ꓡꓱꓸ ꓐꓲꓽ ꓟ ꓙꓳ ꓬꓲ-ꓙꓲ ꓟꓵ ꓶꓻ ꓦꓲ ꓥꓳ ꓝꓮꓲ ꓬꓲ ꓡꓴꓽ ꓐꓱ ꓠꓲ ꓔꓵꓸ ꓦꓴ ꓖꓴ ꓥꓳ ꓝꓮꓲ ꓖꓳ ꓡꓱ ꓥ ꓟꓲ ꓗꓪ ꓚꓬꓴ ꓬꓲ ꓡꓴꓽ ꓐꓱ ꓔ ꓐ ꓛꓲ ꓡ ꓗꓪ ꓚꓬꓴ ꓠꓲ ꓧꓪꓽ ꓙꓲ ꓡꓱꓸ ꓬꓲ ꓫꓵꓽ ꓟ ꓒꓬꓱꓼ ꓡꓳ꓿ ꓧꓪꓽ ꓙꓲ ꓡꓱꓸ ꓬꓲ ꓫꓵꓽ ꓟ ꓒꓬꓱꓼ ꓡ ꓕꓯ ꓮꓸ ꓫꓵ ꓗꓷ ꓙꓳ ꓥ ꓐꓯ ꓕꓽ ꓠꓽ ꓮ ꓠꓽ ꓬꓲ-ꓢꓷ-ꓡꓰ ꓐꓴ ꓠꓽ ꓧꓪꓽ ꓙꓲ ꓡꓱꓸ ꓠꓽ ꓬꓲ ꓫꓵꓽ ꓬꓲꓼ ꓚꓪ ꓢꓲ ꓠꓲ ꓬꓲ ꓐꓲ ꓟ ꓙꓳ ꓙꓳ ꓗꓷ ꓙꓳ ꓟ ꓠꓻ ꓑ ꓑ ꓔꓯ ꓜꓽ ꓐꓴ ꓢꓴ ꓟ ꓖꓪ ꓡꓰ ꓱꓽ ꓠꓱ ꓢꓴ ꓟ ꓖꓪ ꓡꓰ ꓬꓲ-ꓙꓲ ꓟꓵꓽ ꓗꓪ ꓟ ꓡꓯꓼ ꓫꓱꓸ ꓤ ꓔꓯ ꓳ ꓒꓬꓽ ꓤ ꓔꓯ ꓬꓲ ꓫꓵꓽ ꓬꓲ ꓙꓲ ꓮꓽ ꓑꓴ ꓮꓸ ꓒꓵꓽ ꓒꓵꓽ ꓜꓲꓽ ꓕꓲ ꓫꓵꓽ ꓕꓲ ꓫꓵꓽ ꓔꓯ ꓜꓽ ꓠꓲꓹ ꓫꓵˍ ꓟ ꓳꓸ ꓟ ꓓꓯꓽ ꓢꓲ ꓗꓪ ꓘꓷ-ꓠ ꓟꓵꓽ ꓗꓪ ꓕ ꓠꓬꓲ ꓢꓴ ꓝꓲ ꓠꓬꓲ ꓗꓷ ꓕꓯ ꓬꓲ ꓓꓻ ꓬꓲ ꓠꓬꓲ ꓣꓳ ꓫꓵꓽˍ ꓟ ꓠꓽ ꓐꓳ ꓡꓳ ꓔꓯ ꓔꓯ ꓗꓹ ꓠꓲ ꓬꓲ ꓪꓽ ꓠꓽ ꓢꓲꓹ ꓜꓲˍ ꓡꓰ ꓐꓰ ꓥ ꓐꓷ ꓘꓷ-ꓠ ꓡ ꓞꓳ ꓠꓽ ꓐꓯ ꓗꓹ ꓠꓬ ꓣꓳ ꓠꓽ ꓐꓳ ꓡꓳ ꓡꓰ ꓐꓰ ꓮ ꓬꓲ ꓥ ꓪꓴ-ꓢ ꓚꓬ ꓐꓯ ꓠꓴ ꓪꓴꓸ ꓑꓹ ꓔꓲ ꓠꓲ ꓕꓲ ꓕꓶꓻ ꓑꓹ ꓔꓲ ꓔꓶ ꓔꓲ ꓪꓴ ꓠꓽ ꓔꓳ ꓫꓵꓽ ꓥ ꓕꓲ ꓠꓬꓲ ꓧꓪꓽ ꓖꓶ ꓠꓴ ꓮꓸ ꓫꓵ ꓐꓳ ꓡꓳ꓿ ꓠꓴ ꓕꓲ ꓠꓬꓲ ꓡꓰ ꓠꓴ ꓓ ꓠꓴ ꓖꓶ ꓠꓬꓲ ꓟꓽ ꓒꓵꓽ ꓫꓵꓽ ꓥ ꓜꓽ ꓠꓴ ꓖꓶ ꓐꓯ ꓟꓽ ꓓ ꓠꓴ ꓐꓯ ꓠꓴ ꓮꓽ ꓘꓶꓸ ꓠꓲꓹ ꓢꓲꓽ ꓓꓴ ꓮꓽ ꓓꓰꓽ ꓥ ꓪ꓿ ꓙꓴˍ ꓟ ꓠꓲꓹ ꓟ ꓱꓽ ꓠ ꓘꓶꓻ ꓪꓽ ꓪꓴꓽ ꓤ ꓔꓯ ꓙꓴˍ ꓟ ꓠꓲꓹ ꓟ ꓓꓵꓽ ꓡꓰꓳ꓿ ꓬꓲ-ꓙꓲ ꓫꓱꓹ ꓟ ꓡꓳ ꓘꓶꓻ ꓟꓽ ꓓꓰꓽ꓿ ꓚꓳ ꓑꓸ ꓫꓱꓹ ꓠꓬ ꓱꓽ ꓠꓱˍ ꓟ ꓫꓱꓹ꓾ ꓱꓽ ꓠꓱˍ ꓟ ꓠꓬ ꓬꓲ ꓢꓲꓽ ꓒ ꓑ ꓙꓽ ꓠ ꓩ ꓐꓯ ꓠꓬ ꓐꓽ ꓚ ꓕꓽ ꓓꓶꓽ ꓡ ꓟ ꓔꓯ ꓙꓳ ꓑ ꓙꓽ ꓠ ꓱꓽ ꓠꓱ ꓟꓽ ꓑꓶꓸ ꓢꓲ ꓠꓲꓹ ꓟ ꓠꓯꓸꓼ ꓗꓪ ꓮꓸ ꓫꓵ ꓐꓯ ꓚ ꓟꓽ ꓠ ꓠꓽ ꓪꓴꓻ ꓚ ꓟꓽ ꓠ ꓱꓽ ꓠꓱ ꓱꓽ ꓠꓱ ꓫꓸ ꓕꓱ ꓔꓬ ꓟ ꓔꓯ ꓱꓽ ꓠꓱ ꓐꓯˍ ꓟ ꓥꓳ꓿ ꓪꓴ-ꓢ ꓔꓯ ꓡꓰ ꓱꓽ ꓠꓱ ꓔꓬ ꓒꓳꓹ ꓔꓳꓹ ꓔꓬ ꓡꓯꓼ ꓧꓹ ꓔꓬ ꓪꓴ-ꓢ ꓖꓶ ꓙ ꓟꓳˍ ꓟ ꓟꓵꓽ ꓗꓪ ꓮ ꓡꓲ ꓟ ꓛꓲ ꓬꓰ ꓛꓲ ꓟꓽ ꓓ ꓡꓯ꓿ ꓕꓲ ꓜꓴꓻ ꓟ ꓮꓸ ꓫꓵ ꓢꓯꓸ ꓣꓱꓽ ꓫꓵ ꓠꓴ ꓪꓽ ꓱꓽ ꓠꓱˍ ꓟ ꓡꓰ ꓐꓰ ꓠꓴ ꓪꓽ ꓔꓯ ꓟꓽ ꓖꓶ ꓙꓰ꓿ ꓬꓲ-ꓙꓲ ꓟꓵꓽ ꓗꓪ ꓐꓰ ꓞꓳ ꓑ ꓤ 20 ꓘꓳꓼ ꓟ ꓟꓽ ꓫꓵ ꓖꓳ ꓡꓰ ꓔ ꓑꓳ ꓘꓶꓸ ꓠꓽ ꓟꓵꓽ ꓗꓪ ꓓꓵꓽ ꓖꓰ ꓟꓽ ꓓ꓿ ꓪꓴ-ꓢ ꓠꓲ ꓐꓯ ꓞꓷꓹ ꓩꓴ ꓡꓳ꓿ ꓚꓳ ꓗꓹ ꓚꓳ ꓗꓹ ꓚꓳ ꓗꓹ ꓚꓳ ꓗꓹ ꓗꓪ ꓔ ꓫꓵ ꓖꓳ ꓡꓰ ꓕꓽ ꓢꓲ ꓠꓲ ꓡꓲ ꓛꓲ ꓗꓪ ꓦꓵꓻ ꓓꓳ ꓡ ꓟ ꓞꓳ ꓡꓯꓸ ꓪꓽ ꓡꓯꓸ ꓐꓴˍ ꓡꓰ ꓓꓵꓽ ꓓꓴ ꓟ ꓥꓳ ꓡꓯ꓿ ꓬꓲ ꓪꓽ ꓫꓵꓽ ꓪꓴꓸ ꓠꓬꓲ ꓕꓲ ꓠꓬꓲ ꓛꓲ ꓔ ꓡ ꓐꓯ ꓠꓬ ꓧꓪꓽ ꓙꓲ ꓡꓱꓸ ꓠꓽ ꓬꓲ ꓫꓵꓽ ꓥꓳ꓿ ꓬꓲ ꓐꓲꓽ ꓟ ꓔꓲ ꓬꓲ ꓐꓲꓽ ꓟ ꓕꓲ ꓗꓷ ꓔ ꓮꓽ ꓙꓵ ꓐꓶꓽ ꓡꓰ ꓖꓳ ꓡꓲ ꓛꓲ ꓟꓵꓽ ꓗꓪ 40 ꓘꓳꓼ ꓗꓪ ꓐꓶꓽ ꓡꓰ ꓖꓳ ꓟꓽ ꓐꓶꓽ ꓡꓰ ꓢꓴ ꓟ ꓠꓬ ꓘꓹ-ꓡꓱ-ꓐ ꓐꓰ ꓣꓳ-ꓫꓴ ꓠꓬ ꓪꓴ-ꓢ ꓙ ꓟꓳ ꓔ ꓟ ꓗꓪ ꓛꓲ ꓪ꓿ ꓠꓬꓲꓸ ꓟꓲꓽ ꓣꓳ ꓥ ꓟꓲ ꓕꓱ ꓡꓱ ꓥꓳ꓿ ꓦ ꓠꓽ ꓦ ꓡꓱ ꓔꓬ ꓥꓳ꓿ ꓪꓽ ꓘꓴ ꓠꓬꓲ ꓗꓪ ꓶꓻ ꓙꓰ ꓔꓬ ꓥꓳ꓿ ꓖꓳ ꓡꓱ ꓥ ꓟꓲ ꓣꓳ ꓫꓱꓹ ꓟ ꓬꓲ ꓧꓶꓸ ꓤ ꓟ ꓮꓸ ꓫꓵ ꓮꓸ ꓫꓵ ꓙꓳˍ ꓟ ꓔꓯˍ ꓟꓲ ꓮꓽ ꓚꓵ ꓡꓰ ꓟꓰꓹ ꓠꓬꓲ ꓠꓬꓲꓸ ꓟꓲ ꓘꓳ ꓫꓵꓽ ꓥ ꓟ ꓐꓰ ꓕꓲ ꓡꓰ ꓮꓸ ꓫꓵ ꓕꓲ ꓫꓵꓽ ꓗꓷ ꓓꓴ ꓬꓰ ꓕꓯ ꓬꓯꓼ ꓑꓳꓸ ꓗꓪ ꓥ ꓡ꓾ ꓐꓳ ꓗꓪ ꓥ ꓡ꓾ ꓟꓳꓻ ꓠꓴ ꓗꓪ ꓥ ꓡ꓾ ꓪꓴꓸ ꓗꓪ ꓙꓳˍ ꓓꓴ ꓟ ꓛꓽ ꓐꓲꓽ ꓟ ꓟꓵ ꓩꓴ ꓠ ꓔ ꓢꓲꓽ ꓥ꓿ ꓑꓶꓸ ꓛꓲ ꓑꓶꓸ ꓫꓬ ꓦꓯꓸ ꓑꓶ ꓘꓰꓼ ꓙꓳˍ ꓡ꓿ ꓮꓽ ꓙꓵ ꓟꓵ ꓩꓴ ꓪꓴꓸ ꓕꓽ ꓢꓲ ꓠꓲ ꓬꓲ ꓫꓵꓽ ꓟꓽ ꓪꓴꓸ ꓗꓪ ꓗꓷ ꓠ ꓔ ꓥꓳ ꓡꓰ ꓥ꓿ ꓪꓴꓸ ꓗꓪ ꓗꓷ ꓠ ꓔ ꓪꓴ-ꓢ ꓐꓯ ꓘꓶ ꓟ ꓣꓳ ꓗꓳꓸ ꓓꓵꓽ ꓗꓪ ꓗꓷ ꓠ ꓔ ꓓꓴ ꓟ ꓥꓳ꓿ ꓟꓽ ꓙꓲˍ ꓟ ꓬꓲ ꓫꓵꓽ ꓟ ꓣꓴ ꓟꓽ ꓣꓴ ꓩꓴ ꓕꓲ ꓧꓪꓹ ꓕꓲ ꓧꓪꓹ ꓥꓳ ꓐꓯ ꓠꓬ ꓢꓷꓸ ꓢꓷꓽ ꓟ ꓛꓵꓽ ꓓꓴ ꓟ ꓪꓴꓸ ꓗꓪ ꓟꓽ ꓣꓴ ꓩꓴ ꓢꓲ ꓗꓷ ꓦ ꓠꓬꓲ ꓦ ꓑ ꓟꓽ ꓛꓵꓽ ꓓꓴ ꓟ ꓪꓴꓸ ꓗꓪ ꓛꓵꓽ ꓔ ꓬꓰ ꓥꓳ꓿ ꓪꓴꓸ ꓡꓰ ꓔ ꓬꓰ ꓟ ꓐꓰ ꓕꓲ ꓡꓰ ꓠꓬꓲꓸ ꓟꓲ ꓘꓳ ꓪꓴꓸ ꓬꓲ ꓪꓴꓸ ꓕꓲ ꓠꓽ ꓠꓯꓸꓼ ꓗꓪ ꓡꓳꓸ ꓠꓬ ꓕꓯ ꓣꓳ ꓠꓲꓹ ꓟ ꓗꓪ ꓟꓽ ꓙꓲ ꓫꓱꓹ ꓟ ꓮ ꓟꓬ ꓫꓵꓽ ꓙꓳˍ ꓟ ꓔꓯˍ ꓟꓲ ꓧꓪꓸ ꓛꓲ ꓖꓳ ꓡꓱ ꓢꓲ ꓥꓪ ꓟꓽ ꓙꓲ ꓫꓱꓹ ꓟ ꓕꓱ ꓟꓬ ꓫꓵꓽ ꓔꓲ ꓙꓳˍ ꓐꓷ ꓠꓲ ꓠꓬꓲꓸ ꓟꓲ ꓘꓳꓼ ꓫꓵꓽ ꓗꓪ ꓐꓰ ꓕꓲ ꓕꓲ ꓙꓲ ꓗꓪ ꓐꓰ ꓪꓴꓸ ꓔꓴ ꓢꓲ ꓠꓲ ꓞꓲ ꓠꓲꓹ ꓕꓲ ꓘꓳꓼ ꓟ ꓠꓽ ꓠꓲ ꓮ ꓡꓲ ꓥ ꓟꓲ ꓧꓪꓽ ꓙꓲ ꓡꓱꓸ ꓟ ꓬꓲ ꓫꓵꓽ ꓟ ꓗꓪ ꓠꓽ ꓠꓲ ꓙꓲˍ ꓟ ꓬꓲ ꓫꓵꓽ ꓟ ꓔꓲ ꓠꓲ ꓛꓱꓼ ꓡꓱꓼ ꓙꓲ ꓬꓲ ꓫꓵꓽ ꓟ ꓪꓴ-ꓢ ꓐꓯ ꓘꓶꓽ ꓟ ꓧꓳꓽ ꓓꓴ ꓥ ꓪ ꓐꓯ ꓠꓴ ꓟ ꓣꓳ ꓠꓯꓸꓼ ꓗꓪ ꓕꓱ ꓡꓱ ꓓꓵꓽ ꓙ ꓦ ꓟꓽ ꓥ ꓢꓲ ꓠꓲ ꓕꓱ ꓗꓪ ꓮ-ꓠ-ꓠꓲ-ꓬ ꓐꓴ ꓬꓴ-ꓓ ꓐꓴ ꓬꓲ-ꓢꓷ-ꓡꓰ ꓐꓴ ꓥ ꓟꓲ ꓪꓴ-ꓢ ꓤ ꓠꓱ ꓥꓳ꓿ ꓖꓳ ꓡꓱ ꓥ ꓟꓲ ꓬꓲ ꓗꓪ ꓬꓲ ꓖꓳ ꓡꓱ ꓠꓲꓹ ꓟ ꓠꓯꓸꓼ ꓗꓪ ꓬꓲ ꓐꓲꓽ ꓟ ꓔꓲ ꓬꓲ ꓐꓲꓽ ꓟ ꓓꓰꓽ ꓧꓳꓽ ꓔꓬ ꓬꓲ ꓐꓲꓽ ꓬꓲ ꓫꓱꓹ ꓟ ꓓꓰꓽ ꓗꓷ ꓔꓬ ꓕꓯ ꓪꓴ-ꓢ ꓤ ꓠꓱ ꓒꓬꓱꓼ ꓡ ꓟꓽ ꓓ꓿ ꓪꓴ-ꓢ ꓖꓶ ꓙ ꓟꓴ ꓟ ꓟꓵꓽ ꓗꓪ ꓛꓲ ꓟꓽ ꓓ ꓐꓯˍ ꓟ ꓔꓯ ꓕꓽ ꓟꓲ ꓡꓰ ꓝꓲ꓿ ꓮ ꓡꓲ ꓕꓲ ꓣꓳ ꓥ ꓟꓲ ꓣꓳ ꓠꓲꓹ ꓟ ꓠꓯꓸꓼ ꓗꓪ ꓕꓲ ꓫꓵꓽ ꓗꓸ ꓠꓯꓸ ꓕꓲ ꓫꓵꓽ ꓣꓴ ꓓꓳ ꓩꓴ ꓠꓹ ꓟ ꓮ ꓡꓲ ꓖꓶ ꓠꓬ ꓮ ꓡꓲ ꓣꓴ ꓖꓶ ꓣꓴ ꓓꓳ ꓟꓽ ꓓꓳ ꓫꓵꓽ ꓶꓸ ꓠꓶꓽˍ ꓡꓰ ꓐꓰ ꓦꓯꓸ ꓑꓶ ꓠꓶꓽ ꓓꓴ ꓟ ꓦꓯꓸ ꓑꓶ ꓜꓳꓽ ꓓꓴ ꓟ ꓠꓴ ꓟꓴ ꓠꓴ ꓟ ꓔꓯ ꓔꓼ ꓬꓲ ꓕꓽ ꓠꓴ ꓣꓴ ꓠꓬꓲ ꓮ ꓡꓲ ꓡꓲ ꓠꓶꓽ ꓟꓽ ꓓ ꓟ ꓕꓱ ꓡꓱ ꓣꓴ ꓡꓰ ꓠꓲ ꓮ ꓑ ꓪꓴꓸ ꓗꓪ ꓔꓼ ꓓꓳ ꓮ ꓦꓯꓸ ꓑ ꓔꓲ ꓫꓬꓹ ꓪꓴꓸ ꓗꓪ ꓥꓳꓸ ꓬꓲ ꓪ ꓬꓲ ꓕꓱ ꓟ ꓔꓯ ꓮꓸ ꓫꓵ ꓠꓲꓹ ꓢꓲ ꓓ ꓥ ꓢꓶ ꓐꓯ ꓓꓴ ꓟ ꓮ ꓕꓱ ꓡꓱ ꓥ ꓠꓬ ꓟꓴ ꓓꓳ ꓧꓪꓽ ꓞꓷꓹ ꓕꓱ ꓠꓲ ꓕꓱ ꓡꓱ ꓫꓵꓽ ꓠꓲ ꓞꓲꓽ ꓠ ꓔ ꓡ꓾ ꓦꓯꓸ ꓔꓶꓸ ꓟ ꓠꓲ ꓞꓲꓽ ꓠ ꓔ ꓡ꓾ ꓕꓱ ꓡꓱ ꓫꓵꓽ ꓬꓰ ꓠ ꓔ꓿ ꓠꓬꓲꓸ ꓟꓲ ꓣꓳ ꓖꓳ ꓓꓱꓽ ꓗꓪ ꓥ ꓟꓲ ꓮ ꓡꓲ ꓖꓶ ꓥ ꓫꓱꓹ ꓕꓱ ꓟ ꓠꓽ ꓠꓲ ꓮ ꓡꓲ ꓖꓶ ꓠꓲ ꓪꓴ-ꓢ ꓟꓽ ꓠꓵˍ ꓟ ꓫꓱꓹ ꓠꓽ ꓥ ꓠꓽ ꓥ ꓪ꓿ ꓳ ꓡꓲ ꓥ ꓟꓲ ꓥꓳ ꓐꓯ ꓢꓲ ꓡꓵꓽ ꓓꓵꓽ ꓙꓽ ꓔꓬ ꓥ ꓟꓲ ꓦꓯꓸ ꓑꓸ ꓟꓽ ꓥ ꓪ꓿ ꓟꓽ ꓥ ꓬꓰ ꓕꓱ ꓟ ꓮ ꓡꓲ ꓢꓲ ꓠꓲ ꓪꓰꓼ ꓚꓰꓹ ꓕꓽ ꓠꓴ ꓢꓷꓸˍ ꓥꓳ ꓥ ꓪꓰꓼ ꓟ ꓮ ꓙꓬ ꓑꓶꓸ ꓫꓴꓸ ꓟꓲ ꓔꓶ ꓕꓽ ꓮ ꓙꓬ ꓣꓱꓽ ꓟ ꓕꓲ ꓕꓱ ꓫꓵꓽ ꓔ ꓠꓴ ꓟ ꓠꓴ ꓥꓪ ꓡ ꓣꓱꓽ ꓡꓱ ꓠꓽ ꓣꓱꓽ ꓡꓱ ꓣꓴ ꓣꓴ ꓟ ꓔ ꓕꓲ ꓑꓶꓸ ꓟ ꓞꓰꓻ ꓡꓯ ꓖꓳ ꓑꓶꓸ ꓟ ꓜꓳꓽ ꓡꓳꓼ ꓖꓳ ꓑꓶꓸ ꓟ ꓣꓴ ꓧꓽ ꓒ ꓕꓲ ꓑꓶꓸ ꓟ ꓜꓳꓽ ꓡꓳꓼ ꓔ ꓡ ꓠꓽ ꓮꓸ ꓫꓵ ꓟ ꓠꓲ ꓣꓴ ꓓ ꓓꓵꓽ ꓙ ꓠꓬꓲ ꓮ ꓕꓱ ꓟ ꓠꓬ ꓮꓸ ꓫꓵ ꓟ ꓣꓴ ꓓ ꓥ ꓢꓴ ꓐꓯ ꓕꓯ ꓘꓴꓽ ꓦ ꓒꓴ ꓟ ꓠꓲ ꓢ ꓢ ꓣꓴ ꓐꓷ ꓮ ꓟ ꓠꓲ ꓠꓯ ꓬꓲ ꓟꓽ ꓣꓱꓽ ꓡꓱ ꓪ ꓚꓲ ꓓ ꓡꓰ ꓪ ꓕꓱ ꓡꓱ ꓔ ꓟ ꓐꓰ ꓕꓱ ꓡꓱ ꓠꓬꓲꓸ ꓟꓲ ꓣꓳ ꓔꓯ ꓜꓳꓽ ꓔꓬ ꓟ ꓝꓴꓲ ꓬꓴ-ꓓ ꓔꓯ ꓠꓬ ꓢ ꓘꓳ ꓟꓽ ꓞꓲ ꓢꓲ ꓬꓰ-ꓢꓴˍ ꓐꓰ ꓔ ꓔꓬ ꓥ ꓟꓲ ꓪꓴꓸ ꓗꓪ ꓧꓼ ꓟꓽ ꓓ ꓟ ꓦꓯꓸ ꓑꓶ ꓶꓹ ꓠꓶˍ ꓡꓰ ꓔ ꓟ ꓮ ꓡꓲ ꓚꓵꓹ ꓟꓽ ꓓ ꓟ ꓘꓴꓽ ꓫꓱꓹ ꓟ ꓚꓵꓹ ꓟꓽ ꓓ ꓡꓰ ꓐꓷ꓿ ꓪꓴꓸ ꓕꓯ ꓢꓰꓸ ꓢꓯꓼ ꓟꓬꓽ ꓟ ꓪꓴꓸ ꓗꓪ ꓖꓴ ꓡꓰ ꓥꓳ ꓡꓯ ꓗ ꓚꓵꓹ ꓟꓽ ꓓ ꓟ ꓝꓴꓲ ꓡꓶꓸ ꓟꓽ ꓠꓸ ꓟ ꓛꓬꓻ ꓖꓴ ꓕꓱ ꓡꓱ ꓫꓵꓽ ꓠꓬ ꓪꓴꓸ ꓟ ꓣꓳ ꓢꓯꓼ ꓟꓬ ꓜꓰꓼ ꓢꓴ ꓟ ꓥꓳ ꓟ ꓣꓳ ꓔꓯ ꓮ ꓟꓶ ꓮꓸ ꓫꓵ ꓐꓯ ꓖꓶ ꓠꓲ ꓕꓲ ꓫꓵꓽ ꓫꓵꓽ ꓗꓪ ꓥ ꓬꓲ ꓧꓶꓸ ꓤ ꓔ ꓐꓷ ꓖꓶ ꓠꓻ ꓐꓷ ꓓꓰꓽ ꓟ ꓠꓴ ꓟ ꓔꓯ ꓮ ꓡꓲ ꓣꓳ ꓖꓶ ꓣꓳ ꓟꓽ ꓓ꓾ ꓮ ꓡꓲ ꓚꓵ ꓖꓶ ꓚꓵ ꓟꓽ ꓓ꓾ ꓮ ꓡꓲ ꓧꓼ ꓶ ꓧꓼ ꓟꓽ ꓓ ꓤ ꓪꓴꓸ ꓟ ꓠꓲ ꓢꓯꓼ ꓟ ꓖꓴ ꓡ ꓓꓴ ꓥꓳ꓿ ꓠꓬꓲꓸ ꓟꓲ ꓣꓳ ꓘꓴ ꓜꓲ ꓞꓳ ꓠꓯꓸꓼ ꓗꓪ ꓥ ꓟꓲ ꓪꓴ-ꓢ ꓐꓯ ꓘꓶ ꓕꓱ ꓟ ꓠꓯꓸꓼ ꓗꓪ ꓐꓰ ꓢꓲꓽ ꓫꓬ ꓡꓰ ꓟꓽ ꓓ ꓟ ꓣꓳ ꓫꓱꓹ ꓣꓳ ꓡꓲꓽ ꓕꓱ ꓟ ꓮꓽ ꓙꓵ ꓡꓱꓸꓼ ꓠꓬ ꓝꓲ ꓓꓴ ꓒꓳ-ꓡꓳ ꓡꓰ ꓐꓯˍ ꓟ ꓡꓰ ꓐꓰ ꓥꓪ ꓐꓯˍ ꓟ ꓕꓱ ꓟ ꓠꓬ ꓙꓲ-ꓢꓴ ꓬꓰ-ꓢꓴ ꓡꓯꓼ ꓐꓳ ꓔꓶꓸ ꓓꓴ ꓗꓪ ꓕꓯꓼ ꓔꓶꓸ ꓗꓷꓳ꓿ ꓮ ꓟꓶ ꓢꓯꓸ ꓔꓬ ꓟ ꓬꓰ-ꓢꓴ ꓢꓷꓸ ꓥ ꓥꓪ ꓟꓽ ꓥ ꓐꓯˍ꓿ ꓬꓰ-ꓢꓴ ꓐꓯˍ ꓟ ꓐꓰ ꓢꓲꓽ ꓫꓬ ꓕꓳ ꓶ ꓐꓯˍ ꓟ ꓕꓲ ꓟ ꓥꓳ꓿ ꓬꓰ-ꓢꓴ ꓠꓬ ꓪꓴ-ꓢ ꓐꓯ ꓘꓶ꓾ ꓢꓲꓽ ꓫꓬ ꓕꓳ ꓶ ꓠꓬ ꓪꓴ-ꓢ ꓐꓯ ꓘꓶ꓿ ꓬꓰ-ꓢꓴ ꓐꓯ ꓘꓶ ꓠ ꓠꓹ ꓥꓳ ꓐꓯˍ ꓠꓬ ꓢꓲꓽ ꓫꓬ ꓕꓳ ꓶ ꓕꓱ ꓟ ꓥꓳ꓿ ꓢꓲꓽ ꓫꓬ ꓕꓳ ꓶ ꓕꓱ ꓟ ꓠꓲ ꓣꓳ ꓟꓽ ꓙꓲˍ ꓟ ꓫꓱꓹ ꓮꓽ ꓙꓵ ꓔꓯ ꓢꓲꓽ ꓫꓬ ꓡꓰ ꓠꓹ ꓟ ꓪꓽ ꓘꓴˍ ꓟ ꓗꓪ ꓐꓰ ꓐꓹ ꓐ ꓪꓴ-ꓢ ꓥꓪ ꓫꓱꓹ ꓕꓱ ꓟ ꓕꓲ ꓞꓲꓼ ꓡꓶꓸ ꓟꓽ ꓓ ꓐꓯ ꓡꓯꓼ ꓬꓰ ꓙ ꓡꓯ꓿ ꓮ ꓡꓲ ꓖꓶ ꓟꓽ ꓓ ꓪ꓾ ꓥꓪ ꓠꓽ ꓟꓽ ꓓ ꓪ꓾ ꓠꓴ ꓔꓯ ꓔꓲ ꓡꓯꓼ ꓙꓳˍ ꓥꓳ ꓟꓽ ꓐꓯ ꓓꓴ ꓟ ꓘꓶꓸ ꓕꓯ ꓕꓽ ꓠꓬꓲ ꓮꓽ ꓖ ꓟꓵꓽ ꓗꓪ ꓔꓬ ꓕꓽ ꓓꓳꓽ ꓚˍ ꓟ ꓟ ꓠꓲ ꓓꓳꓽ ꓟ ꓗꓷ ꓩꓴ ꓡ ꓐꓷ ꓡꓯ꓿ ꓕꓱ ꓗꓪ ꓪꓽ ꓘꓴ ꓠꓬ ꓔꓲ ꓡ ꓓꓴ ꓟ ꓗꓪ ꓗꓪ ꓠꓸ ꓫꓱꓸ ꓟ ꓗꓪ ꓟꓯꓻ ꓡ ꓕꓽ ꓘꓶꓽ ꓫ ꓠꓲꓹ ꓛꓵꓽ ꓟ ꓟꓯꓻ ꓡ꓿ ꓟꓲꓽ ꓙ ꓒ ꓟꓯꓻ ꓢꓲ ꓟꓸ ꓒ ꓦꓬꓼ ꓟꓯꓻ ꓩꓴ ꓬꓰ ꓙꓳ꓿ ꓮꓸ ꓓꓽ ꓠꓽ ꓠꓲ ꓕꓱ ꓗꓪ ꓧꓳ ꓒꓲ ꓟ ꓗꓪ ꓗꓷ ꓥ ꓐꓷ ꓙꓳ ꓐꓯ ꓡꓯ ꓓꓳꓽ ꓟ꓿ ꓮꓸ ꓓꓽ ꓕꓲ ꓗꓪ ꓠꓸ ꓑꓳ ꓚꓰ ꓟ ꓗꓪ ꓝꓲ ꓜꓽ ꓝꓲ ꓟꓶ ꓗꓽ ꓖꓶ ꓬꓰ ꓠꓲ ꓚꓵ ꓡꓱ ꓚꓵ ꓡꓱ ꓬꓲ ꓟꓶ ꓗꓷ ꓟ ꓓ꓿ ꓮꓸ ꓕꓽ ꓡꓰ ꓐꓯ ꓟꓲꓽ ꓙ ꓒ ꓪꓴꓸ ꓟ ꓠꓽ ꓟꓸ ꓒ ꓕꓶꓻ ꓔꓬ ꓗꓪ ꓓꓵꓽ ꓔꓷꓹ ꓬꓰ ꓟ ꓪꓴꓸ ꓣꓴ ꓟ ꓠꓽ ꓟꓸ ꓒ ꓥꓪ ꓔꓯ ꓖꓶ ꓠꓲ ꓓꓳꓽ ꓥꓪ ꓓꓵꓽ ꓡ ꓪ ꓮ ꓡꓲ ꓗ ꓡꓰ ꓟꓽ ꓢꓲ ꓮ ꓡꓲ ꓥ ꓠꓲ ꓟꓽ ꓠꓲ ꓫꓵ ꓐꓯ ꓡꓰ ꓪꓽ ꓘꓴ ꓙ ꓡꓯ ꓐꓯ ꓡꓰ ꓪꓽ ꓘꓴ ꓙ ꓡꓯ ꓐꓯ ꓠꓽ ꓕꓲ ꓖ ꓔꓷꓹ ꓕꓲ ꓖ ꓔꓲ ꓡꓰ ꓔꓲ ꓡꓰ ꓦ ꓑ ꓕꓲ ꓟ ꓛꓲ ꓪꓽ ꓘꓴ ꓓꓴ ꓟ ꓕꓲ ꓩꓴ ꓩꓴ ꓡ ꓕꓽ ꓬꓲ ꓓꓳꓽ ꓟ ꓙꓵ ꓠꓲꓽ ꓟ ꓙꓵ ꓘꓰꓻ ꓣꓳ ꓣꓳ ꓮ ꓡꓲ ꓥ ꓟꓲ ꓟꓽ ꓓ ꓟꓽ ꓢ ꓕꓱ ꓡꓱ ꓣꓳ ꓠꓲꓹ ꓡꓶꓽ ꓕꓱ ꓟ ꓔꓯ ꓟꓽ ꓓ ꓟꓽ ꓢ ꓕꓱ ꓡꓱ ꓮ ꓡꓲ ꓖꓶ ꓧꓹ ꓟꓽ ꓓ ꓥ ꓟꓲ ꓮ ꓡꓲ ꓟꓽ ꓣꓳ ꓟꓽ ꓕꓱ ꓟ ꓔꓯ ꓥ ꓟꓽ ꓠꓲꓹ ꓫꓵ ꓟꓽ ꓐꓯ ꓟ ꓣꓳ ꓥ ꓟꓲ ꓕꓱ ꓡꓱ ꓜꓲꓽ ꓜꓲꓽ ꓡꓰ ꓣꓳ ꓟꓲ ꓢꓯꓼ ꓕꓵꓼ ꓪꓴ-ꓢ ꓔꓯ ꓟꓲ ꓡꓯꓼ ꓙꓱ ꓪꓽ ꓘꓴ ꓔꓯ ꓮ ꓡꓲ ꓥ ꓟꓲ ꓐ ꓡ ꓥ ꓐꓯ ꓓꓴ ꓟ ꓠꓬꓲꓽ ꓘꓶꓽ ꓪꓴꓸ ꓟ ꓥ꓿ ꓢ ꓟ ꓕꓲ ꓟ ꓢ ꓘꓶꓽ ꓕꓲ ꓘꓶꓽ ꓟ ꓠꓬ ꓙꓵꓻ ꓡꓵ ꓗꓪ ꓙꓵꓻ ꓡꓵ ꓧꓳꓽ ꓢꓴ꓾ ꓙꓵꓻ ꓡꓵ ꓙꓵꓻ ꓡꓵ ꓧꓪꓽ ꓙꓵꓻ ꓡꓵ ꓗꓪ ꓬꓲ ꓡꓵ ꓟ ꓗꓪ ꓠꓬ ꓬꓲ ꓡꓵ ꓟ ꓔꓲ ꓧꓳꓽ ꓗꓹ ꓠꓬꓽ ꓢꓴ ꓠꓽ ꓠꓲ ꓮꓽ ꓠꓱ ꓗꓪ ꓟ ꓡ ꓞꓳ ꓐꓴ ꓠꓬ ꓬꓴ-ꓔ ꓡ ꓞꓳ ꓐꓴ ꓞꓳ ꓪꓴꓽ ꓞꓳ ꓔꓲ ꓕꓲ ꓜꓴ ꓟ ꓥꓳ꓿ ꓝꓲ ꓓꓴ ꓕꓳ ꓶ 7 ꓕꓱ 57 60 ꓝꓲꓸ ꓗꓪ ꓛꓲ ꓟꓲꓽ ꓙ ꓒ ꓢꓲ-ꓔꓲ-ꓩ ꓠꓬ ꓧꓪꓽ ꓙꓲ ꓡꓵꓸ ꓟꓲ ꓬꓲ ꓫꓵꓽ꓾ ꓛꓱꓼ ꓡꓱꓼ ꓙꓲ ꓟꓲ ꓬꓲ ꓫꓵꓽ꓾ ꓛꓱꓼ ꓡꓱꓼ ꓙꓲ ꓫꓵꓽ ꓟ ꓠꓴ ꓪꓽ ꓧꓪꓽ ꓙꓲ ꓡꓵꓸ ꓡꓵ ꓟ ꓣꓴ ꓪ ꓗꓷ꓿ ꓒ-ꓡꓲ-ꓢꓲ ꓙꓵꓽ ꓗ ꓒ ꓐꓴ ꓞꓳ ꓪꓴꓽ ꓞꓳ ꓟ ꓕꓲ ꓜꓴꓻ ꓟꓳ꓿ ꓢꓲ ꓒꓽ ꓬꓰ-ꓢꓴ ꓠꓬ ꓪꓴ-ꓢ ꓡꓯꓼ ꓙ ꓕꓲ ꓫꓵꓽ ꓗꓪ ꓐꓱ ꓡꓱ ꓡꓱ ꓐꓰ ꓠꓬꓲꓸ ꓠꓸ ꓔꓬ ꓟ ꓔꓯ ꓥꓪ ꓟꓳꓻ ꓡꓳ꓿ ꓠꓲꓹ ꓞ ꓠꓲꓹ ꓟ ꓡꓶꓸ ꓟꓽ ꓓ ꓓꓴ ꓬꓰ ꓪ꓾ ꓠꓴ ꓪꓽ ꓜꓴ ꓟꓶ ꓡ ꓓꓴ ꓬꓰ ꓪ ꓐꓯ ꓓꓴ ꓟ ꓮꓸ ꓞꓳ ꓘꓶꓽ ꓠꓲꓹ ꓘꓶꓽ ꓠꓴ ꓙꓳ ꓕꓯ ꓡꓰ ꓕꓯ ꓕꓯ ꓩꓴ ꓡ ꓪ꓿ ꓢꓲ-ꓔꓲ-ꓩ ꓠꓲ ꓮ ꓕꓯ ꓬꓲ ꓪꓽ ꓠꓲꓹ ꓟ ꓗꓪ ꓗꓸ ꓬꓯꓼ ꓡꓰ꓾ ꓒ-ꓡꓲ-ꓢꓲ ꓐꓴ ꓠꓯꓸꓼ ꓗꓪ ꓗꓸ ꓬꓯꓼ ꓡꓰ꓾ ꓠꓲꓹ ꓟ ꓡꓶꓸ ꓥꓳ꓿ ꓬꓰ-ꓢꓴ ꓙꓲ-ꓢꓴ ꓟꓲ ꓗꓪ ꓐꓰ ꓗꓳ ꓓꓱ ꓔꓬ ꓥꓳ ꓠꓽ ꓒ-ꓡꓲ-ꓢꓲ ꓐꓴ ꓙꓵꓽ ꓗ ꓒ ꓐꓴ ꓟꓽ ꓐꓯ ꓟ ꓕꓱ ꓟ ꓢꓯꓼ ꓢ ꓐꓯ ꓡꓯ꓿ ꓥ ꓠꓴ ꓔꓯ ꓥ ꓠꓴ ꓓꓰ ꓖꓴ ꓟ ꓓꓰ ꓥ ꓑꓶꓸ ꓥ ꓗꓴꓸ ꓫꓵ ꓐꓯ ꓢꓲ ꓠꓲ ꓮ ꓠꓬꓲ ꓐꓯ ꓡꓰ ꓕꓽ ꓑ ꓙꓽ ꓡ ꓝꓲ ꓐꓯ ꓢꓲ ꓠꓸ ꓑꓳ ꓟ ꓗꓪ ꓜꓲ ꓜꓲ ꓞꓲꓼ ꓢꓲ ꓠꓲ ꓢꓰꓽ ꓢꓯꓼ ꓡꓰ ꓓꓱꓽ ꓩꓴ ꓢꓲ ꓣꓳ ꓙꓱ-ꓣꓴ-ꓢ-ꓡꓱ ꓬꓲ ꓐꓽ ꓗꓪ ꓢꓲ-ꓔꓲ-ꓩ ꓔꓯ ꓮꓸ ꓛꓲ ꓡꓰ ꓡꓳ ꓢꓰꓳ꓿ ꓮ ꓡꓲ ꓔ ꓳꓸ ꓟ ꓠꓽ ꓥ ꓠꓴ ꓠꓽ ꓙꓲ ꓡꓵ ꓥ꓾ ꓙꓲ ꓡꓵ ꓗꓪ ꓡꓰ ꓔꓯ ꓠꓴ ꓬꓲ ꓫꓵꓽ ꓟ ꓕꓲ ꓘꓶꓻ ꓡꓰ ꓕꓽ ꓡ ꓔꓲ ꓗꓪ ꓬꓲ ꓫꓵꓽ ꓔꓯ ꓕꓲ ꓘꓰꓸ ꓡꓰ ꓟꓽ ꓘꓴ ꓣꓳ꓿ ꓛꓱꓼ ꓡꓱꓼ ꓙꓲ ꓫꓵꓽ ꓠꓽ ꓥꓪ ꓠꓴ ꓟꓽ ꓠꓵ꓿ ꓬꓲ ꓡꓵ ꓓꓳꓻ ꓚꓳ ꓡꓰ ꓢꓴ ꓠꓬ ꓛꓱꓼ ꓡꓱꓼ ꓙꓲ ꓫꓵꓽ ꓔꓯ ꓓꓳꓻ ꓠꓲꓹ ꓟꓽ ꓫꓵ ꓐꓯˍ ꓟ ꓠꓬ ꓒ-ꓡꓲ-ꓢꓲ ꓐꓴ ꓔꓯ ꓐꓯ ꓔꓬ ꓟ ꓥ ꓪ꓿ ꓖꓳ ꓡꓱ ꓗꓷ ꓡꓰˍ ꓟ ꓤ ꓟꓶ ꓠꓬꓲꓽ ꓠꓯꓸꓼ ꓗꓪ ꓬꓰ-ꓢꓴ ꓔꓯ ꓢꓰꓼˍ ꓟ ꓠꓬ ꓮ-ꓓ 33 ꓘꓳꓼ ꓖꓼ ꓡꓯꓼ ꓖꓼ ꓙꓲ ꓗꓪ ꓬꓰ-ꓢꓴ ꓔꓯ ꓢꓰꓼ ꓗꓷ ꓟꓽ ꓥ꓿ ꓖꓳ ꓟ ꓗꓸ ꓠꓯ ꓮ-ꓓ 70 ꓘꓳꓼ ꓬꓰ-ꓢꓴ ꓔꓯ ꓢꓰꓼ ꓗꓷ ꓗꓸ ꓠꓯ 30 ꓘꓳꓼ ꓖꓼ ꓡꓯꓼ ꓖꓼ ꓙꓲ ꓕꓽ ꓣꓳ ꓟ ꓟꓯꓼ ꓔꓲ-ꓔꓳ ꓐꓯ ꓢꓴ ꓟ ꓟꓯꓼ ꓢꓲꓽ ꓒ ꓓꓽ ꓟ ꓔꓲ-ꓔꓳ ꓟ ꓡ ꓢꓲ ꓠꓲ ꓙꓱ-ꓣꓴ-ꓢ-ꓡꓱ ꓔꓯ ꓚꓳ ꓪꓴ ꓡ ꓢꓲ ꓠꓲ ꓛꓬꓼ ꓐꓲ ꓘꓴ ꓕꓴ ꓪꓴꓸ ꓗꓪ ꓮꓽ ꓡ 2 ꓘꓳꓼ 3 ꓘꓳꓼ ꓛꓲ ꓚꓳ ꓦ ꓔꓽ ꓢꓲ ꓠꓲ ꓫꓸ ꓙꓵ ꓟꓽ ꓘꓴ ꓢꓲ ꓠꓲ ꓬꓲ ꓓꓻ ꓬꓲ ꓫꓵꓽ ꓟ ꓦꓬꓼ ꓟꓽ ꓦꓬꓼ ꓟꓶꓽ ꓬꓲ ꓖꓴ ꓢꓲ ꓠꓲ ꓪꓴꓸ ꓕꓲ ꓮ-ꓓ 70 ꓘꓳꓼ ꓗꓪ ꓚꓳ ꓠꓲ ꓬꓲ-ꓢꓷ-ꓡꓰ ꓙꓱ-ꓣꓴ-ꓢ-ꓡꓱ ꓟꓶꓽ ꓬꓲ ꓓꓴ ꓟ 1918 ꓘꓳꓼ ꓕꓽ ꓢꓲ ꓠꓲ ꓕꓲ ꓖ ꓕꓲ ꓣꓳ ꓣꓳ ꓬꓲ-ꓢꓷ-ꓡꓰ ꓟꓵꓽ ꓗꓪ ꓡꓽ ꓡ ꓑꓶꓸ ꓮ ꓕꓯ 1948 ꓘꓳꓼ ꓕꓽ ꓢꓲ ꓬꓲ ꓪꓽ ꓗꓴꓷꓼ ꓕꓲ ꓟ ꓒꓬꓱꓼ ꓡ꓿ ꓮ ꓠꓬꓲ ꓘꓳꓼ ꓫꓸ ꓙꓵ ꓙꓲ ꓡꓵ ꓗꓪ ꓔꓲ ꓙꓲ ꓡꓵ ꓗꓪ ꓔꓲ ꓔꓬ ꓢꓴ ꓟ ꓔꓯ ꓮ ꓡꓲ ꓔ 70 ꓘꓳꓼ ꓗꓪ ꓐꓰ 1918 ꓘꓳꓼ ꓗꓪ ꓛꓲ ꓡꓯꓼ ꓠꓬꓲ ꓕꓲ ꓠꓬꓲ ꓠꓲ ꓛꓲ ꓟꓽ ꓓ ꓪ ꓬꓲ-ꓢꓷ-ꓡꓰ ꓟꓵꓽ ꓗꓪ ꓪꓴꓸ ꓡꓰ ꓔꓳ ꓟꓽ ꓥ꓿ ꓬꓴ-ꓓ ꓟꓵꓽ ꓗꓪ ꓪꓴ-ꓢ ꓡꓰ ꓟꓸ ꓙꓽ ꓐꓯ ꓕꓱ ꓡꓱ ꓡꓻ ꓪꓴꓸ ꓫꓵꓽ ꓥ ꓪ꓿ ꓟꓽ ꓘꓳ ꓣꓴ ꓙꓲ ꓡꓵ ꓗꓪ ꓔꓲ ꓙꓲ ꓡꓵ ꓗꓪ ꓡꓰ ꓔꓬ ꓥꓳ ꓐꓯ ꓠꓴ ꓠꓻ ꓡꓰ ꓥꓳ ꓐꓯ ꓟ ꓠꓬ ꓕꓱ ꓡꓱ ꓥ꓿ ꓠꓬꓲꓸ ꓟꓲ ꓣꓳ ꓗꓳ ꓡꓳ ꓗꓪ ꓥ ꓟꓲ ꓞꓳ ꓤ ꓪꓽ ꓤ ꓐꓯ ꓡꓰ ꓐꓯ ꓗꓷ ꓟꓽ ꓓ ꓙꓳ꓿ ꓟꓽ ꓦ ꓡꓱ ꓡ꓿ ꓶꓼ ꓓꓳ ꓫꓱꓹ ꓓꓳ ꓚ ꓖꓶ ꓟꓽ ꓦ ꓡꓱ ꓡ꓿ ꓶꓼ ꓓꓳ ꓫꓱꓹ ꓓꓳ ꓚ ꓢꓴ ꓔꓯ ꓠ ꓠꓹ ꓠꓲꓹ ꓟꓽ ꓫꓵ꓾ ꓓꓵꓽ ꓓꓵꓽ ꓡ ꓝꓲ ꓠꓲꓹ ꓟꓽ ꓫꓵ꓾ ꓘꓳ ꓘꓳ ꓣꓴ ꓠꓲꓹ ꓟꓽ ꓫꓵ꓿ ꓙꓲ ꓡꓵ ꓗꓪ ꓕꓲ ꓔꓬ ꓧꓪꓽ ꓙꓲ ꓡꓵ ꓬꓲ ꓡꓵ ꓗꓪ ꓛꓱꓼ ꓡꓱꓼ ꓙꓲ ꓡꓵ ꓕꓲ ꓧꓳꓽ ꓔꓬ꓿ ꓮꓽ ꓠꓱ ꓙꓱ-ꓣꓴ-ꓢ-ꓡꓱ ꓢꓴ ꓔꓯ ꓔꓲ-ꓔꓳ ꓟꓯꓼ ꓢꓲ ꓒꓽ ꓡꓰ ꓘꓶꓻ ꓙꓲˍ ꓟ ꓢꓲ ꓟꓽ ꓞꓲ ꓠꓬ ꓠꓬꓲꓸ ꓟꓲ ꓣꓳ ꓜꓶꓻ ꓦꓬꓼ ꓠꓬꓲ ꓗꓪ ꓔꓬ ꓟ ꓟꓲ ꓠꓯ ꓞꓳ ꓤ ꓔꓯ ꓟꓸ ꓙꓽ ꓡ ꓥꓳ꓿ ꓮ ꓡꓲꓳ ꓐꓯ ꓠꓬ ꓟ-ꓘꓳ ꓕꓳ ꓶ 9 ꓕꓱ 48 49 ꓝꓲꓸ ꓗꓪ ꓡꓳꓸ ꓠꓬ ꓕꓯ ꓛꓬꓼ ꓟꓵꓽ ꓗꓪ ꓠꓬ ꓦꓴˍ ꓟꓲ ꓟꓽ ꓫꓵ ꓮꓸ ꓔꓳꓸˍ ꓟꓲ ꓢꓰꓽ ꓕꓱ ꓡꓱ ꓐꓯ ꓖꓶ ꓔ ꓡꓳ ꓡꓳ ꓤ ꓓꓵꓽ ꓙ ꓗꓹ ꓠꓬ ꓤ ꓖꓴ ꓡꓯꓸ ꓐꓴ ꓕꓲ ꓜꓴꓻ ꓫꓵ ꓐꓯ ꓒꓲꓸ ꓦꓴ ꓡꓲ ꓫꓵꓽ ꓟꓽ ꓘꓴ ꓬꓰ ꓣꓳ ꓦꓴ ꓓꓯꓽ ꓢ ꓕꓱ ꓡꓯꓼ ꓪꓵ ꓕꓲ ꓪꓴꓽ ꓔ ꓟ ꓫꓵꓽ ꓫꓵꓽ ꓡ ꓚꓬ ꓞꓹ ꓟꓽ ꓞꓹ ꓮꓽ ꓔꓳ ꓡꓳ ꓬꓲꓻ ꓞꓹ ꓤ ꓬꓲꓻ ꓡꓱ ꓤ ꓛꓲ ꓠꓬ ꓞꓲꓽ ꓤ ꓤ ꓛꓲ ꓕꓲ ꓙꓲ ꓟ ꓕꓲ ꓕꓲ ꓥ ꓐꓷˍ ꓥꓳ ꓦꓴ ꓑꓮꓲ ꓟꓽ ꓫꓵ ꓟꓽ ꓠꓽ ꓗꓷ ꓕꓲ ꓐꓰ ꓗꓹ ꓠꓬꓲ ꓞꓲ ꓛꓬꓼ ꓟꓵꓽ ꓔꓯ ꓟꓽ ꓙꓳ ꓪ꓿ ꓮ ꓠꓯ ꓚꓬ ꓐꓯ ꓕꓽ ꓠꓽ ꓛꓬꓼ ꓟꓵꓽ ꓠꓽ ꓣꓳ ꓔꓳꓸ ꓟ ꓓꓯꓽ ꓢꓯꓹ ꓬꓲ ꓞꓲ ꓩꓴ ꓞꓹ ꓠꓯ ꓖꓳ ꓡꓱ ꓥ ꓟꓲ ꓦꓴ ꓠꓽ ꓦꓴ ꓠꓽ ꓞꓳ ꓤ ꓦꓴ ꓠꓽ ꓟꓽ ꓥ ꓟꓽ ꓪꓴꓸ ꓟ ꓠꓽ ꓮꓸ ꓔꓳꓸ ꓦꓴ ꓠꓯ ꓮꓸ ꓔꓳꓸ ꓐꓶꓽ ꓓꓰꓽ ꓠꓯ ꓬꓲ ꓟꓵꓽ ꓮꓸ ꓔꓳꓸ ꓦꓴ ꓢꓯꓼ ꓡꓰ ꓢꓲ ꓫꓵꓽ ꓠꓽ ꓢꓰꓽ꓿ ꓖꓳ ꓡꓱ ꓥ ꓟ ꓑꓶꓸ ꓓꓴ ꓮ ꓗꓪ ꓟꓲ ꓫꓵ ꓟꓲ ꓤ ꓟꓸ ꓟ ꓠꓲ ꓖꓶ ꓥꓪ ꓔꓯ ꓟꓯꓼ ꓢꓲ ꓙ ꓟ ꓗꓪ ꓕꓳ ꓗꓷ ꓙꓳ ꓡ꓿ ꓤ ꓟꓶ ꓤ ꓕꓲ ꓣꓳ ꓟ ꓔꓯ ꓠꓲꓽ ꓓꓵꓽ ꓡ꓿ ꓬꓲ ꓦ ꓟ ꓓꓵꓽ ꓡ ꓛꓬꓼ ꓟꓵ ꓗꓪ ꓙꓰ ꓢꓴ ꓟ ꓥ ꓟꓽ ꓥ ꓟꓵ ꓟꓽ ꓢꓲ ꓬꓲ ꓪꓽ ꓠꓲꓹ ꓡꓰ ꓥ ꓥ ꓐꓯ ꓓꓳꓹ ꓬꓰ ꓠꓲ ꓛꓬꓼ ꓟꓵꓽ ꓗꓪ ꓠꓽ ꓠꓴ ꓞꓹ ꓗꓽ ꓓꓴ ꓟ ꓡꓰ ꓖꓪ ꓠꓲꓽ ꓟ ꓠꓲ ꓐꓽ ꓥꓶ ꓗꓰꓸ ꓗꓽ ꓓꓴ ꓠꓴ ꓦꓬꓼ ꓟꓽ ꓦꓬꓼ꓿ ꓮ ꓔꓯ ꓤ ꓜꓲꓽ ꓓꓻ ꓬꓰ ꓕꓲ ꓕꓶꓸ ꓠꓳꓼ ꓗꓰꓸ ꓡ ꓪ ꓠꓻ ꓗꓽ ꓓꓴ ꓟ ꓠꓴ ꓪꓽ ꓖꓶ ꓟꓳꓻ ꓡꓯꓼ ꓥ ꓛꓬꓼ ꓟꓵꓽ ꓗꓪ ꓛꓬꓼ ꓟꓵꓽ ꓮꓸ ꓔꓳꓸ ꓟ ꓗꓪ ꓥ ꓠꓲꓽ ꓟ ꓡ ꓞꓳ ꓟ ꓔꓯ ꓕꓱ ꓡꓱ ꓐꓽ ꓥꓶ ꓠꓲ ꓗꓬ ꓕꓱ ꓡꓱ ꓕꓱ ꓡꓱ ꓕꓱ ꓡꓱ ꓘꓶꓻ ꓙꓵ ꓔꓬ ꓟ ꓛꓬꓼ ꓟꓵꓽ ꓗꓪ ꓠꓽ ꓧ ꓞꓳ ꓧ ꓞꓳ ꓧ ꓔꓬ ꓟꓵꓽ ꓠꓽ ꓟꓽ ꓥ ꓡꓯ꓿ ꓞꓳ ꓦꓲ ꓔꓬ ꓟꓵꓽ ꓟꓽ ꓙꓵꓻ ꓢꓴ ꓔꓬ ꓟꓵꓽ ꓛꓬꓼ ꓟꓵꓽ ꓗꓪ ꓠꓽ ꓪꓴꓸ ꓡꓰ ꓥꓳ ꓡꓯ꓿ ꓟꓽ ꓙꓵꓻ ꓢꓴ ꓠꓬ ꓠꓴ ꓔꓯ ꓳ ꓠꓽ ꓟꓽ ꓐꓯꓳ ꓡ ꓟ ꓮ ꓡꓯ ꓖꓳ ꓖꓶ ꓠꓬ ꓟꓽ ꓐꓯꓳ ꓡ ꓟ ꓪ ꓜꓲ ꓑꓰꓽ ꓔꓵꓸ ꓩꓴ ꓡ ꓓꓴ ꓟꓽ ꓕꓲ ꓥ ꓪ꓿ ꓚꓽ ꓚꓽ ꓟꓽ ꓑꓲ ꓕꓽ ꓣꓳ ꓦ ꓦ ꓓꓵꓽ ꓙ ꓠꓯ ꓮ ꓬꓲ ꓮ ꓫꓵ ꓮ ꓡꓲ ꓥ ꓡꓰ ꓟꓽ ꓢꓲ ꓪꓴ-ꓢ ꓕꓳ ꓶ ꓙꓳ ꓬꓰ ꓚꓽ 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 ꓶ ꓚꓽ ꓟꓽ ꓠ ꓓꓵꓽ ꓙ ꓠꓯ ꓖꓳ ꓡꓱ ꓥ ꓟꓲ ꓖꓳ ꓗꓪ ꓚꓵ ꓕꓲ ꓠꓬꓲ ꓟ ꓠꓽ ꓮ ꓡꓳ ꓐꓯ ꓡꓰ ꓮꓽ ꓔꓳ ꓐꓯ ꓠꓲꓹ ꓟ ꓡꓶꓸ ꓐꓯ ꓡꓰ ꓮꓽ ꓔꓳ ꓐꓯ ꓗꓷ ꓡ ꓥꓳ꓿ ꓖꓳ ꓡꓱ ꓠꓬꓲ ꓬꓲ ꓡꓵ ꓗꓪ ꓬꓲ ꓡꓵ ꓕꓲ ꓕꓽ ꓧꓳꓽ ꓔꓬ ꓐꓯ ꓠꓴ ꓟ ꓣꓳ ꓠꓯꓹ ꓬꓲ ꓡꓵ ꓬꓲ ꓡꓵ ꓔꓬ ꓢꓴ ꓠꓲꓹ ꓟꓽ ꓥ꓿ ꓣꓳ ꓠꓬ ꓬꓲ ꓙꓲ ꓡꓵ ꓟ ꓠꓲꓹ ꓫꓵꓽ ꓥꓳ꓿ ꓪꓴꓸ ꓡꓰ ꓥ ꓟꓲ ꓮꓽ ꓢꓳ ꓑ ꓣꓳ ꓠꓬꓲꓽ ꓘꓶꓽ ꓕꓲ ꓘꓶꓽ ꓟ ꓗꓪ ꓬꓴ-ꓓ ꓐꓴˍ ꓡꓰ ꓮ-ꓠ-ꓠꓲ-ꓬ ꓐꓴˍ ꓡꓰ ꓬꓲ-ꓢꓷ-ꓡꓰ ꓡ ꓞꓳ ꓐꓴˍ ꓡꓰ ꓟꓽ ꓘꓶꓻ ꓡꓰ ꓠꓹ ꓟ ꓠꓬꓲꓸ ꓟꓲ ꓣꓳ ꓜꓶꓻ ꓗꓪ ꓠꓬ ꓕꓱ ꓡꓱ ꓧꓪꓸ ꓛꓲ ꓠ ꓗꓹ ꓥ꓿ ꓬꓲ ꓟꓶ ꓕꓲ ꓘꓶꓽ ꓗꓪ ꓙꓲ ꓡꓵꓸ ꓫꓵꓼ ꓗꓪ ꓙꓲ ꓫꓵꓼ ꓧꓳꓽ ꓢꓴ ꓠꓬ ꓮ ꓡꓲ ꓥ ꓪ ꓐꓯ ꓕꓽ ꓠꓬ ꓕꓲ ꓕꓲ-ꓢ-ꓡꓳ-ꓠꓲ-ꓬ ꓕꓳ 4 ꓕꓱ 17 ꓝꓲꓹ ꓗꓪ ꓡꓳꓸ ꓠꓬ ꓕꓯ ꓢꓯꓸ ꓔꓬ ꓢꓴˍ ꓟꓲ ꓑꓶꓸ ꓡꓰ ꓑꓶꓸ ꓡꓰ ꓐꓯˍ ꓟ ꓠꓬ ꓕꓱ ꓡꓱ ꓟꓽ ꓔ ꓪ꓿ ꓕꓱ ꓡꓱ ꓟꓽ ꓔ ꓪ꓿ ꓮꓽ ꓙꓵ ꓠꓬ ꓬꓰ-ꓢꓴ ꓒꓬꓱꓽ ꓑꓶꓸ ꓡꓰ ꓟꓵꓽ ꓪꓴꓽ ꓗꓪ ꓢꓲ ꓒꓽ ꓐꓰ ꓝꓱꓺ ꓡꓯꓽ ꓘꓳ ꓐꓯˍ ꓟ ꓡꓰ ꓐꓰ ꓟꓸ ꓟꓲ ꓒꓶꓸˍ ꓟ ꓗꓪ ꓐꓯˍ ꓟ ꓡꓰ ꓐꓰ ꓤ ꓟꓶ ꓚꓱꓹ ꓑꓮꓲ ꓐꓯˍ ꓟ ꓪꓴꓽ ꓗꓪ ꓟꓵꓽ ꓪꓴꓽ ꓗꓪ ꓢꓲ ꓒꓽ ꓬꓰ-ꓢꓴ ꓠꓬ ꓣꓳ ꓟꓯꓸ ꓡꓰ ꓒ ꓣꓳ ꓠꓬꓹ ꓟꓯꓸ ꓡꓰ ꓟ ꓑꓶꓸ ꓡꓰꓳ꓿ ꓡꓱꓽ ꓜꓴ ꓪ ꓔꓬ ꓢꓴˍ ꓟꓲ ꓢꓯꓸ ꓡ ꓪꓴ-ꓢ ꓐꓽ ꓡ ꓟꓵ ꓟꓴꓽ ꓗꓪ ꓝꓲ ꓓꓴ ꓓꓽ ꓟ ꓘꓴ ꓢꓲ ꓒꓽ ꓬꓲ ꓚꓲ ꓛꓬ ꓘꓴ ꓢꓯꓸ ꓡ ꓑꓶꓸ ꓡꓰ ꓳ ꓡꓱ ꓢꓲ ꓠꓲ ꓕꓲ ꓞꓲꓼ ꓕꓲ ꓑ ꓪꓴ-ꓢ ꓡꓰ ꓙꓳ ꓔꓬ ꓓꓴ ꓪꓴ-ꓢ ꓫꓵꓻ ꓟꓽ ꓗꓴꓸˍ ꓡꓰ ꓐꓰ ꓣꓳˍ ꓟꓲ ꓫꓵꓻ ꓟꓽ ꓗꓴꓸ ꓟ ꓮ ꓕꓯˍ ꓟꓲ ꓗꓹ ꓛꓲ ꓠꓴ ꓪꓽ ꓙꓳ ꓗꓹ ꓛꓲ ꓐꓯˍ ꓟ ꓠꓽ ꓟꓷꓽ ꓠꓷꓹ ꓠꓬ ꓕꓱ ꓟꓽ ꓠ꓿ ꓗꓹ ꓛꓲ ꓐꓯˍ ꓟ ꓕꓱ ꓟ ꓠꓽ ꓠꓲ ꓢꓲ ꓒꓽ ꓬꓰ-ꓢꓴ ꓠꓴ ꓔꓯ ꓮ ꓠꓬꓲ ꓠꓲꓹ ꓠꓵˍ ꓠꓴ ꓓꓵꓽ ꓙ ꓠꓬꓲ ꓣꓳ ꓠꓽ ꓬꓲ ꓕꓲ ꓙꓶꓻ ꓟ ꓞꓳ ꓤ ꓥ ꓡ ꓟꓽ ꓥ ꓡꓯ꓿ ꓬꓲ ꓠꓽ ꓚꓰꓼ ꓢꓴ ꓥ ꓡꓯ꓿ ꓣꓳ ꓠꓽ ꓠꓱꓸ ꓦꓱꓽ ꓙꓳ ꓚꓰꓼ ꓓꓳ ꓡꓳ꓿ ꓬꓲ ꓡꓯꓼ ꓟꓲꓽ ꓥ ꓡꓯ꓿ ꓬꓲ ꓡꓯꓼ ꓟꓲꓽ ꓬꓲ ꓡꓯꓼ ꓟꓲꓽ ꓠꓲ ꓬꓲ ꓡꓯꓼ ꓟꓲꓽ ꓟ ꓔꓯ ꓬꓲ ꓢꓯꓼ ꓟꓬ ꓖꓶ ꓗꓪ ꓛꓲ ꓠꓲꓹ ꓠꓵ ꓡ ꓕꓱ ꓟ ꓓꓯꓽ ꓢ ꓠꓵ ꓠꓲꓹ ꓗꓪ ꓧꓪ ꓬꓰ ꓐꓯ꓿ ꓕꓲ ꓠꓬ ꓠꓵ ꓠꓲꓹ ꓠꓵ ꓫꓵꓽ ꓦꓲ ꓗꓪ ꓕꓲ ꓑꓹ ꓤ ꓔꓬ ꓡꓰ ꓠꓬꓲ ꓗꓹ ꓛꓲ ꓮꓳ ꓟ ꓙꓲ ꓙꓲ ꓓꓴ ꓙ ꓠꓬꓲ ꓪꓴ-ꓢ ꓠꓬ ꓣꓳ ꓔꓯ ꓚꓰꓼ ꓠ ꓘꓶꓻ ꓗꓪ ꓬꓲ ꓢꓯꓼ ꓦ ꓢꓲ ꓢꓯꓼ ꓡ ꓝꓲ ꓣꓳ ꓔꓯ ꓢꓯꓼ ꓧꓳꓽ ꓖꓶ ꓡ꓿ ꓣꓳ ꓔꓯ ꓑꓵꓹ ꓢꓴ ꓜꓯꓻ ꓢꓴ ꓫꓬꓹ ꓢꓴ ꓮꓽ ꓐ ꓚꓵ ꓚꓵ ꓟ ꓦꓲ ꓗꓪ ꓕꓲ ꓞꓲꓼ ꓕꓲ ꓑ ꓬꓲ ꓐꓰ ꓔꓬ ꓪ ꓕꓽ ꓗꓷ ꓪ ꓗꓪ ꓗꓷ ꓗꓹ ꓛꓲ ꓐꓰ ꓟꓷꓽ ꓠꓷꓹ ꓕꓱ ꓟꓽ ꓠ ꓥꓳ ꓢꓯ꓿ ꓕꓱ ꓡꓱ ꓥ ꓡ ꓕꓱ ꓡꓱ ꓟꓴꓽ ꓗꓪ ꓕꓯꓽ ꓢꓲ ꓗꓪ ꓠꓬ ꓫꓵꓽ ꓗꓹ ꓛꓲ ꓥ ꓢꓷ ꓐꓯ ꓓꓴ ꓟ ꓠꓴ ꓓꓵꓽ ꓙ ꓠꓬꓲ ꓟꓲ ꓠꓯ ꓕꓱ ꓟ ꓗꓪ ꓕꓱ ꓟ ꓠꓬꓲ ꓠꓬꓲ ꓚꓰꓼ ꓦ ꓠꓴ ꓢꓷ ꓛꓳꓽ ꓠꓬꓲ ꓡꓰ ꓛꓳꓽ ꓠꓬꓲ ꓡꓰ ꓚꓰꓼ ꓟ ꓬꓲ ꓡꓴꓽ ꓐꓱ ꓘꓶꓽ ꓗꓪ ꓮꓸ ꓫꓵ ꓙꓳ ꓟ ꓢꓷꓸ ꓖꓴ ꓟ ꓔ ꓗꓹ ꓮꓸ ꓫꓵ ꓐꓯ ꓖꓴ ꓟ ꓔ ꓟꓴꓽ ꓗꓪ ꓕꓯꓽ ꓢꓲ ꓗꓪ ꓟꓵꓽ ꓟꓽ ꓔꓶ ꓟꓲ ꓟꓽ ꓔꓶ ꓕꓯ ꓡꓰ ꓙꓽ ꓖꓶ ꓔ ꓟ ꓗꓴꓷꓼ ꓠꓯꓸꓼ ꓗꓪ ꓠꓽ ꓮ ꓠꓽ ꓠꓬꓲ ꓗꓪ ꓟꓳꓻ ꓕꓽ ꓢꓲ ꓠꓲ ꓪꓴꓸ ꓕꓽ ꓢꓲ ꓢꓷꓸ ꓡ ꓟ ꓕꓲ ꓕꓲ ꓥ ꓪ꓿ ꓪꓴꓸ ꓕꓽ ꓪꓴ-ꓢ ꓙꓽ ꓜꓲꓼ ꓠꓲꓹ ꓢꓲ ꓒꓽ ꓢꓷꓸ ꓟ ꓡꓰ ꓐꓰ ꓣꓳꓽ ꓟꓲ ꓢꓷꓸ ꓡ ꓫꓵꓽ ꓥ ꓠꓬꓲ ꓪꓴꓸ ꓕꓽ ꓠꓬ ꓙꓵꓽ ꓢꓴ ꓪꓴꓸ ꓕꓽ ꓠꓲꓹ ꓗꓪ ꓫꓵꓻ ꓟ ꓐꓰ ꓢꓲ ꓗꓪ ꓓꓰꓽ ꓟ ꓮ ꓠꓯ ꓢꓲꓽ ꓫꓬ ꓟ ꓦꓳ ꓠꓴ ꓔꓯ ꓖꓶ ꓫꓸ ꓟꓳ ꓪ꓿ ꓥꓪ ꓠꓲꓹ ꓟ ꓗꓪ ꓕꓱ ꓡꓱ ꓓꓵꓽ ꓙ ꓛꓲ ꓡ ꓢꓲ ꓪꓴ-ꓢ ꓤ ꓠꓱ ꓒꓬꓱꓼ ꓡ ꓝꓲ ꓠꓬꓲ ꓥꓪ ꓝꓴꓲ ꓔꓯ ꓟꓲ ꓓꓵꓽ ꓙ ꓛꓲ ꓡ ꓢꓲ ꓬꓲ ꓐ ꓡ ꓝꓲ ꓠꓬꓲ ꓥꓪ ꓪꓴ-ꓢ ꓤ ꓠꓱ ꓒꓬꓱꓼ ꓡ ꓢꓲ ꓠꓬꓲꓸ ꓟꓲ ꓕꓲ ꓗꓪ ꓛꓲ ꓡ ꓠꓬꓲ ꓪꓴ ꓢꓲꓽ ꓫꓬ ꓟ ꓔꓯ ꓖꓶ ꓫꓸ ꓟꓳ ꓪ꓿ ꓢꓲ ꓒꓽ ꓬꓰ-ꓢꓴ ꓠꓴ ꓖꓶ ꓥꓪ ꓠꓴꓽ ꓐꓱ ꓶ ꓡꓯꓼ ꓐꓳ ꓔꓶꓸ ꓕꓲ ꓗꓪ ꓫꓵꓽ ꓢꓲ ꓶꓼ ꓓꓳ ꓫꓱꓹ ꓓꓳ ꓟ ꓠꓴ ꓚꓳ ꓑꓸ ꓟ ꓥꓪ ꓠꓴꓽ ꓔꓯ ꓝꓲ ꓡ ꓢꓲ ꓟꓸ ꓟꓲ ꓟ ꓟꓸ ꓡ ꓠꓬꓲ ꓠꓬꓲꓸ ꓟꓲ ꓢꓯꓼ ꓟꓬ ꓝꓸ ꓟꓶ ꓢꓴ ꓒꓬꓱꓼ ꓡ ꓪ꓿ ꓫꓸ ꓟꓳ ꓟ ꓣꓳ ꓠ ꓫꓸ ꓟꓳ ꓫꓸ ꓟꓳ ꓫꓸ ꓟꓳ ꓐꓯ ꓗꓹ ꓠꓬꓲ ꓓꓴ ꓟ ꓔꓲ ꓬꓲ ꓟꓸ ꓟꓲ ꓟ ꓕꓱ ꓡꓱ ꓥ ꓪ꓿ ꓪꓴꓸ ꓠꓬꓲ ꓗꓹ ꓛꓲ ꓠꓲꓹ ꓛꓲ ꓟ ꓠꓽ ꓟꓷꓽ ꓠꓷꓹ ꓕꓱ ꓖꓴ ꓟꓽ ꓓ ꓐꓯ ꓠꓴ ꓟ ꓕꓽ ꓟꓲ ꓡꓰ ꓝꓲ꓿ ꓗꓴ ꓡꓱ ꓥ ꓟꓲ ꓪꓴꓸ ꓕꓲ ꓛꓱꓽ ꓗꓪ ꓧꓪꓽ ꓙꓲ ꓡꓱꓸ ꓐꓰꓽ ꓗꓪ ꓛꓱꓼ ꓡꓱꓼ ꓙꓲ ꓡꓱ ꓗꓷ ꓢꓴ ꓕꓲ ꓜꓴꓻ ꓟ ꓠꓽ ꓠꓲ ꓮ ꓡꓲ ꓔ ꓛꓬꓼ ꓟꓵꓽ ꓗꓪ ꓮ ꓕꓯˍ ꓟꓲ ꓫꓸ ꓙꓵ ꓠꓽ ꓠꓬꓲ ꓟꓽ ꓙꓳ꓿ ꓞꓳ ꓤ ꓕꓲ ꓫꓵꓽ ꓟ ꓬꓲ ꓢꓯꓼ ꓟꓬ ꓟꓶꓽ ꓬꓰ ꓟꓽ ꓓ ꓠꓴ ꓪꓽ ꓙꓳ꓿ ꓬꓲ ꓚꓰꓹ ꓪꓴꓸ ꓕꓳ ꓶ ꓠꓬꓲꓽ ꓕꓱ ꓫꓵꓽ ꓞꓲ ꓪꓽ ꓪꓴ-ꓢ ꓡꓰ ꓟꓵ ꓧꓳꓽ ꓔ ꓤ ꓢꓯꓼ ꓟ ꓧꓳꓽ ꓔ ꓤ ꓪꓴ-ꓢ ꓙꓳ ꓔ ꓑꓳꓸ ꓙꓳ ꓔꓬ ꓓꓴ ꓥ꓿ ꓪꓴꓸ ꓔ ꓟ ꓑꓶꓸ ꓓꓴ ꓢꓲꓽ ꓫꓬ ꓕꓳ ꓶ ꓪꓴ-ꓢ ꓙꓳ ꓔꓬ ꓔ ꓑꓳꓸ ꓙꓳ ꓔꓬ꓿ ꓟꓲ ꓠꓯ ꓕꓱ ꓟ ꓟꓽ ꓙꓳ ꓗꓷ ꓟꓲ ꓢꓲꓽ ꓫꓬ ꓕꓳ ꓶ ꓬꓲ ꓟꓬ ꓔꓲꓸ ꓕꓲ ꓢꓷꓸˍ ꓟꓲ ꓟꓽ ꓐꓲ ꓡ ꓐꓰ ꓗꓷ ꓡꓰ ꓟꓽ ꓓ ꓐꓱ ꓡꓯ꓿ ꓗꓳ ꓡꓰ ꓗꓹ ꓟ ꓑꓶꓸ ꓓꓴ ꓛꓬꓼ ꓟꓵꓽ ꓗꓪ ꓙꓲ-ꓢꓴ ꓥ ꓟꓲ ꓠꓽ ꓬꓲ ꓑꓶꓸ ꓟꓽ ꓙꓳ꓿ ꓪꓴ-ꓢ ꓕꓱ ꓟ ꓖꓶ ꓮ ꓡꓲ ꓔꓲ ꓗ ꓬꓰˍ ꓟꓲ ꓝꓴꓲ ꓖꓶ ꓠꓯ ꓕꓲ ꓠꓬ ꓕꓽ ꓔꓲ ꓗꓷ ꓥ ꓝꓴꓲ ꓪꓽ ꓒꓵꓽ ꓟ ꓖꓶ ꓐꓲ ꓝꓲ ꓛꓲ ꓡꓰ ꓗꓷ ꓐꓱ ꓓꓴ ꓐꓱ ꓖꓶ ꓠꓲ ꓗꓷ ꓠꓬꓲ ꓞꓲ ꓢ ꓞꓲ ꓘꓳ ꓡꓳ ꓕꓽ ꓔꓲ ꓗꓷ ꓩꓴ ꓓꓳ ꓩꓴ ꓡ ꓡꓰ ꓗꓷ ꓠꓬꓲ ꓟꓲ ꓛꓬꓼ ꓟꓵꓽ ꓕꓱ ꓟ ꓗꓪ ꓠꓽ ꓠꓲ ꓗꓷ ꓮ ꓡꓲ ꓗꓷ ꓪꓴ-ꓢ ꓕꓱ ꓟ ꓖꓶ ꓟꓽ ꓕꓱ ꓟ ꓪꓴ-ꓢ ꓔꓲ ꓥ ꓢꓲ ꓮ ꓡꓲ ꓔ ꓠꓲ ꓩꓴ ꓓꓳ ꓡ ꓟꓽ ꓓ ꓪ ꓐꓯ ꓗꓪ ꓛꓲ ꓪꓴ-ꓢ ꓠꓬ ꓠꓵꓻ ꓠꓲꓹ ꓙꓳˍ ꓟ ꓠꓬ ꓪꓴꓽ ꓓꓰ ꓡꓰꓳ꓿ ꓬꓲ ꓑ ꓦꓶ ꓡ ꓕꓲ ꓠꓬꓲ ꓟ ꓥ ꓟꓲ ꓠꓴ ꓔꓯ ꓠꓽ ꓡ ꓚꓵ ꓕꓽ ꓫꓸ꓿ ꓬꓲ ꓟꓶꓽ ꓟꓽ ꓢꓰꓼ ꓮ ꓕꓯ ꓥ ꓟꓲ ꓕꓱ ꓡꓱ ꓔꓳ ꓫꓵꓽ ꓪꓴꓸ ꓡꓰ ꓔ ꓟ ꓑꓶꓸ ꓓꓴ ꓙꓰ ꓖꓴ ꓠꓬꓲꓽ ꓖ ꓟ ꓗꓪ ꓠꓽ ꓠꓲ ꓕꓱ ꓡꓱ ꓙꓰ ꓗꓪ ꓠꓽ ꓟ ꓐꓱ ꓶ ꓠꓬ ꓧꓪꓽ ꓙꓲ ꓡꓵꓸ ꓕꓱ ꓟ ꓮꓽ ꓘꓶꓸ ꓣꓳ ꓚꓲ ꓥ꓿ ꓧꓪꓽ ꓙꓲ ꓡꓵꓸ ꓟ ꓗꓪ ꓠꓴ ꓬꓲ ꓐꓲꓽ ꓟ ꓬꓲ ꓫꓵꓽ ꓥ ꓠꓽ ꓥ ꓖꓶ ꓬꓲ ꓐꓲꓽ ꓟ ꓣꓳ ꓓꓽ ꓐꓴˍ ꓡꓰ ꓡꓯꓼ ꓫꓵ ꓡꓯꓼ ꓫꓵ ꓗꓷ ꓗꓹ ꓠꓬꓲ ꓥꓳ ꓐꓯ ꓠꓬꓲ ꓠꓬꓲ ꓗꓪ ꓙꓰ ꓡ ꓛꓲ ꓕꓽ ꓫꓸ꓿ ꓣꓳ ꓠꓬ ꓧꓪꓽ ꓙꓲ ꓡꓵꓸ ꓗꓳ ꓓꓱꓽ ꓠꓯꓸꓼ ꓗꓪ ꓛꓱꓼ ꓡꓱꓼ ꓙꓵꓽ ꓬꓲ ꓫꓵꓽ ꓟꓽ ꓗꓷ ꓡꓯ꓿ ꓪꓴ-ꓢ ꓐꓯ ꓘꓶꓽ ꓕꓲ ꓠꓬꓲ ꓡꓰ ꓕꓲ ꓠꓬꓲ ꓡꓯꓼ ꓫꓵ ꓓꓵꓽ ꓡ ꓖꓶ ꓠꓲ ꓮ ꓐꓶ ꓮꓽ ꓢꓳ ꓑ ꓥ ꓕꓱ ꓟ ꓟꓽ ꓗꓷ ꓦ ꓗꓪ ꓛꓲ ꓠꓲꓽ ꓞ ꓣꓳ ꓓꓳ ꓩꓴ꓿ ꓣꓳ ꓠꓲꓹ ꓟ ꓠꓯꓸꓼ ꓗꓪ ꓟꓽ ꓡꓽ ꓞꓳ ꓡꓱ ꓫꓱꓽ ꓟ ꓕꓲ ꓧꓪꓸ ꓧꓪꓸ ꓓꓵꓽ ꓡ ꓖꓶ ꓠꓲ ꓠꓲꓽ ꓞ ꓣꓳ ꓓꓳ ꓩꓴ꓿ ꓪꓴꓸ ꓗꓪ ꓕꓽ ꓛꓬ ꓦ ꓦ ꓑ ꓛꓲꓽ ꓡ ꓥꓳ꓿ ꓠꓬꓲ ꓟꓽ ꓐꓬ ꓡꓰ ꓠꓹ ꓟ ꓣꓳ ꓜꓶꓻ ꓦꓬꓼ ꓠꓬ ꓙꓲ ꓗꓪ ꓘꓳ ꓫꓵ ꓬꓲ ꓪꓴꓸ ꓕꓲ ꓠꓽ ꓠꓯꓸꓼ ꓗꓪ ꓐꓰ ꓪꓴꓸ ꓔꓴ ꓢꓲ ꓠꓲ ꓣꓳ ꓗꓳ ꓓꓱꓽ ꓕꓱ ꓟ ꓠꓯꓸꓼ ꓗꓪ ꓮ ꓕꓯꓽ ꓟꓲ ꓢꓲ ꓒꓽ ꓣꓱꓽ ꓬꓯꓼ ꓟ ꓡꓳ ꓒꓬꓱꓼ ꓡ ꓝꓲ꓾ ꓢꓲ ꓒꓽ ꓣꓱꓽ ꓬꓯꓼ ꓟ ꓬꓲ ꓫꓵꓹ ꓙꓵꓽˍ ꓓꓰꓽ ꓪꓴ-ꓢ ꓐꓯ ꓘꓶꓽˍ ꓓꓰꓽ ꓗꓷ ꓢꓲ ꓢꓯꓸ ꓔꓬ ꓓꓴ ꓬꓰ ꓡꓯ ꓟꓽ ꓥ ꓥꓳ ꓐꓯ ꓠꓬ ꓗꓳ ꓐꓳ ꓔ ꓐꓳ ꓔꓲ ꓫꓳꓽ ꓔꓲ ꓐꓯ ꓗ ꓡꓰ ꓥꓳ ꓐꓯ ꓠꓬ ꓮ-ꓠ-ꓠꓲ-ꓬ ꓐꓴ ꓬꓴ-ꓓ ꓐꓴˍ ꓡꓰ ꓐꓰ ꓟꓽ ꓒꓬꓱꓼ ꓡ ꓠꓹ ꓟ ꓣꓳ ꓮꓽ ꓘꓶꓹ ꓧꓪꓸ ꓛꓲ ꓢꓲ ꓠꓲ ꓧꓪꓸ ꓛꓲ ꓛꓲˍ ꓡꓰ ꓪꓴ-ꓢ ꓤ ꓠꓱ ꓠꓯꓸꓼ ꓗꓪ ꓕꓲ ꓠꓬꓲ ꓗꓸ ꓠꓯꓸ ꓕꓲ ꓠꓬꓲ ꓕꓷꓹ ꓡꓰ ꓝꓲ ꓣꓳ ꓜꓶꓻ ꓕꓱ ꓡꓱ ꓫꓵꓽ ꓠꓬ 2020 ꓘꓳ ꓟ ꓠꓽ ꓮ ꓟꓶ ꓠꓽ ꓬꓰ-ꓢꓴ ꓬꓲꓼ ꓡ ꓖꓶ ꓟꓽ ꓬꓲꓼ ꓡꓺꓳ ꓟ ꓕꓱ ꓟ ꓕꓱ ꓡꓱ ꓡꓳꓹ ꓬꓲ ꓖꓴ ꓫꓵꓽ ꓥꓳ ꓟ꓿ ꓪꓴꓸ ꓗꓹ ꓟ ꓑꓶꓸ ꓓꓴ ꓕꓲ ꓘꓳꓼ ꓡꓰ ꓕꓲ ꓘꓳꓼ ꓡꓳꓹ ꓬꓰ ꓕꓯ ꓕꓲ ꓘꓳꓼ ꓕꓲ ꓠꓬꓲ ꓡꓰ ꓕꓲ ꓠꓬꓲ ꓬꓲ ꓒꓵꓽ ꓙꓳ ꓙꓳ ꓣꓳ ꓢꓯꓸ ꓔꓬ ꓟ ꓗꓪ ꓦ ꓗꓪ ꓟ ꓬꓲ ꓢꓶꓽ ꓢꓲ ꓒꓽ ꓠꓱˍ ꓟ ꓬꓲ ꓢꓶꓽ ꓓꓱꓽ ꓙꓰ ꓡꓯ ꓧꓪꓸ ꓧꓪ꓿